ꓛꓳꓽ ꓠꓬꓲ ꓟꓶꓽ ꓘꓶꓽ ꓗꓪ ꓮꓽ ꓙꓵ ꓢꓴ ꓐꓴ ꓔꓯ ꓪꓴ-ꓢ ꓡꓰ ꓶꓼ ꓥꓳꓽ ꓙꓱꓽ ꓖꓶˍ ꓟ ꓘꓳ ꓣꓴ ꓟꓶ ꓝꓲ ꓐꓰ ꓬꓲ ꓪꓴꓸ ꓐꓯ ꓠꓲ ꓥ ꓪꓽ ꓠꓲꓽ ꓠꓴ ꓟ ꓫꓬꓹ ꓧꓪ ꓐꓴ ꓣꓳ ꓪꓴ-ꓢ ꓐꓯ ꓘꓶ ꓠ ꓠꓹ ꓝꓸ ꓢꓲ ꓠꓬꓲ ꓬꓲ ꓟꓲꓽ ꓙꓬ ꓗꓪ ꓜꓲꓼ ꓡꓯꓽ ꓘꓳˍ ꓐꓯ ꓓꓳ ꓟ ꓕꓱ ꓟ ꓠꓽ ꓠꓲ ꓟꓽ ꓓ ꓔꓲ ꓟꓽ ꓓ ꓣꓳ ꓢꓲ ꓦꓬꓼ ꓠꓬꓲ ꓠꓯꓸꓼ ꓗꓪ ꓬꓰ ꓠ ꓔꓳꓸ ꓫꓵꓽ ꓟꓲꓽ ꓔꓬ ꓐꓷˍ ꓥ ꓐꓯ ꓓꓳ ꓟ ꓠꓯꓸ ꓟꓽ ꓥ꓿ ꓮꓸ ꓔ ꓕꓲ ꓧꓪꓹ ꓕꓲ ꓧꓪꓹ ꓠꓽ ꓠꓲ ꓕꓲ ꓚꓸ ꓚꓰꓼ ꓐꓷˍ ꓣꓳ ꓔꓯ ꓟꓽ ꓔꓳꓹ ꓜꓳꓽ ꓟ ꓔꓳꓹ ꓜꓳꓽ ꓡ ꓕꓽ ꓠꓽ ꓠꓲ ꓮꓽ ꓟꓯꓹ ꓣꓳ ꓔꓲ ꓪꓴꓸ ꓡꓰ ꓘꓶꓻ ꓡꓶꓽ ꓗꓽ ꓔ ꓓꓴ ꓖꓶ ꓔꓳꓹ ꓜꓳꓽ ꓗꓴꓸ ꓚꓰꓼ ꓐꓷ ꓟ ꓥ꓿ ꓪꓴꓸ ꓟ ꓑꓶꓸ ꓓꓴ ꓠꓲ ꓕꓱ ꓡꓱ ꓥꓳ꓿ ꓔꓲ ꓟꓲ ꓟꓶꓽ ꓘꓶꓽ ꓗꓪ ꓪꓽ ꓪꓽ ꓘꓴ ꓠꓹ ꓟ ꓢꓯꓼ ꓟꓽ ꓙꓳ ꓐꓯ ꓟꓽ ꓘꓪ ꓶ ꓪꓴꓸ ꓡꓰ ꓔꓲ ꓘꓴ ꓙꓽ ꓛꓶꓽ ꓔꓲ ꓔ ꓟ ꓥ꓿ ꓪꓴꓸ ꓡꓰ ꓥꓳ꓿ ꓪꓽ ꓑꓶꓸ ꓓꓴ ꓠꓲ ꓠꓲ ꓠꓴ ꓟ ꓫꓬꓹ ꓧꓪ ꓐꓴ ꓮꓸ ꓫꓵ ꓡꓰ ꓟꓽ ꓐꓯ ꓕꓽ ꓡꓰ ꓕꓲ ꓐꓯ ꓢ ꓠꓲ ꓕꓲ ꓧꓪꓹ ꓙꓳ ꓔ ꓠꓽ ꓠꓲ ꓤ ꓖꓴ ꓡꓯꓸ ꓤ ꓤ ꓕꓲ ꓣꓳ ꓙꓳ ꓙꓳ꓿ ꓤ ꓖꓴ ꓡꓯꓸ ꓤ ꓤ ꓕꓲ ꓣꓳ ꓟ ꓠꓽ ꓠꓲ ꓮ ꓡꓲ ꓢꓲ ꓠꓲ ꓬꓲ ꓠꓲ ꓐꓯ ꓑꓶ ꓩꓴ ꓐꓯ ꓕꓽ ꓠꓲ ꓤ ꓖꓴ ꓡꓯꓸ ꓤ ꓤ ꓕꓲ ꓣꓳ ꓟ ꓠꓽ ꓠꓲ ꓢꓳ ꓕꓴ ꓥ ꓕ ꓑꓳꓸ ꓔꓯ ꓒꓴ ꓐ ꓡ ꓪꓴꓸ ꓫꓵꓽ ꓕꓲ ꓣꓳ ꓥ ꓐꓷˍ ꓙꓳ꓿ ꓳ ꓟ ꓑꓶꓸ ꓓꓴ ꓠꓲ ꓮ ꓡꓲ ꓐꓯˍ ꓐꓯ ꓕꓽ ꓠꓽ ꓠꓲ ꓟꓶ ꓥ꓿ ꓕꓳ ꓦꓲ ꓗꓪ ꓥ ꓔꓯ ꓡꓴꓽ ꓦ ꓡ ꓢꓲ ꓢꓳ ꓕꓴ ꓟ ꓢꓳ ꓦ ꓡ ꓕꓲ ꓖꓽ ꓥꓳ ꓥ ꓠꓽ ꓠꓲ ꓒꓴ ꓓ ꓥ ꓕꓲ ꓐꓯˍ ꓙꓳ꓿ ꓮꓽ ꓘꓶꓸ ꓟꓽ ꓮꓽ ꓥ ꓐꓯ ꓡꓰ ꓠꓲ ꓢ ꓞꓲ ꓧꓶꓸ ꓕꓽ ꓥ ꓒꓴ ꓐ ꓡ ꓥ꓿ ꓖꓳ ꓟ ꓕꓽ ꓢ ꓧꓶꓸ ꓓꓴ ꓟ ꓠꓽ ꓠꓲ ꓠꓻ ꓬꓲ ꓕꓲ ꓙꓵꓹ ꓕꓽ ꓥ ꓒꓴ ꓐ ꓡ ꓥ ꓕꓲ ꓐꓯ ꓚꓰꓼˍ ꓐꓷˍ ꓙꓳ꓿ ꓪꓴꓸ ꓔ ꓠꓽ ꓠꓲ ꓐꓯ ꓑꓶ ꓕꓳ ꓗꓪ ꓐꓯ ꓑꓶ ꓗꓷ ꓔ ꓠꓽ ꓠꓲ ꓮ ꓡꓲ ꓬꓰˍ ꓐꓯ ꓕꓲ ꓦꓬꓼ ꓙꓳˍ ꓕꓽ ꓠꓽ ꓠꓲ ꓕꓳ ꓦꓲ ꓒꓽ ꓟꓽ ꓓ ꓪꓴꓽˍ ꓓꓴ ꓟ ꓗꓪ ꓪꓴꓸ ꓡꓰ ꓬꓲ ꓔꓯ ꓧꓳꓽ ꓡ ꓢꓲ ꓠꓲ ꓕꓳ ꓦꓲ ꓟ ꓗꓪ ꓡꓴꓽ ꓗꓷ ꓡꓳ ꓙꓳ꓿ ꓪꓴꓸ ꓔ ꓠꓽ ꓠꓲ ꓢꓳ ꓕꓴ ꓖꓳ ꓟ ꓔꓯ ꓒꓴ ꓠꓽ ꓟ ꓐꓱ ꓶ ꓬꓲ ꓢꓯꓼ ꓕꓵꓼ ꓓꓴ ꓟ ꓠꓽ ꓠꓲ ꓔꓱ ꓗꓪ ꓬꓲ ꓜꓲꓽ ꓝꓲꓸ ꓟ ꓗꓪ ꓢꓲ ꓠꓲ ꓧꓳꓽ ꓗꓸ ꓤ ꓤ ꓟ ꓕꓲ ꓫꓵꓽ ꓤ ꓔꓳꓸ ꓬꓲ ꓕꓲ ꓗꓸ ꓟ ꓟꓯꓻ ꓝꓳˍ ꓐꓷˍ ꓙꓳ꓿ ꓪꓴꓸ ꓕꓽ ꓠꓽ ꓠꓲ ꓤ ꓖꓴ ꓡꓯꓸ ꓤ ꓤ ꓕꓱ ꓟ ꓠꓽ ꓠꓲ ꓮ ꓡꓲ ꓓꓵꓽ ꓙꓽ ꓟꓶˍ ꓐꓯ ꓕꓽ ꓠꓽ ꓠꓲ ꓟꓶ ꓥ꓿ ꓥ ꓠꓽ ꓠꓲ ꓢꓳ ꓕꓴ ꓮꓽ ꓟꓬꓹ ꓔꓯ ꓒꓶꓻ ꓗꓪ ꓟ ꓑꓶꓸ ꓓꓴ ꓟꓲꓸ ꓟꓲ ꓥ ꓒꓶꓻ ꓗꓴꓸ ꓥ ꓐꓯ ꓢꓲ ꓬꓲ ꓠꓲꓹ ꓟ ꓗꓪ ꓓꓵꓽ ꓙꓽ ꓢꓲ ꓠꓬꓲ ꓬꓲ ꓔꓯ ꓪꓴꓸ ꓡꓰ ꓢꓳ ꓕꓴ ꓟ ꓒ ꓢꓳ ꓦꓲ ꓡ ꓕꓽ ꓬꓲ ꓠꓽ ꓠꓲ ꓪꓴꓸ ꓟ ꓣꓴ ꓓꓳ ꓡ ꓢꓲ ꓒꓶꓻ ꓮ ꓡꓲ ꓒꓴ ꓡꓲ ꓒꓴ ꓟꓽ ꓓ ꓠꓻ ꓬꓲ ꓢ ꓞꓲ ꓧꓶ ꓕꓲ ꓙꓵꓹ ꓮꓽ ꓗꓶꓸ ꓢꓯꓼ ꓕꓵꓼ ꓢꓲ ꓒꓴ ꓡꓰ ꓟꓽ ꓓ ꓣꓳ꓿ ꓞꓹ ꓚꓵꓸ ꓠꓽ ꓫꓴꓽ ꓫꓴꓽ ꓮ ꓡꓲ ꓬꓰ ꓟꓽ ꓠ ꓮꓽ ꓘꓶꓸ ꓪꓴꓽ ꓧꓶ ꓣꓳ ꓣꓳ ꓬꓰ꓿ ꓪꓴꓸ ꓔ ꓠꓽ ꓠꓲ ꓮ ꓡꓲ ꓬꓰ ꓐꓯ ꓕꓽ ꓬꓲ ꓟꓶꓽ ꓗꓪ ꓠꓽ ꓠꓲ ꓕꓱ ꓟ ꓠꓽ ꓠꓲ ꓠꓻ ꓬꓲ ꓠꓬꓲꓽ ꓙꓵꓹ ꓗꓷ ꓣꓳ ꓣꓳ꓿ ꓪꓴꓸ ꓡꓰ ꓖꓶ ꓒꓴ ꓟꓽ ꓓ ꓬꓲ ꓤꓲ ꓦꓬꓼ ꓠꓬꓲ ꓠꓯꓸꓼ ꓗꓪ ꓬꓲ ꓮꓽ ꓘꓶꓸ ꓓꓵꓽ ꓙꓽ ꓟꓶ ꓕꓲ ꓐꓱ ꓫꓬꓼ ꓠꓯ ꓟꓶ ꓥ꓿ ꓪꓴꓸ ꓔ ꓠꓽ ꓠꓲ ꓦ ꓑꓸ ꓔ ꓠꓽ ꓠꓲ ꓪꓴꓽ ꓧꓶ ꓛꓲ ꓐꓴ ꓢꓲ ꓠꓲ ꓖꓪ ꓕꓱ ꓡꓰ ꓬꓲ ꓔ ꓩꓴ ꓢꓲ ꓕꓲ ꓠꓽ ꓟ ꓢꓯꓼ ꓕꓲ ꓢꓯꓸ ꓤ ꓣꓳ ꓢꓲ ꓠꓬꓲ ꓔꓴ ꓡ ꓕꓽ ꓠꓽ ꓠꓲ ꓧꓳ ꓐꓱ ꓗꓹ ꓘꓶꓽ ꓟ ꓔꓯ ꓡꓯꓼ ꓒꓯꓹ ꓪ ꓠꓲ ꓕꓱ ꓡꓰ ꓓꓵꓽ ꓙꓽ ꓬꓰ ꓐꓷˍ ꓙꓳ꓿ ꓪꓴꓸ ꓔ ꓠꓽ ꓠꓲ ꓗꓹ ꓘꓶꓽ ꓖꓳ ꓟ ꓠꓲ ꓫꓪꓽ ꓕꓱ ꓡꓰ ꓒꓴ ꓡ ꓚꓰꓼ ꓐꓷˍ ꓙꓳ ꓕꓲ ꓐꓯ ꓠꓲꓹ ꓫꓵˍ ꓓꓴ ꓟ ꓠꓽ ꓠꓲ ꓮ ꓡꓲ ꓥ ꓐꓯ ꓕꓽ ꓠꓽ ꓠꓲ ꓧꓳ ꓐꓱ ꓗꓹ ꓘꓶꓽ ꓖꓳ ꓟ ꓠꓽ ꓠꓲ ꓢꓳ ꓕꓴꓽ ꓟ ꓟꓽ ꓢꓳ ꓦ ꓐꓷˍ ꓙꓳ꓿ ꓬꓲ ꓒꓴ ꓗꓴꓸ ꓠꓬꓽ ꓜꓲꓻ ꓟ ꓑꓶꓸ ꓓꓴ ꓠꓲ ꓟꓽ ꓒꓴ ꓦꓴ ꓫꓬꓼ ꓠꓯ ꓟꓽ ꓢꓳ ꓦꓴ ꓫꓬꓼ ꓠꓯ꓿ ꓪꓴꓸ ꓔ ꓬꓲ ꓤ ꓖꓴ ꓡꓯꓸ ꓕꓱ ꓟ ꓠꓬꓲꓽ ꓙꓵꓻ ꓛꓲ ꓟ ꓬꓲ ꓮꓽ ꓔꓳ ꓪꓴꓽ ꓧꓶ ꓡꓰꓳ ꓐꓱ ꓫꓬꓼ ꓠꓯ ꓟꓽ ꓥ꓿ ꓖꓳ ꓟ ꓡꓰ ꓐꓰ ꓕꓲ ꓡꓬ ꓥꓳ ꓠꓲ ꓠꓴ ꓟ ꓫꓬꓼ ꓧꓪ ꓐꓴ꓿ ꓠꓲꓸ ꓟꓲ ꓪꓽ ꓘꓴ ꓦꓬꓻ ꓠꓽ ꓠꓲ ꓣꓳ ꓮꓽ ꓘꓶꓸ ꓙꓰ ꓔꓬ ꓪꓽ ꓘꓴ ꓦꓬꓻ ꓡ ꓔꓬ ꓟ ꓘꓴ ꓠꓯꓸꓼ ꓗꓪ ꓣꓳ ꓠꓲꓹ ꓟ ꓟ ꓗꓹ ꓘꓶꓽ ꓟ ꓥ ꓒꓴ ꓗꓴꓸ ꓔ ꓥ ꓐꓯ ꓮꓽ ꓟꓬꓹ ꓧꓪ ꓓꓵꓽ ꓙ ꓠꓬꓲˍ ꓖꓳ ꓡꓱ ꓥ ꓟꓲ ꓮꓽ ꓟꓬꓹ ꓕꓲ ꓐꓱ ꓠꓬ ꓣꓳ ꓠꓲꓹ ꓟ ꓗꓹ ꓘꓶꓽ ꓔꓯ ꓢꓳ ꓔ ꓢꓲ ꓠꓲ ꓪꓴꓸ ꓡꓰ ꓟꓽ ꓒꓴ ꓦꓴ ꓫꓬꓼ ꓟꓬꓹ ꓙꓳ ꓕꓲ ꓔ ꓚꓰꓼ ꓪ ꓥ ꓡꓰ꓿ ꓪꓴꓸ ꓔ ꓠꓽ ꓠꓲ ꓕꓲ ꓐꓱ ꓟ ꓠꓽ ꓠꓲ ꓠꓲꓹ ꓟ ꓗꓹ ꓘꓶꓽ ꓕꓱ ꓟ ꓔꓯ ꓒꓴ ꓔ ꓟ ꓢꓳ ꓕꓴ ꓕꓱ ꓟ ꓔꓯ ꓒꓴ ꓔ ꓟ ꓑꓶꓸ ꓓꓴ ꓠꓲꓹ ꓟ ꓢꓳ ꓕꓴ ꓕꓱ ꓟ ꓔꓯ ꓒꓴ ꓔ ꓟ ꓑꓶꓸ ꓓꓴ ꓠꓲ ꓪꓴ-ꓢ ꓐꓯ ꓘꓶ ꓑ ꓙꓽ ꓕꓽ ꓠꓽ ꓠꓲ ꓬꓲ ꓐꓱ ꓶ ꓚꓲꓸ ꓟꓶ ꓢꓲ ꓠꓲ ꓬꓲꓼ ꓙꓬ ꓕꓽ ꓖꓶ ꓬꓲ ꓐꓱ ꓶ ꓙꓲ ꓖꓴ ꓙꓳˍ ꓥ ꓐꓯ ꓫꓬ ꓠꓯ ꓟ ꓥ꓿ ꓪꓴꓸ ꓔ ꓠꓽ ꓠꓲ ꓕꓲ ꓐꓱ ꓠꓽ ꓠꓲ ꓖꓳ ꓗꓪ ꓬꓲ ꓐꓽ ꓗꓪ ꓟ ꓙꓽ ꓫꓸ ꓓꓴ ꓟ ꓠꓲ ꓣꓳ ꓠꓲꓹ ꓟ ꓘꓴ ꓠꓯꓸꓼ ꓗꓪ ꓗꓶ ꓔ ꓢꓲ ꓠꓲ ꓢꓳ ꓕꓴ ꓕꓱ ꓟ ꓒꓴ ꓦ ꓟꓽ ꓙꓳ꓿ ꓪꓴꓸ ꓔ ꓠꓽ ꓠꓲ ꓕꓱ ꓗꓪ ꓟꓸ ꓒ ꓕꓲ ꓣꓳ ꓮꓽ ꓘꓶꓸ ꓙꓵꓹ ꓫꓵꓽ ꓟꓸ ꓟꓲ ꓚ ꓡ ꓡꓰ ꓣꓳ ꓠꓲꓹ ꓟ ꓗꓹ ꓘꓶꓽ ꓕꓱ ꓟ ꓔꓯ ꓟꓽ ꓒꓴ ꓪ ꓡꓰ ꓟ ꓑꓶꓸ ꓓꓴ ꓠꓲ ꓕꓲ ꓖ ꓕꓲ ꓧꓪ ꓠꓽ ꓠꓲ ꓟꓸ ꓟꓲ ꓟ ꓕꓲ ꓚꓱꓹ ꓞꓹ ꓡ ꓕꓽ ꓣꓳ ꓔꓯ ꓐꓯ ꓬꓯꓼ ꓡꓳ ꓫꓬꓼ ꓟꓯꓹ ꓙꓳ ꓗꓪ꓿ ꓪꓴꓸ ꓔ ꓠꓽ ꓠꓲ ꓖꓳ ꓟ ꓥ ꓔꓯ ꓔꓲ ꓐꓯꓳ ꓫꓬꓼ ꓥ ꓔꓯ ꓢꓷꓸ ꓢꓷꓸ ꓡꓰ ꓟꓸ ꓟꓲ ꓕꓲ ꓕꓲ ꓚꓱꓹ ꓟ ꓚ ꓡꓳ ꓫꓵꓽ ꓥ ꓐꓯ ꓓꓴ ꓟ ꓠꓲꓹ ꓟ ꓢꓳ ꓕꓴ ꓕꓱ ꓟ ꓔꓯ ꓕꓲ ꓢꓳ ꓦ ꓚꓰꓼ ꓐꓷˍ ꓥ ꓙꓳ꓿ ꓪꓴꓸ ꓔ ꓠꓽ ꓠꓲ ꓟꓸ ꓒ ꓠꓲ ꓟꓸ ꓟꓲ ꓚ ꓡ ꓕꓲ ꓙꓵꓻ ꓡꓱꓸꓼ ꓗꓪ ꓠꓽ ꓠꓲ ꓢꓳ ꓕꓴ ꓟ ꓢꓳ ꓜꓳꓽ ꓡꓰ ꓟ ꓑꓶꓸ ꓓꓴ ꓠꓲ ꓒꓴ ꓠꓹ ꓟ ꓐꓱ ꓶ ꓟꓽ ꓒꓴ ꓪ ꓬꓰ ꓕꓽ ꓬꓲ ꓐꓱ ꓶ ꓕꓲ ꓗꓪ ꓔꓬ ꓡꓰ ꓪꓴꓽ ꓧꓶ ꓓꓴ ꓗꓳꓸ ꓑꓳꓸ ꓓꓳ ꓬꓰ ꓕꓽ ꓡꓰ ꓪꓴꓽ ꓧꓶ ꓓꓴ ꓗꓷ ꓡ ꓚꓰꓼ ꓐꓷˍ ꓥ ꓕꓱ ꓐꓯ ꓢꓲ ꓠꓲ ꓪꓴꓸ ꓡꓰ ꓕꓲ ꓟ ꓔꓯ ꓥꓳꓽ ꓗꓪ ꓛꓳ ꓕꓲ ꓐꓯ ꓠꓲꓹ ꓫꓵˍ ꓥ꓿ ꓖꓳ ꓟ ꓑꓶꓸ ꓓꓴ ꓠꓲꓹ ꓠꓴ ꓟ ꓫꓬꓼ ꓧꓪ ꓐꓴ ꓕꓲ ꓝꓲꓸ ꓟ ꓠꓽ ꓠꓲ ꓞꓲ ꓕꓲ ꓦ ꓟ ꓟꓽ ꓞꓰꓻ ꓕ ꓑꓳꓸ ꓠꓽ ꓠꓲ ꓜ ꓫꓵꓽ ꓑꓮꓲ ꓬꓰˍ ꓟ ꓪꓴ-ꓢ ꓔꓯ ꓢꓸ ꓟꓳ ꓠꓯꓹ ꓟ ꓢꓸ ꓟꓳ ꓑꓮꓲ ꓬꓰˍ ꓟ ꓬꓲ ꓙꓵꓽ ꓥ ꓥꓳ ꓡꓰ꓿ ꓖꓳ ꓟ ꓑꓶꓸ ꓓꓴ ꓠꓲ ꓢꓸ ꓟꓳ ꓟ ꓬꓲ ꓙꓵꓽ ꓥ ꓟ ꓑꓶꓸ ꓓꓴ ꓠꓲ ꓮꓽ ꓟꓲ ꓫꓵꓽ ꓟꓲ ꓕꓲ ꓠꓽ ꓗꓪ ꓚꓬꓴˍ ꓡꓰ ꓟꓸ ꓒ ꓠꓲ ꓣꓳ ꓜ ꓫꓵꓽ ꓑꓮꓲ ꓟꓽ ꓬꓰˍ ꓕꓽ ꓡꓰ ꓢꓯꓼ ꓖꓶ ꓠꓹ ꓟ ꓐꓱ ꓶ ꓐꓯˍ ꓟ ꓑꓶꓸ ꓓꓴ ꓠꓲ ꓮ ꓡꓲ ꓐꓯ ꓡꓰ ꓟꓸ ꓟꓲ ꓕꓲ ꓕꓲ ꓚꓱꓹ ꓟ ꓠꓽ ꓠꓲ ꓮꓽ ꓙꓵ ꓢꓴ ꓢꓲ ꓙꓲꓽ ꓙꓳˍ ꓡꓳ ꓐꓯ ꓢꓲ ꓠꓲ ꓟꓸ ꓟꓲ ꓕꓲ ꓕꓲ ꓚꓱꓹ ꓟ ꓔꓯ ꓙꓽ ꓖꓶ ꓔꓳ ꓫꓵꓽ ꓥ꓿ ꓪꓴꓸ ꓕꓽ ꓠꓽ ꓠꓲ ꓖꓳ ꓕꓲ ꓠꓽ ꓟ ꓖꓶ ꓚ ꓟꓽ ꓪ꓿ ꓪꓴꓸ ꓕꓽ ꓠꓽ ꓠꓲ ꓕꓲ ꓕꓲ ꓠꓽ ꓟ ꓗꓪ ꓠꓽ ꓠꓲ ꓜ ꓫꓵꓽ ꓑꓮꓲ ꓣꓳ ꓚ ꓠꓽ ꓠꓲ ꓖꓴ ꓣꓳ ꓖꓳ ꓡꓱ ꓥ ꓟꓲ ꓕꓲ ꓗꓪ ꓠꓹ ꓠꓹ ꓔꓬ ꓢꓴ ꓮꓽ ꓟꓬꓹ ꓕꓲ ꓐꓱ ꓚ ꓠꓽ ꓠꓲ ꓟꓽ ꓬꓰ ꓢꓲꓽ ꓟ ꓑꓶꓸ ꓓꓴ ꓠꓲ ꓪꓴ-ꓢ ꓐꓯ ꓘꓶ ꓕꓲ ꓕꓲ ꓝꓲꓸ ꓗꓪ ꓚꓳ ꓢꓯꓼ ꓖꓶ ꓓꓴ ꓥ ꓪ꓿ ꓬꓲ ꓚꓰ ꓪꓴꓸ ꓕꓳ ꓕꓲ ꓕꓱ ꓞꓲ ꓕꓲ ꓝꓲꓸ ꓗꓪ ꓡꓯ ꓬꓲ ꓚꓰ ꓪꓴꓸ ꓕꓳ ꓕꓲ ꓕꓱ ꓞꓲ ꓕꓲ ꓝꓲꓸ꓾ ꓬꓲ ꓚꓰ ꓪꓴꓸ ꓕꓳ ꓕꓲ ꓕꓱ ꓞꓲ ꓕꓲ ꓝꓲꓸ꓿ ꓖꓳ ꓗꓸ ꓠꓯ ꓪꓴ-ꓢ ꓡꓰ ꓟꓲ ꓠꓯ ꓗꓪ ꓟꓳꓼ ꓤ ꓫꓵꓸ ꓤ ꓐꓰ ꓬꓲ ꓫꓵꓸ ꓙꓳˍ ꓟ ꓪꓳꓽ ꓫꓵꓽ ꓪꓳꓽ ꓙꓰˍ ꓐꓰ ꓬꓲ ꓢꓶꓽ ꓓꓱꓼˍ ꓟ ꓢꓲꓹ ꓜꓲ ꓡꓳ ꓜꓲ ꓬꓲ ꓫꓵꓽ ꓬꓲ ꓙꓰꓽ ꓣꓱꓻ ꓡ ꓝꓲ ꓐꓰ ꓕꓱ ꓪ ꓖꓶ ꓗꓷ ꓠꓬ ꓖꓳ ꓡꓱ ꓒꓱꓼ ꓡ ꓡꓳ꓿ ꓥ ꓪ ꓕꓲ ꓕꓲ ꓝꓲꓸ ꓔꓯ ꓡꓰ ꓟꓯꓼ ꓠꓲ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶ ꓢꓳ ꓠꓹ ꓟ ꓐꓱ ꓠꓬ ꓪꓴ-ꓢ ꓔꓯ ꓫꓸ ꓟꓳ ꓠꓹ ꓟ ꓔꓯ ꓟꓳꓸ ꓢꓳ ꓓꓴ ꓥ ꓪ꓿ ꓖꓳ ꓟ ꓡꓰ ꓐꓰ ꓕꓲ ꓗꓪ ꓐꓯˍ ꓮꓽ ꓢꓳ ꓑ ꓔ ꓠꓽ ꓠꓲ ꓟꓳꓼ ꓫꓵꓽ ꓟꓳꓼ ꓙꓰ ꓗꓪ ꓚꓳ ꓪꓴ-ꓢ ꓡꓰ ꓞꓳ ꓤ ꓔꓯ ꓣꓱꓽ ꓝꓲ ꓠꓹ ꓟ ꓐꓱ ꓶ ꓐꓰ ꓜꓽ ꓝꓲ ꓠꓹ ꓟ ꓐꓱ ꓶ ꓟꓲ ꓠꓯ ꓗꓪ ꓪꓳꓽ ꓫꓵꓽ ꓪꓳꓽ ꓙꓰ ꓮꓽ ꓟꓬꓹ ꓫꓵꓽ ꓔꓯ ꓣꓱꓽ ꓡ ꓝꓲˍ ꓡꓳ ꓕꓱ ꓡꓱ ꓐꓯˍ ꓥ꓿ ꓖꓳ ꓟ ꓑꓶꓸ ꓓꓴ ꓠꓲꓸ ꓟꓲ ꓣꓳ ꓐꓴ ꓤꓲ ꓦꓬꓼ ꓠꓬꓲ ꓕꓱ ꓟ ꓘꓴꓽ ꓠꓯꓸꓼ ꓗꓪ ꓥ ꓟꓲ ꓬꓲ ꓡꓰ ꓖꓶ ꓔ ꓟ ꓬꓰ ꓟꓲ ꓕꓱ ꓟ ꓠꓬ ꓮ ꓡꓲ ꓟ ꓥ ꓐꓯ ꓕꓽ ꓠꓲꓸ ꓟꓲ ꓣꓳ ꓗꓳ ꓡꓳ ꓘꓴꓽ ꓠꓯꓸꓼ ꓗꓪ ꓠꓽ ꓠꓲ ꓢꓴ ꓦꓲ ꓗꓪ ꓪꓽ ꓟꓴ ꓜꓽ ꓟ ꓟꓯꓸ ꓐ ꓬꓰˍ ꓟ ꓕꓱ ꓟ ꓮꓽ ꓙꓵ ꓠꓽ ꓠꓲ ꓣꓳ ꓦ ꓟꓲ ꓥ ꓕꓱ ꓡꓱ ꓐꓯ ꓠꓲꓹ ꓫꓵ ꓥ꓿ ꓖꓳ ꓗꓪ ꓚꓳ ꓣꓳ ꓔꓯ ꓠꓽ ꓠꓲ ꓬꓲ ꓫꓵꓸ ꓟ ꓖꓶ ꓡ ꓟ ꓮꓸ ꓫꓵ ꓬꓲ ꓫꓵꓸ ꓥ ꓐꓯ ꓕꓽ ꓠꓲ ꓖꓳ ꓗꓪ ꓣꓱꓽ ꓗꓴꓸ ꓠꓹ ꓟ ꓐꓱ ꓶ ꓦꓲ ꓢꓲ ꓒꓽ ꓐꓴ ꓠꓱˍ ꓟ ꓔꓯ ꓣꓱꓽ ꓠꓹ ꓟ ꓐꓱ ꓶ ꓣꓳ ꓔꓯ ꓜꓽ ꓜꓲꓽ ꓠꓲꓹ ꓢꓷꓸ ꓠꓲꓹ ꓖꓶ ꓢꓲ ꓠꓲ ꓖꓳ ꓟ ꓡꓰ ꓣꓱꓽ ꓢꓲ ꓠꓲ ꓣꓳ ꓐꓴ ꓔꓯ ꓜꓽ ꓪ ꓓꓳ ꓪ ꓝꓲˍ ꓟ ꓕꓱ ꓡꓱ ꓐꓰ ꓔꓳꓹ ꓜꓳꓽˍ ꓟ ꓥ꓿ ꓖꓳ ꓟ ꓑꓶꓸ ꓓꓴ ꓠꓲ ꓬꓲ ꓪꓴꓸ ꓕꓲ ꓘꓶꓽ ꓗꓪ ꓢꓳ ꓠꓹ ꓟ ꓐꓱ ꓶ ꓠꓬ ꓞꓳ ꓤ ꓐꓱ ꓶ ꓪꓴ-ꓢ ꓡꓰ ꓜꓽ ꓖꓶˍ ꓟ ꓕꓱ ꓡꓱ ꓐꓯ ꓠꓲꓹ ꓫꓵ ꓥ꓿ ꓞꓳ ꓤ ꓐꓱ ꓶ ꓪꓴ-ꓢ ꓡꓰ ꓜꓽ ꓖꓶˍ ꓟ ꓠꓬ ꓮꓸ ꓫꓵ ꓥ ꓐꓯ ꓕꓽ ꓠꓽ ꓠꓲ ꓟꓳꓻ ꓗꓪ ꓕꓳ ꓶ 104 ꓕꓱ 14 ꓝꓲ ꓗꓪ ꓡꓰ ꓐꓯˍ ꓐꓯ ꓕꓯ ꓠꓴ ꓡꓰ ꓞꓳ ꓤ ꓐꓱ ꓶ ꓟꓲ ꓠꓯ ꓗꓪ ꓣꓱꓽ ꓫꓵꓽ ꓣꓱꓽ ꓡ ꓝꓲꓳ꓿ ꓞꓳ ꓤ ꓐꓱ ꓶ ꓪꓳꓽ ꓫꓵꓽ ꓪꓳꓽ ꓙꓰ ꓣꓱꓽ ꓡ ꓝꓲˍ ꓡꓳ ꓕꓱ ꓡꓱ ꓐꓯˍ꓿ ꓖꓳ ꓟ ꓑꓶꓸ ꓓꓴ ꓠꓲꓸ ꓟꓲ ꓣꓳ ꓐꓴ ꓜꓽ ꓪ ꓓꓳ ꓪ ꓔꓬ ꓟ ꓮꓽ ꓙꓵ ꓠꓬ ꓪꓴ-ꓢ ꓡꓰ ꓣꓳ ꓐꓴ ꓐꓱ ꓶ ꓣꓱꓽ ꓡ ꓝꓲˍ ꓟ ꓐꓰ ꓓꓱꓼ ꓡ ꓝꓲˍ ꓟ ꓥ ꓡꓳ ꓐꓯˍ ꓟ ꓐꓯ ꓘꓶ ꓕꓲ ꓘꓶꓽ ꓗꓪ ꓚꓳ ꓢꓷꓸ ꓪ ꓓꓽ ꓡꓳ꓿ ꓟꓴꓽ ꓖꓪ 104 ꓕꓱ 27 ꓝꓲꓸ ꓗꓪ ꓠꓬ ꓬꓲ ꓚꓲ ꓛꓲ ꓡ ꓕꓯ ꓜꓽ ꓓꓴ ꓟꓶ ꓠꓹ ꓟ ꓬꓲ ꓪꓽ ꓮꓽ ꓙꓵ ꓠꓴ ꓔꓯ ꓡꓳꓸ ꓔꓬ ꓡꓳ ꓕꓱ ꓡꓱ ꓐꓯˍ꓿ ꓖꓳ ꓟ ꓡꓰ ꓐꓰ ꓕꓲ ꓡꓬ ꓠꓲꓸ ꓟꓲ ꓣꓳ ꓐꓴ ꓢꓯꓼ ꓕꓵꓼ ꓪꓴꓽ ꓧꓶ ꓢꓴ ꓮꓽ ꓙꓵ ꓥ ꓟꓲ ꓬꓲ ꓚꓲ ꓛꓲ ꓡ ꓕꓯ ꓬꓲ ꓙꓵꓻ ꓛꓲ ꓡ ꓕꓯ ꓜꓽ ꓪ ꓠꓹ ꓟ ꓐꓱ ꓶ ꓡꓳꓸ ꓔꓬ ꓟ ꓡꓰ ꓐꓰ ꓕꓲ ꓡꓰ ꓖꓳ ꓗꓪ ꓔꓬ ꓢꓴ ꓪꓴ-ꓢ ꓬꓲ ꓠꓯꓸꓼ ꓗꓪ ꓔꓬ ꓟ ꓮꓽ ꓙꓵ ꓙꓱꓽ ꓤ ꓟꓲ ꓠꓯ ꓥ ꓟꓲ ꓮꓽ ꓙꓵ ꓥ ꓟꓲ ꓪꓴ-ꓢ ꓡꓰ ꓖꓶ ꓡ ꓟ ꓜꓽ ꓓꓴ ꓬꓲ ꓝꓲꓸ ꓕꓱ ꓟ ꓔꓯ ꓞꓳ ꓢꓲ ꓠꓬꓲ ꓡꓳꓸ ꓔꓬ ꓡꓳ ꓕꓱ ꓡꓱ ꓐꓰ ꓟꓸ ꓖꓶ ꓐꓷ꓿ 104 ꓕꓱ 13 ꓝꓲꓸ ꓗꓪ ꓠꓽ ꓠꓲ ꓮ ꓡꓲ ꓐꓯˍ ꓐꓰ ꓠꓬ ꓠꓴ ꓡꓰ ꓟꓴꓽ ꓗꓪ ꓗꓪ ꓐꓰ ꓪꓽ ꓚꓲ ꓗꓪ ꓟꓶꓽ ꓦ ꓦ ꓩꓴ ꓡ ꓡꓳ꓿ ꓟꓲ ꓠꓯ ꓠꓬ ꓠꓴ ꓟꓵꓽ ꓗꓪ ꓐꓰ ꓓꓱꓼ ꓓꓳ ꓡ ꓟ ꓙꓲ ꓖꓴ ꓡꓰ ꓠꓲꓹ ꓘꓪ ꓫꓵ ꓡꓰꓳ ꓕꓱ ꓡꓱ ꓐꓯˍ꓿ ꓖꓳ ꓟ ꓑꓶꓸ ꓓꓴ ꓠꓲꓸ ꓟꓲ ꓣꓳ ꓐꓴ ꓞꓳ ꓙꓳ ꓔꓬ ꓟ ꓥ ꓕ ꓑꓳꓸ ꓗꓪ ꓟꓶꓽ ꓦ ꓦ ꓝꓲꓸ ꓕꓯ ꓟꓶꓽ ꓦ ꓦ ꓖꓶˍ꓾ ꓐ ꓝꓲꓸ ꓕꓯ ꓐ ꓖꓶˍ꓾ ꓙꓬ ꓝꓲꓸ ꓕꓯ ꓙꓬ ꓖꓶˍ꓾ ꓞꓻ ꓝꓲꓸ ꓕꓯ ꓞꓻ ꓖꓶˍ꓾ ꓕꓱ ꓟ ꓮꓽ ꓙꓵ ꓠꓽ ꓠꓲ ꓪꓴ-ꓢ ꓡꓰ ꓞꓳ ꓤ ꓐꓱ ꓶ ꓜꓽ ꓖꓶˍ ꓟ ꓥ ꓡꓳ ꓐꓯ ꓓꓴ ꓟ ꓕꓲ ꓗꓪ ꓚꓳ ꓡꓰ ꓡꓰ ꓢꓷꓸ ꓪ ꓓꓻˍ ꓟ ꓥ ꓡꓳ꓿ ꓙꓲ ꓖꓴ ꓡꓰˍ ꓟ ꓠꓲꓹ ꓘꓪ ꓫꓵ ꓓꓴ ꓥ ꓕꓱ ꓡꓱ ꓐꓯˍ꓿ ꓖꓳ ꓟ ꓑꓶꓸ ꓓꓴ ꓠꓲ ꓠꓲꓸ ꓟꓲ ꓕꓲ ꓠꓬꓲꓽ ꓢ ꓦꓬꓼ ꓠꓬꓲ ꓟ ꓠꓬꓲꓽ ꓢ ꓦꓬꓼ ꓟ ꓔꓯ ꓛꓳꓽ ꓠꓬꓲ ꓕꓽ ꓠꓽ ꓠꓲ ꓥ ꓦꓲ ꓘꓴꓽ ꓗꓪ ꓒ ꓡꓳ ꓡꓰ ꓒꓴ ꓟꓽ ꓛꓵ꓿ ꓮ ꓕꓽ ꓠꓽ ꓠꓲ ꓥ ꓛꓲ ꓛꓲ ꓤ ꓬꓲꓼ ꓔ ꓪ ꓟ ꓕꓱ ꓟ ꓮꓽ ꓙꓵ ꓠꓽ ꓠꓲ ꓬꓲ ꓝꓲꓸ ꓔꓯ ꓞꓳ ꓢꓲ ꓠꓲ ꓪꓴ-ꓢ ꓡꓰ ꓣꓳ ꓐꓱ ꓐꓱ ꓶ ꓚꓰꓺ ꓖꓶˍ ꓟ ꓥ ꓡꓳ ꓐꓯ ꓓꓴ ꓟ ꓕꓲ ꓗꓪ ꓛꓳ ꓢꓷ ꓪ ꓓꓻ ꓥ꓿ ꓬꓲ ꓫꓵꓸ ꓚꓰ ꓕꓳ ꓶ 34 ꓕꓱ 26 ꓝꓲˍ ꓐꓰ 27 ꓝꓲ ꓗꓪ ꓡꓰ ꓐꓯˍ ꓐꓰ ꓠꓬ ꓥꓪ ꓡꓰ ꓠꓴ ꓪꓽ ꓔꓯ ꓶꓼ ꓥꓳꓽ ꓙꓱꓽ ꓖꓶ ꓢꓲ ꓠꓬꓲ ꓥꓪ ꓢꓲꓽ ꓫꓸ ꓟ ꓪꓽ ꓚꓲ ꓚꓳ ꓡꓳ ꓗꓪ ꓔꓬ ꓝꓲˍ ꓥꓳ꓿ ꓟꓶꓽ ꓦ ꓟꓲ ꓬꓲ ꓝꓲꓸ ꓔꓯ ꓞꓳ ꓢꓲ ꓠꓲ ꓦ ꓖꓶ ꓝꓲˍ ꓥꓳ ꓕꓱ ꓡꓱ ꓐꓰ 26 ꓝꓲꓸ ꓗꓪ ꓕꓱ ꓡꓱ ꓐꓯˍ ꓡꓳ꓿ ꓝꓮꓲ ꓢꓲ 27 ꓝꓲꓸ ꓗꓪ ꓠꓽ ꓠꓲ ꓢꓲꓹ ꓢꓲꓽ ꓜꓲ ꓗꓪ ꓠꓬ ꓬꓲ ꓢꓶꓽ ꓓꓱꓼ ꓡ ꓥꓳ꓿ ꓦ ꓟꓲ ꓗꓪˍ ꓟꓲ ꓜꓽ ꓪꓳꓽ ꓡꓳ ꓪꓳꓽ ꓣꓱꓻ ꓡ ꓥꓳ꓿ ꓬꓲ ꓪꓽ ꓠꓬ ꓚꓲꓸ ꓛꓬ ꓟꓵꓽ ꓗꓪ ꓮꓸ ꓫꓵ ꓟꓽ ꓘꓳ ꓟꓽ ꓟꓳꓻ ꓔꓬ ꓟꓶˍ ꓥꓳ꓿ ꓥꓪ ꓡꓰ ꓬꓲ ꓪꓽ ꓮꓸ ꓑꓶ ꓔꓯ ꓘꓳꓻ ꓡꓰ ꓝꓲ ꓢꓲ ꓠꓬꓲ ꓚꓳ ꓑꓸ ꓡ ꓡꓰ ꓗꓪ ꓐꓰ ꓬꓲ ꓪꓽ ꓔꓯ ꓚꓬꓴ ꓓꓳ ꓡ ꓕꓯ ꓥꓪ ꓠꓬ ꓬꓲ ꓧꓳꓽ ꓧꓪ ꓥ ꓟ ꓢꓷꓸ ꓡꓰˍ ꓥꓳ ꓕꓱ ꓡꓱ ꓐꓯˍ꓿ ꓖꓳ ꓟ ꓑꓶꓸ ꓓꓴ ꓬꓲ-ꓢꓷ-ꓡꓰ ꓐꓴ ꓦꓬꓼ ꓠꓬꓲ ꓗꓪ ꓬꓲ ꓪꓽ ꓔꓯ ꓢꓷꓹ ꓢꓷ ꓜꓲ ꓟ ꓗꓪ ꓥ ꓟꓲ ꓢꓷꓹ ꓢꓷ ꓓꓱꓼ ꓡ ꓝꓲ꓾ ꓦ ꓟꓲ ꓗꓪ ꓥ ꓟꓲ ꓜꓽ ꓪꓳꓽ ꓡꓳ ꓪꓳꓽ ꓜꓳ ꓡ ꓝꓲ꓾ ꓬꓲ ꓪꓽ ꓮꓸ ꓑꓶ ꓡ ꓡꓰ ꓔꓯ ꓥ ꓟꓲ ꓘꓳꓻ ꓡꓰ ꓝꓲꓳ ꓕꓱ ꓡꓱ ꓐꓯˍ꓿ ꓖꓳ ꓟ ꓡꓰ ꓐꓰ ꓕꓱ ꓡꓱ ꓠꓲꓸ ꓟꓲ ꓣꓳ ꓐꓴ ꓢꓲ ꓦꓬꓼ ꓠꓬꓲ ꓗꓪ ꓥ ꓟꓲ ꓜꓽ ꓠꓹ ꓟ ꓕꓲ ꓦ ꓐ ꓡꓰ ꓕꓲ ꓦ ꓐ ꓗꓪ ꓣꓳ ꓮꓸ ꓫꓵ ꓜꓽ ꓠ ꓔ ꓠꓴ ꓟ ꓢꓷꓹ ꓢꓷ ꓡꓳ ꓢꓷ ꓪꓳꓽ ꓒꓬꓽ ꓪꓳꓽ ꓟꓲ ꓗꓪ ꓚꓳ ꓮꓽ ꓙꓵ ꓪꓴ-ꓢ ꓡꓰ ꓣꓳ ꓐꓴ ꓐꓱ ꓶ ꓟꓽ ꓠꓽ ꓠ ꓜꓽ ꓖꓶ ꓔꓬ ꓟ ꓔꓯ ꓟꓳꓻ ꓕꓯ ꓠꓽ ꓠꓲ ꓬꓲ ꓧꓳꓽ ꓧꓪ ꓪꓴ-ꓢ ꓙꓳˍ ꓡꓳ ꓐꓯ ꓓꓳ ꓟ ꓖꓳ ꓗꓪ ꓚꓳ ꓡꓯꓼ ꓫꓵ ꓢꓷꓸ ꓪ ꓓꓽ ꓥ꓿ ꓬꓲ-ꓢ-ꓬ ꓕꓳ 30 ꓕꓱ 23 ꓝꓲˍ ꓐꓰ 24 ꓝꓲ ꓗꓪ ꓡꓳꓸ ꓠꓬꓹ ꓕꓯ ꓡꓰ ꓐꓯˍ ꓐꓰ ꓠꓬ ꓖꓳ ꓕꓯ ꓟꓲ ꓠꓯ ꓗꓪ ꓠꓴ ꓪꓽ ꓡꓰ ꓫꓱꓸ ꓔ ꓟ ꓜꓽ ꓪꓳꓽ ꓡꓳ ꓪꓳꓽ ꓔꓯ ꓢꓲ ꓒꓽ ꓡꓰ ꓟꓶꓽ ꓦ ꓦ ꓩꓴ ꓖꓶ ꓡ ꓢꓲ ꓠꓬꓲ ꓠꓴ ꓪꓽ ꓜꓽ ꓖꓴ ꓟꓽ ꓓ ꓫꓸ ꓟꓶˍ ꓥꓳ꓿ ꓠꓴ ꓪꓽ ꓙꓱꓽ ꓤ ꓟꓲ ꓟꓽ ꓫꓵꓸ ꓟ ꓗꓪ ꓖꓼ ꓜꓽ ꓪ ꓥꓳ ꓕꓱ ꓡꓱ ꓐꓯˍ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓬꓲ-ꓢꓷ-ꓡꓰ ꓡ ꓞꓳ ꓐꓴ ꓔꓯ ꓐꓯ ꓖꓶˍ ꓟ ꓡꓰ ꓐꓰ ꓕꓲ ꓡꓬ ꓦ ꓗꓪ ꓟ ꓬꓲ-ꓢꓷ-ꓡꓰ ꓣꓳ ꓐꓴ ꓔꓯ ꓥ ꓟꓲ ꓟꓽ ꓓ ꓟ ꓠꓽ ꓠꓲ ꓟꓲ ꓠꓯ ꓗꓪ ꓟ ꓜꓽ ꓫꓵꓽ ꓕꓯ ꓢ ꓠꓽ ꓠꓲ ꓟꓴꓽ ꓗꓪ ꓗꓪ ꓪꓴ-ꓢ ꓡꓰ ꓖꓶ ꓜꓽˍ ꓟ ꓦ ꓜꓽ ꓓꓴ ꓕꓱ ꓟ ꓔꓯ ꓣꓳ ꓐꓴ ꓟꓽ ꓠꓽ ꓠ ꓜꓽ ꓪ ꓟ ꓕꓱ ꓟ ꓠꓬ ꓣꓳ ꓐꓴ ꓐꓱ ꓶ ꓬꓲ ꓝꓲꓸ ꓔꓯ ꓞꓳ ꓢꓲ ꓠꓲ ꓟꓶꓽ ꓦ ꓕꓱ ꓟ ꓦ ꓖꓶˍ ꓟ ꓡꓰ ꓪꓴ-ꓢ ꓐꓯ ꓘꓶ ꓔꓯ ꓜꓽ ꓔꓬ ꓟ ꓥ ꓕꓱ ꓡꓱ ꓐꓯ ꓠꓲꓹ ꓫꓵꓽ ꓥ꓿ ꓠꓲꓹ ꓠꓴ ꓟ ꓫꓬꓹ ꓧꓪ ꓐꓴ ꓖꓳ ꓟ ꓑꓶꓸ ꓓꓴ ꓠꓲ ꓪꓴ-ꓢ ꓐꓯ ꓘꓶ ꓕꓱ ꓟ ꓔꓯ ꓟꓽ ꓠꓽ ꓠ ꓠꓽ ꓣꓳ ꓢꓲ ꓦꓬꓼ ꓠꓬꓲ ꓗꓪ ꓜꓽ ꓪ ꓠꓽ ꓟ ꓐꓱ ꓶ ꓫꓬꓼ ꓕꓵꓼ ꓡꓯ꓿ ꓕꓲ ꓦꓬꓼ ꓡꓰ ꓕꓲ ꓦꓬꓼ ꓪꓴ-ꓢ ꓐꓯ ꓘꓶ ꓔꓯ ꓟ ꓠꓽ ꓡ ꓓꓵꓽ ꓙꓽ ꓗꓪ ꓠꓬꓲ ꓟ ꓟꓵꓽ ꓬꓰ ꓡꓯ ꓕꓱ ꓡꓱ ꓐꓯ ꓠꓲꓹ ꓫꓵ ꓥ꓿ 24 ꓝꓲꓸ ꓗꓪ ꓠꓬ ꓡꓰ ꓐꓯˍ ꓐꓰ ꓠꓬ ꓦ ꓟꓲ ꓟꓽˍ ꓟ ꓮꓸ ꓠꓬꓹ ꓐꓰ ꓕꓳ ꓡ ꓟꓴˍ ꓟꓲ ꓙꓲˍ ꓟ ꓐꓰ ꓟꓽˍ ꓟ ꓜꓽ ꓪ ꓥꓳ ꓕꓱ ꓡꓱ ꓐꓯˍ꓿ ꓖꓳ ꓟ ꓑꓶꓸ ꓓꓴ ꓠꓲ ꓬꓲ-ꓢꓷ-ꓡꓰ ꓐꓴ ꓠꓬ ꓬꓲ ꓪꓽ ꓔꓯ ꓟꓽˍ ꓟ ꓙꓲˍ ꓟ ꓜꓽ ꓓꓴ ꓬꓲ ꓪꓽ ꓔꓯ ꓜꓽ ꓝꓲˍ ꓟ ꓡꓰ ꓐꓰ ꓕꓲ ꓡꓬ ꓣꓳ ꓐꓴ ꓔꓯ ꓥ ꓟꓲ ꓠꓲꓸ ꓟꓲ ꓐꓯ ꓠꓲꓹ ꓫꓵˍ ꓟ ꓠꓽ ꓠꓲ ꓦ ꓗꓪ ꓟ ꓙꓲˍ ꓟ ꓜꓽ ꓟꓬꓽˍ ꓟ ꓪꓴ-ꓢ ꓬꓲ ꓐꓯ ꓘꓶ ꓠꓬ ꓠꓯꓸ ꓠꓯꓸ ꓡꓰ ꓣꓳ ꓐꓴ ꓔꓯ ꓪꓴ-ꓢ ꓟꓵꓽ ꓬꓰ ꓢꓴ ꓗꓪ ꓐꓰ ꓕꓲ ꓠꓬꓲ ꓡꓰ ꓕꓲ ꓠꓬꓲ ꓣꓳ ꓐꓴ ꓔꓯ ꓑꓶꓸ ꓖꓶ ꓜꓽ ꓔꓬ ꓟ ꓕꓱ ꓟ ꓮꓽ ꓙꓵ ꓠꓬ ꓬꓲ-ꓢꓷ-ꓡꓰ ꓐꓴ ꓜꓽ ꓪˍ ꓟ ꓜꓽ ꓫꓵꓽ ꓥ ꓐꓯ ꓢꓲ ꓠꓲ ꓕꓱ ꓡꓱ ꓐꓯ ꓠꓲꓹ ꓫꓵ ꓥ꓿ ꓮꓸ ꓫꓵ ꓪꓴꓸ ꓠꓬ ꓐꓯ ꓠꓬ ꓮꓽ ꓶꓹ ꓶꓻ ꓔꓲ ꓢꓳ ꓠꓬ ꓕꓽ ꓠꓽ ꓠꓲ ꓥꓳ ꓡꓰ ꓣꓳ ꓐꓴ ꓐꓱ ꓮꓽ ꓘꓶꓸ ꓙꓲ ꓖꓴ ꓙꓳˍ ꓠ ꓡꓳꓸ ꓟꓽ ꓟꓳˍ ꓬꓲ-ꓢꓷ-ꓡꓰ ꓡ ꓞꓳ ꓔꓯ ꓔꓲ ꓐꓯ ꓖꓴ ꓥ ꓠꓴ ꓔꓯ ꓟꓽ ꓐꓯ ꓕꓱ ꓡꓱ ꓐꓰ ꓡ ꓞꓳ ꓮꓽ ꓟꓬꓹ ꓐꓯ ꓗꓴ ꓥ꓿ ꓖꓳ ꓟ ꓑꓶꓸ ꓓꓴ ꓥ ꓣꓳ ꓐꓴ ꓠꓲꓹ ꓟꓲ ꓜꓽ ꓪ ꓓꓴ ꓟ ꓠꓲ ꓪꓴ-ꓢ ꓬꓲ ꓐꓯ ꓘꓶ ꓔꓯ ꓒ ꓐꓳ ꓒ ꓡꓳ ꓜꓽ ꓪ ꓟ ꓟꓬꓹ ꓟ ꓜꓽ ꓓꓴ ꓕꓱ ꓟ ꓠꓽ ꓠꓲ ꓣꓳ ꓐꓴ ꓐꓱ ꓪꓴ-ꓢ ꓡꓰ ꓜꓽ ꓖꓳ ꓫꓵꓽ ꓥ ꓐꓯ ꓓꓴ ꓟ ꓔꓯ ꓡꓯꓼ ꓫꓵ ꓜꓽ ꓜꓲꓼ ꓪ ꓡꓰ ꓝꓲ꓿ ꓡꓱ ꓬꓲ ꓕꓳ ꓶ 26 ꓕꓱ 10 ꓝꓲ ꓗꓪ ꓡꓰ ꓐꓯ ꓐꓯ ꓠꓬ ꓠꓴ ꓪꓽ ꓠꓬ ꓜꓻ ꓫꓵꓼ ꓫꓸ ꓧꓳꓽ ꓗꓪ ꓛꓲ ꓜꓻ ꓡꓵ ꓜꓽ ꓖꓴ ꓟꓽ ꓓ ꓠꓬꓲ ꓵ ꓧꓳꓸ ꓗꓷ ꓠ ꓗꓷ ꓡꓰ ꓥꓳ ꓕꓲ ꓐꓯ ꓢꓲ ꓬꓲ ꓪꓽ ꓔꓯ ꓟꓸ ꓖꓶ ꓐꓷ꓿ ꓥꓪ ꓕꓵꓼ ꓪꓽ ꓔꓯ ꓒꓵꓽ ꓞꓳ ꓥꓪ ꓐꓯ ꓘꓶ ꓔꓯ ꓠ ꓠꓹ ꓕꓽ ꓠꓽ ꓠꓲ ꓠꓴ ꓪꓽ ꓜꓻ ꓫꓵꓸ ꓠꓽ ꓠꓲ ꓥ ꓜꓽ ꓡꓳꓹ ꓬꓲ ꓢꓲ ꓕꓲ ꓘꓳꓼ ꓡꓳꓹ ꓬꓲ ꓢꓲ ꓠꓲ ꓬꓲ ꓫꓵꓽ ꓓꓳ ꓡ ꓟ ꓦꓬꓼ ꓠꓬꓲ ꓗꓪ ꓛꓲ ꓜꓽ ꓖꓴ ꓟꓽ ꓓ ꓟ ꓑꓶꓸ ꓓꓴ ꓵ ꓧꓳꓸ ꓗꓷ ꓠ ꓗꓷ ꓡ ꓟꓽ ꓥ ꓕꓱ ꓡꓱ ꓐꓯ ꓟꓸ ꓖꓶ꓿ ꓖꓳ ꓟ ꓡꓰ ꓐꓰ ꓕꓲ ꓡꓰ ꓠꓲꓹ ꓠꓴ ꓟ ꓫꓬꓹ ꓧꓪ ꓐꓴ ꓣꓳ ꓐꓴ ꓠꓲꓹ ꓟꓲ ꓤꓲ ꓦꓬꓼ ꓠꓬꓲ ꓗꓪ ꓥ ꓟꓲ ꓜꓽ ꓓꓴ ꓔꓯ ꓟꓳꓸ ꓐꓯ ꓕꓽ ꓠꓽ ꓠꓲ ꓜꓽ ꓖꓴ ꓟꓽ ꓓ ꓠ ꓛꓲ ꓮꓸ ꓔꓲꓸ ꓤ ꓔꓲ ꓛꓬꓻ ꓡ ꓥꓳ ꓐꓯ ꓡꓰ ꓠꓲ ꓟꓽ ꓥ꓿ ꓮꓸ ꓔꓲꓸ ꓤ ꓟ ꓜꓲ ꓡ ꓥꓳ ꓐꓰ ꓓꓲ ꓟ ꓜꓽ ꓡ ꓪ꓿ ꓪꓴꓸ ꓔ ꓬꓲ ꓫꓵꓽ ꓕꓲ ꓟꓳꓻ ꓠꓴ ꓟ ꓛꓲ ꓡ ꓪ꓿ ꓕꓱ ꓡꓱ ꓔ ꓟ ꓡꓰ ꓐꓰ ꓕꓲ ꓡꓰ ꓬꓲ ꓪꓽ ꓔꓯ ꓥ ꓟꓲ ꓬꓲ-ꓢꓷ-ꓡꓰ ꓡ ꓞꓳ ꓐꓴ ꓔꓯ ꓥ ꓟꓲ ꓪꓴ-ꓢ ꓡꓰ ꓕꓱ ꓡꓱ ꓖꓶ ꓜꓽ ꓔꓬ ꓐꓷ ꓐꓯ ꓠꓴ ꓟ ꓕꓲ ꓗꓪ ꓙꓳ ꓡꓳꓸ ꓢꓷꓸ ꓡꓰ ꓓꓻ ꓡꓳ꓿ ꓠꓬꓲ ꓡꓱ ꓗꓴꓸ ꓕꓱ 10 ꓝꓲ ꓗꓪ ꓡꓰ ꓐꓯ ꓐꓯ ꓠꓬ ꓜꓻ ꓫꓵꓸ ꓫꓵꓸ ꓢꓴ ꓔꓯ ꓠꓬ ꓜꓻ ꓫꓵꓸ ꓖꓶ ꓢꓲ ꓠꓬꓲ ꓜꓻ ꓓꓴ ꓖꓶ ꓜꓽ ꓢꓴ ꓠꓬ ꓪꓴ-ꓢ ꓥ ꓡꓳ꓿ ꓠꓴ ꓪꓽ ꓠꓬ ꓢꓴ ꓔꓯ ꓐꓱ ꓖꓶ ꓓꓴ ꓙꓳ ꓠꓹ ꓟ ꓙꓲˍ ꓟ ꓮꓽ ꓟꓬꓹ ꓶ ꓫꓬꓹ ꓟꓶ ꓡꓰ ꓝꓲ ꓕꓲ ꓐꓯ꓿ ꓖꓳ ꓟ ꓑꓶꓸ ꓓꓴ ꓠꓲ ꓣꓳ ꓐꓴ ꓫꓵꓸ ꓔ ꓟ ꓜꓻ ꓫꓵꓸ ꓕꓱ ꓟ ꓮꓽ ꓙꓵ ꓠꓬ ꓙꓳ ꓜꓻ ꓓꓴ ꓣꓳ ꓐꓴ ꓔꓯ ꓖꓶ ꓜꓽ ꓡ ꓢꓴ ꓠꓽ ꓠꓲ ꓪꓴ-ꓢ ꓥ ꓟ ꓡꓰ ꓐꓰ ꓕꓲ ꓡꓰ ꓣꓳ ꓡꓰ ꓠꓲ ꓢꓴ ꓔꓯ ꓖꓶ ꓜꓽ ꓐ ꓡ ꓪ ꓢꓲ ꓪꓴ-ꓢ ꓡꓰ ꓖꓶ ꓜꓽ ꓫꓱꓹ ꓜꓽ ꓖꓶ ꓥ ꓶ ꓫꓸ ꓟꓶ ꓡꓰ ꓝꓲ ꓥ ꓕꓲ ꓡꓰ ꓐꓯ꓿ ꓖꓳ ꓟ ꓑꓳꓸ ꓓꓴ ꓠꓲꓹ ꓟꓲ ꓣꓳ ꓪꓽ ꓘꓴ ꓦꓲ ꓕꓱ ꓟ ꓗꓪ ꓚꓳ ꓟꓶ ꓗꓷ ꓟ ꓜꓻ ꓕꓱ ꓟ ꓠꓽ ꓠꓲ ꓣꓳ ꓜꓻ ꓐꓳ ꓡꓰ ꓟ ꓡꓰ ꓟꓽ ꓞꓲ ꓣꓳ ꓪꓴ-ꓢ ꓐꓯ ꓘꓶ ꓔꓯ ꓒ ꓐꓳ ꓠ ꓠꓹ ꓪ ꓟ ꓡꓰ ꓟꓽ ꓞꓲ ꓢꓴ ꓔꓯ ꓟꓸ ꓖꓶ ꓑꓱ ꓖꓶ ꓐ ꓡ ꓪ ꓞꓲ ꓪꓴ-ꓢ ꓡꓰ ꓣꓳ ꓐꓴ ꓔꓯ ꓶ ꓢ ꓟꓶ ꓡꓰ ꓝꓲ ꓥ ꓕꓱ ꓡꓱ ꓐꓯ ꓠꓲ ꓕꓱ ꓟ ꓠꓽ ꓠꓲ ꓪ ꓜꓲ ꓐꓲ ꓜꓽ ꓥ ꓕꓱ ꓐꓯ ꓠꓲ ꓫꓬ꓿ ꓮ ꓕꓽ ꓠꓽ ꓠꓲ ꓕꓲ ꓧꓪꓹ ꓙꓳ ꓕꓯ ꓤ ꓖꓴ ꓡꓯꓸ ꓕꓲ ꓣꓳ ꓙꓳ ꓬꓴ ꓤ ꓖꓴ ꓡꓯꓸ ꓤ ꓤ ꓪꓴꓸ ꓟ ꓠꓽ ꓠꓲ 18 ꓘꓳꓼ ꓢ ꓡ 20 ꓘꓳꓼ ꓢꓲ ꓠꓲ 25 ꓘꓳꓼ ꓕꓲ ꓕꓲ ꓙꓶꓻ ꓤ ꓟ ꓡꓰ ꓙꓳ ꓫꓵ꓿ ꓤ ꓖꓴ ꓡꓯꓸ ꓕꓲ ꓕꓲ ꓣꓳ ꓟ ꓠꓽ ꓠꓲ ꓮꓽ ꓘꓶꓸ ꓟꓲꓽ ꓬꓰ ꓢꓯꓼ ꓕꓵꓼ ꓢꓲ ꓠꓲ ꓕꓲ ꓠꓬꓲ ꓡꓰ ꓕꓲ ꓠꓬꓲ ꓬꓲ ꓟꓲꓽ ꓬꓰ ꓕꓲ ꓠꓬꓲ ꓡꓰ ꓕꓲ ꓠꓬꓲ ꓟꓲꓽ ꓬꓰ ꓟꓶ ꓘꓶꓻ ꓠꓯ ꓠꓯ ꓦ ꓠꓹ ꓟ ꓬꓲ ꓙꓵꓹ ꓟꓽ ꓙꓳ ꓬꓲ ꓔꓯ ꓮꓽ ꓘꓶꓸ ꓟꓬꓱꓽ ꓬꓰ ꓫꓵ ꓕꓲ ꓣꓳ ꓥ ꓐꓯ꓿ ꓖꓳ ꓡꓱ ꓥ ꓟꓲ ꓬꓲ ꓝꓲꓸ ꓫꓵ ꓡ ꓕꓯ ꓒ ꓶ ꓟꓶ ꓡꓰꓳ ꓐꓯ ꓕꓽ ꓠꓽ ꓠꓲ ꓖꓪ ꓮꓽ ꓢꓳꓸ ꓡꓰ ꓠꓸ ꓟꓳꓸ ꓫꓵꓽ ꓟꓽ ꓙꓳ ꓫꓸ ꓦ ꓓꓴ ꓟꓽ ꓙꓳ ꓐꓯ ꓢꓲ ꓠꓲ ꓬꓲ ꓮꓽ ꓘꓶꓸ ꓟꓲꓽ ꓬꓰ ꓗꓷꓳ ꓐꓯ꓿ ꓪ ꓕꓽ ꓠꓽ ꓠꓲ ꓕꓲ ꓠꓬꓲ ꓙꓳ ꓕꓽ ꓠꓽ ꓠꓲ ꓮ ꓡꓲ ꓬꓰ ꓐꓯ ꓕꓽ ꓞꓳ ꓐꓳ ꓒ ꓕꓲ ꓣꓳ ꓚ ꓖꓶ ꓢꓲ ꓠꓲ ꓮ ꓞꓳ ꓐꓳ ꓥꓪ ꓠꓽ ꓠꓲ ꓣꓳ ꓟ ꓦꓬꓼ ꓠꓬꓲ ꓗꓪ ꓡꓰ ꓟꓵꓽ ꓬꓰ ꓢꓲ ꓠꓬꓲ ꓠꓲꓸ ꓟꓲ ꓗꓪ ꓞꓲ ꓟꓶ ꓘꓶꓻ ꓠꓯ ꓠꓯ ꓮꓽ ꓟꓬꓹ ꓟꓵꓽ ꓬꓰ ꓗꓷꓳ꓿ ꓖꓳ ꓡꓱ ꓥ ꓟꓲ ꓥꓪ ꓡꓯꓸ ꓫꓸ ꓔ ꓓꓴ ꓐꓰ ꓐꓳ ꓡ ꓓꓴ ꓟꓽ ꓙꓳ ꓕꓲ ꓐꓯ ꓙꓳ꓿ ꓞꓳ ꓐꓳ ꓒ ꓠꓽ ꓮ ꓡꓲ ꓒꓳꓹ ꓖꓶ ꓐꓯ ꓕꓽ ꓬꓲ ꓔꓯ ꓒꓴ ꓕꓲ ꓔꓴ ꓒꓯꓼ ꓡꓯꓼ ꓙꓱ ꓢꓲ ꓠꓲ ꓥꓪ ꓔꓯ ꓮꓸ ꓮꓸ ꓒꓴ ꓕꓲ ꓒꓴ ꓪꓴꓻ ꓖꓶ ꓬꓰ ꓐꓯ ꓢꓲ ꓝꓲꓸ ꓙꓳ ꓤ ꓠꓱ ꓤ ꓕꓱ ꓟ ꓔꓯ꓿ ꓪ ꓕꓽ ꓠꓽ ꓠꓲ ꓤ ꓠꓱ ꓤ ꓕꓱ ꓕꓲ ꓣꓳ ꓟ ꓠꓽ ꓠꓲ ꓮꓸ ꓮꓸ ꓒꓴ ꓪꓴꓻ ꓠꓽ ꓟ ꓐꓱ ꓶ ꓙꓰ ꓗꓷ ꓕꓽ ꓠꓲ ꓮꓽ ꓡ ꓞꓲ ꓥꓪ ꓒ ꓡꓳ ꓛꓲ ꓙꓳ ꓐꓯ ꓪ ꓟ ꓔꓯ ꓔꓷꓹ ꓢꓲ ꓪꓴꓻ ꓬꓲ ꓝꓲ ꓠꓹ ꓟ ꓐꓱ ꓶ ꓙꓰ ꓗꓷ ꓕꓽ ꓤ ꓖꓴ ꓡꓯꓸ ꓤ ꓕꓱ ꓟ ꓡꓰ ꓬꓰ ꓐꓷ ꓐꓯ ꓕꓽ ꓠꓲ ꓖꓪ ꓙꓲ ꓔꓲ ꓟ ꓟꓽ ꓛꓵꓽ ꓢꓲ ꓔ ꓥꓳ ꓡꓰ ꓢꓴ ꓠꓲ ꓟꓬ ꓡꓯꓸ ꓑꓬ ꓠꓬꓲ ꓫꓵꓽ ꓕꓲ ꓖ ꓔꓯ ꓟꓳꓻ ꓣꓳ ꓙꓳ꓿ ꓪ ꓔ ꓠꓽ ꓠꓲ ꓢꓲ ꓬꓯꓼ ꓢ ꓢꓲ ꓠꓲ ꓪꓴꓸ ꓟ ꓔꓯ ꓔꓲ ꓕꓲ ꓡꓰ ꓔꓲ ꓕꓲ ꓛꓳꓽ ꓠꓬ ꓙꓲ ꓙꓲ ꓡ ꓡ ꓕꓽ ꓠꓽ ꓠꓲ 15 ꓧꓶ ꓡꓰ ꓙꓲ ꓢꓲ ꓠꓲ ꓡ ꓛꓲ ꓡ ꓠꓹ ꓔ ꓓꓴ ꓟ ꓔꓯ ꓬꓲ ꓠꓽ ꓠꓲ ꓪꓴꓸ ꓟ ꓔꓯ ꓛꓳꓽ ꓠꓬ ꓮ ꓠꓯ ꓮ ꓠꓬ ꓔꓲ ꓬꓰ ꓗꓴ ꓓꓳ ꓫꓬꓼ ꓢꓯꓼ ꓮ ꓠꓬ ꓔꓲ ꓓꓳ ꓫꓬꓼ ꓢꓯꓼ ꓐꓯ ꓓꓴ ꓬꓲ ꓠꓲꓹ ꓟ ꓖꓳ ꓗꓪ ꓚꓵꓽ ꓢꓲ ꓖꓳ ꓟ ꓔꓯ ꓙꓳ ꓙꓳ ꓡꓳꓸ ꓠꓬ ꓙꓳ꓿ ꓖꓳ ꓟ ꓬꓰ ꓓꓳ ꓕꓽ ꓢꓲ ꓠꓲ ꓮ ꓬꓹ ꓩꓴ ꓟ ꓪꓴꓻ ꓣꓳ ꓐꓯ꓿ ꓮ ꓬꓹ ꓩꓴ ꓟ ꓪꓴꓻ ꓕꓽ ꓠꓲ ꓠꓲ ꓮ ꓬꓹ ꓩꓴ ꓗꓪ ꓛꓲ ꓪꓴꓻ ꓗꓪ ꓛꓲ ꓕꓽ ꓠꓲ ꓮ ꓬꓹ ꓩꓴ ꓟ ꓪꓴꓻ ꓗꓷ ꓕꓽ ꓠꓲ ꓜꓲꓽ ꓢ ꓐ ꓙꓳ ꓒꓴ ꓟ꓿ ꓪꓴꓸ ꓕꓽ ꓠꓽ ꓠꓲ ꓬꓲ ꓮ ꓡꓲ ꓬꓰ ꓐꓯ ꓕꓽ ꓠꓲ ꓥꓪ ꓞꓳ ꓐꓳ ꓒ ꓟ ꓠꓽ ꓠꓲ ꓢꓲ ꓑꓬ ꓚ ꓤ ꓕꓽ ꓠꓽ ꓠꓲ ꓚꓬꓸ ꓔꓴ ꓠꓲ ꓟ ꓪꓴꓻ ꓠ ꓔ ꓐꓷ꓿ ꓖꓳ ꓡꓳ ꓟ ꓪꓴꓻ ꓠ ꓔ ꓥ꓿ ꓘꓽ ꓬꓹ ꓛꓲ ꓓꓰ ꓟ ꓪꓴꓸ ꓠ ꓔ ꓥ ꓕꓱ ꓡꓱ ꓐꓯ ꓚꓰꓼ ꓙꓳ꓿ ꓪꓴꓸ ꓔ ꓠꓽ ꓠꓲ ꓬꓲ ꓠꓽ ꓠꓲ ꓞꓳ ꓐꓳ ꓒ ꓝꓲ ꓠꓽ ꓠꓲ ꓮ ꓬꓹ ꓩꓴ ꓕꓲ ꓩꓴ ꓡꓰ ꓥ ꓐꓯ ꓫꓬ ꓠꓯ꓿ ꓬꓲ ꓪꓴꓻ ꓡ ꓓꓴ ꓟ ꓠꓲ ꓖꓳ ꓡꓳ ꓟ ꓗꓸ ꓠꓯꓸ ꓙꓳ꓾ ꓘꓽ ꓬꓹ ꓛꓲ ꓓꓰ ꓟ ꓗꓸ ꓠꓯꓸ ꓙꓳ꓾ ꓕꓲ ꓔꓴ ꓖꓳ ꓡꓰ ꓠ ꓪꓴꓻ ꓢꓲ ꓡ ꓡ ꓗꓷꓳ꓿ ꓖꓳ ꓕꓯ ꓠꓽ ꓠꓲ ꓟꓲꓽ ꓟꓬ ꓡ ꓓꓵꓽ ꓬꓰ ꓔꓬꓳ ꓕꓱ ꓡꓱ ꓐꓯ꓿ ꓪꓴꓸ ꓔ ꓠꓽ ꓠꓲ ꓞꓳ ꓐꓳ ꓠꓲ ꓬꓲ ꓔꓯ ꓠ ꓠꓬꓲ ꓮ ꓤ ꓖꓴ ꓡꓯꓸ ꓤꓽꓳ꓿ ꓠꓲꓸ ꓟꓲ ꓠꓴ ꓕꓲ ꓗꓪ ꓚꓳ ꓥ ꓠꓲ ꓖꓲ ꓝꓸ ꓓꓴ ꓟ ꓠꓲ ꓙꓲ ꓙꓲ ꓡ ꓡ ꓞꓲ ꓥꓪ ꓧꓶ ꓕꓽ ꓠꓴ ꓬꓲꓼ ꓛꓲ ꓡ ꓥ꓿ ꓪꓴꓸ ꓟ ꓠꓽ ꓠꓲ ꓠꓴ ꓔꓯ ꓙꓲ ꓝꓲ ꓓꓴ ꓟ ꓠꓽ ꓠꓲ ꓕꓱ ꓟꓲꓽ ꓟꓲ ꓟ ꓡꓰ ꓖꓱ ꓡꓳ꓿ ꓕꓲ ꓫꓵꓽ ꓟ ꓠꓽ ꓠꓲ ꓠꓴ ꓔꓯ ꓥꓪ ꓮ ꓬꓹ ꓩꓴ ꓕꓲ ꓩꓴ ꓡꓰ ꓪꓴꓻ ꓝꓸ ꓥ꓿ ꓖꓳ ꓗꓪ ꓒꓲꓸ ꓓꓴ ꓒꓲꓸ ꓫꓵꓽ ꓕꓱ ꓟ ꓠꓽ ꓠꓲ ꓠꓴ ꓔꓯ ꓪꓴꓻ ꓡꓯ ꓟꓽ ꓝꓲ ꓦ꓿ ꓖꓳ ꓟ ꓑꓶꓸ ꓓꓴ ꓠꓲ ꓠꓴ ꓤꓲ ꓦꓬꓼ ꓠꓬꓲ ꓠꓯꓸꓼ ꓗꓪ ꓕꓱ ꓟ ꓑꓶꓸ ꓓꓴ ꓥ꓿ ꓖꓳ ꓟ ꓑꓶꓸ ꓓꓴ ꓠꓲ ꓥ ꓠꓲ ꓠꓴ ꓔꓯ ꓕꓳ ꓶ ꓕꓲ ꓛꓬ ꓐꓳ ꓩ ꓠꓲ ꓕꓲ ꓐꓯ ꓙꓳ꓿ ꓮ ꓡꓲ ꓐꓳ ꓖꓶ ꓥ ꓐꓯ ꓕꓽ ꓠꓽ ꓠꓲ ꓕꓳ ꓶ ꓕꓲ ꓛꓬ ꓟ ꓘꓴ ꓠꓯꓸꓼ ꓗꓪ ꓬꓲ ꓙꓵꓻ ꓔꓯ ꓟꓽ ꓒꓵꓽ ꓟ ꓑꓶꓸ ꓓꓴ ꓠꓲ ꓠꓴ ꓤꓲ ꓦꓬꓼ ꓠꓬꓲ ꓗꓪ ꓠꓴ ꓮꓽ ꓔꓳ ꓑ ꓒꓲꓼ ꓗꓷꓳ ꓕꓱ ꓡꓱ ꓐꓳ ꓦ ꓐꓷ ꓙꓳ꓿ ꓪꓴꓸ ꓔ ꓠꓽ ꓠꓲ ꓞꓳ ꓐꓳ ꓒ ꓡꓲ ꓟꓽ ꓐꓯ ꓖꓶ꓿ ꓕꓳ ꓶ ꓐꓳ ꓦ ꓠꓴ ꓖꓳ ꓟ ꓔꓯ ꓡꓯꓸ ꓢꓲ ꓠꓲ ꓬꓲ ꓔꓯ ꓖꓶ ꓩꓴ ꓐꓯ ꓠꓴ ꓦꓲ ꓘꓴꓻ ꓛꓲ ꓕꓽ ꓢꓲ ꓙꓳ꓿ ꓮꓸ ꓫꓵ ꓡꓰ ꓬꓲ ꓔꓯ ꓔꓲ ꓘꓹ ꓢ ꓟꓽ ꓟꓽ ꓖꓶ꓿ ꓮ ꓔ ꓦꓲ ꓘꓴꓻ ꓛꓲ ꓤ ꓠꓲ ꓕꓳ ꓛꓬ ꓖꓳ ꓟ ꓕꓳ ꓡꓲ ꓡꓲ ꓦ ꓠꓴ ꓔꓯ ꓒꓴ ꓢꓲ ꓛꓳ ꓕꓽ ꓠꓽ ꓠꓲ ꓤꓶꓻ ꓦꓬꓼ ꓠꓬꓲ ꓟ ꓗꓪ ꓬꓲ ꓔꓶ ꓙꓱꓼ ꓟꓽ ꓙꓳ꓿ ꓬꓲ ꓙꓵꓻ ꓔꓯ ꓮꓽ ꓔꓳ ꓒꓬꓹ ꓗꓷ ꓟ ꓑꓶꓸ ꓓꓴ ꓠꓲ ꓬꓲ ꓤꓶꓻ ꓦꓬꓼ ꓠꓬꓲ ꓠꓯꓸꓼ ꓗꓪ ꓠꓴ ꓕꓱ ꓡꓰ ꓫꓸ ꓓꓳ ꓫꓵꓽ ꓥ ꓕꓲ ꓐꓯ ꓙꓳ꓿ ꓥꓳ ꓠꓲꓹ ꓠꓴ ꓟ ꓫꓬꓹ ꓧꓪ ꓪ꓿ ꓠꓲꓸ ꓟꓲ ꓣꓳ ꓐꓴ ꓗꓳ ꓡꓳ ꓗꓪ ꓥ ꓟꓲ ꓕꓲ ꓡꓰ ꓥꓳ꓿ ꓣꓳ ꓠꓽ ꓠꓲ ꓬꓲ ꓙꓵꓻ ꓟꓽ ꓙꓳ ꓪ ꓡꓰ ꓬꓰ ꓢꓲ ꓠꓬꓲ ꓕꓲ ꓠꓬꓲ ꓡꓰ ꓕꓲ ꓠꓬꓲ ꓦ ꓦ ꓬꓲ ꓗꓹ ꓠꓬ ꓬꓲ ꓙꓵꓻ ꓟ ꓮꓽ ꓔꓳ ꓑ ꓒꓲꓼ ꓔꓬ ꓖ ꓡ ꓞꓳ ꓮꓽ ꓟꓯꓹ ꓜꓳꓽ ꓜꓲꓼ ꓡ ꓥꓳ ꓐꓯ ꓢꓴ ꓡꓲ ꓪ ꓟ ꓚ ꓗꓹ ꓕꓱ ꓟ ꓠꓽ ꓠꓲ ꓬꓲ ꓙꓵꓻ ꓙꓳ ꓢꓴ ꓟꓲ ꓔꓶ ꓙꓱꓼ ꓟꓽ ꓙꓳ ꓢꓴ ꓟꓵꓽ ꓥ ꓕꓱ ꓡꓱ ꓐꓯ꓿ ꓖꓳ ꓟ ꓑꓶꓸ ꓓꓴ ꓠꓲ ꓠꓲꓸ ꓟꓲ ꓣꓳ ꓘꓴꓽ ꓠꓯꓸꓼ ꓗꓪ ꓕꓲ ꓔꓶ ꓙꓱꓼ ꓕꓱ ꓟ ꓟꓽ ꓙꓳ ꓟ ꓟꓵꓽ ꓔꓯ ꓠꓽ ꓠꓲ ꓬꓲ ꓠꓹ ꓟ ꓔ ꓐꓷ ꓐꓯ ꓠꓴ ꓟ ꓤ ꓖꓴ ꓡꓯꓸ ꓕꓱ ꓟ ꓗꓪ ꓚꓳ ꓢꓳ ꓪ ꓓꓻ꓿ ꓖꓳ ꓟ ꓑꓶꓸ ꓓꓴ ꓠꓲ ꓔꓶ ꓙꓱꓽ ꓕꓱ ꓟ ꓘꓴꓽ ꓠꓯꓸꓼ ꓗꓪ ꓣꓳ ꓠꓲꓸ ꓟꓲ ꓖꓳ ꓑꓳꓸ ꓟ ꓕꓲ ꓕꓲ ꓦ ꓟ ꓞꓰꓹ ꓮ ꓟꓶ ꓕꓲ ꓦ ꓞꓰꓹ ꓕꓽ ꓠꓽ ꓠꓲ ꓘꓳꓼ ꓫꓵꓽ ꓟ ꓔꓲ ꓓꓵꓽ ꓡ ꓔꓬ ꓪ꓿ ꓘꓳꓼ ꓡꓵ ꓟ ꓘꓴꓽ ꓠꓯꓸꓼ ꓗꓪ ꓠꓴ ꓔꓶ ꓙꓱꓽ ꓕꓱ ꓟ ꓔꓯ ꓡꓯꓼ ꓟꓽ ꓛꓵꓸ ꓟ ꓮ ꓡꓲ ꓙꓳˍ ꓟꓲ ꓣꓳ ꓤꓶꓻ ꓦꓬꓼ ꓠꓬꓲ ꓗꓪ ꓔꓶ ꓙꓱꓽ ꓕꓱ ꓟ ꓛꓬ ꓢꓲ ꓠꓲ ꓡꓯꓼ ꓫꓵ ꓙꓰ ꓕꓽ ꓠꓽ ꓠꓲ ꓦ ꓠꓯꓸꓼ ꓗꓪ ꓪꓴꓽ ꓡ ꓓꓴ ꓚꓱꓽ ꓖꓶ ꓙꓳ ꓚꓰꓼ ꓐꓷˍ꓿ ꓧꓪꓽ ꓖꓳ ꓓꓱ ꓟ ꓗꓪ ꓖꓶ ꓣꓱꓽ ꓟꓽ ꓬꓯꓼ ꓟ ꓔꓯ ꓟꓽ ꓪꓴꓻ ꓪ ꓠꓹ ꓟ ꓐꓱ ꓶ꓾ ꓒꓴ ꓔꓯ ꓮꓽ ꓔꓳ ꓟꓽ ꓙꓱꓽ ꓪ ꓠꓹ ꓟ ꓐꓱ ꓶ ꓠꓽ ꓠꓲ ꓤ ꓠꓱ ꓤ ꓤ ꓕꓱ ꓟ ꓐꓰ ꓞꓳ ꓐꓳ ꓒ ꓗꓪ ꓚꓳ ꓮꓽ ꓟꓯꓹ ꓫꓵꓽ ꓔꓲ ꓢꓳ ꓪ ꓓꓴ ꓙꓳˍ ꓐꓷˍ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓬꓲ ꓙꓵꓹ ꓤ ꓕꓲ ꓢꓯꓸ ꓤ ꓙꓳ ꓡ ꓥꓳ ꓐꓯ ꓠꓽ ꓠꓲ ꓣꓳ ꓪꓴ-ꓢ ꓐꓯ ꓘꓶ ꓔꓯ ꓡꓲ ꓡꓲ ꓵ ꓠꓬꓲ ꓡꓯ ꓠꓲ ꓠꓴ ꓟ ꓫꓬꓹ ꓧꓪ ꓐꓴ꓿ ꓠꓲꓸ ꓟꓲ ꓪꓴ-ꓢ ꓐꓯ ꓘꓶ ꓕꓱ ꓟ ꓔꓯ ꓟꓽ ꓵ ꓠꓬꓲ ꓟ ꓑꓶꓸ ꓓꓴ ꓠꓲ ꓮꓽ ꓟ ꓟꓸ ꓒ ꓮ ꓡꓲ ꓕꓲ ꓣꓳ ꓟ ꓚ ꓡ ꓡꓰ ꓠꓯꓼ ꓠꓯꓼ ꓪꓴꓸ ꓡꓰ ꓠ ꓠꓹ ꓢꓲ ꓠꓲ ꓮꓽ ꓟꓬꓹ ꓣꓳ ꓔꓲ ꓣꓳ ꓗꓸ ꓠꓯꓸ ꓗꓪ ꓞꓰꓻ ꓡꓰ ꓔꓬ꓿ ꓖꓳ ꓟ ꓑꓶꓸ ꓓꓴ ꓠꓲ ꓪꓴ-ꓢ ꓐꓯ ꓘꓶ ꓔꓯ ꓟꓬꓽ ꓟꓬꓽ ꓜꓽ ꓪ ꓡꓰ ꓠꓹ ꓟ ꓐꓱ ꓶ ꓐꓰ ꓣꓳ ꓤꓲ ꓦꓬꓼ ꓠꓬꓲ ꓗꓪ ꓔꓶ ꓙꓱꓼ ꓕꓱ ꓟ ꓠꓬ ꓥꓪ ꓙꓲ-ꓢꓴ ꓔꓯ ꓡꓳꓸ ꓢꓲ ꓠꓲ ꓙꓰ ꓠ ꓔ ꓟ ꓔꓶ ꓙꓱꓼ ꓥ ꓡꓳ ꓐꓯ ꓓꓳ ꓟ ꓔꓯ ꓓꓵꓽ ꓙꓽ ꓪ ꓡꓰ ꓢꓲ ꓠꓬꓲ ꓘꓳꓼ ꓫꓵꓽ ꓟꓽ ꓛꓲ ꓡ ꓕꓯ ꓪꓴ-ꓢ ꓔꓯ ꓫꓸ ꓟꓳ ꓙꓽ ꓖꓶ ꓠꓹ ꓟ ꓐꓱ ꓶ ꓠꓽ ꓠꓲ ꓠꓲꓹ ꓟ ꓔꓯ ꓡꓲ ꓡꓲ ꓫꓬꓹ ꓔꓱꓹ ꓓꓴ ꓬꓰ ꓡꓯ ꓐꓯ ꓓꓳ ꓟ ꓕꓲ ꓕꓲ ꓘꓶꓽ ꓗꓪ ꓚꓴ ꓡꓯꓼ ꓫꓵ ꓕꓲ ꓡꓲ ꓘꓶꓸ ꓖꓶ ꓠꓲ ꓥꓪ ꓟꓲ ꓡꓯꓼ ꓫꓵ ꓫꓬꓹ ꓔꓱꓹ ꓫꓵ ꓠꓬꓲ ꓫꓵ ꓮꓽ ꓟꓬꓹ ꓫꓵ ꓔꓲ ꓫꓬꓹ ꓔꓱꓹ ꓐꓯ ꓖꓶ ꓠꓲ ꓮꓽ ꓢꓳ ꓑ ꓐꓯ ꓪ ꓡꓰ ꓠꓲꓹ ꓟ ꓢꓳ ꓕꓴ ꓟ ꓒꓴ ꓦ ꓓꓴ ꓟ ꓮꓽ ꓘꓶꓸ ꓟꓽ ꓙꓳ ꓡꓰ꓿ ꓥꓪ ꓔꓯ ꓢꓴ ꓠꓲ ꓕꓱ ꓡꓱ ꓐꓯ ꓠꓬꓹ ꓓꓳ꓾ ꓳ ꓡꓲ ꓐꓯ ꓠꓬꓹ ꓓꓳ꓾ ꓕꓱ ꓡꓱ ꓬꓰ ꓕꓽ ꓠꓽ ꓠꓲ ꓕꓱ ꓡꓱ ꓔ ꓐꓷ ꓐꓯ ꓢꓲ ꓠꓲ ꓢꓳ ꓕꓴ ꓕꓱ ꓟ ꓔꓯ ꓢꓳ ꓦ ꓕꓽ ꓠꓽ ꓠꓲ ꓤꓲ ꓦꓬꓼ ꓠꓬꓲ ꓗꓪ ꓮꓽ ꓘꓶꓸ ꓣꓳ ꓔꓲ ꓶꓻ ꓡꓲꓽ ꓡ ꓐꓷ ꓐꓯ ꓓꓳ ꓟ ꓠꓯꓸ ꓟꓶ ꓥ꓿ ꓟꓽ ꓢꓳ ꓦ ꓜꓳꓽ ꓟ ꓗꓪ ꓕꓲ ꓠꓬꓲ ꓢꓯꓼ ꓕꓴ ꓗꓷ ꓕꓽ ꓠꓽ ꓠꓲ ꓞꓻ ꓚꓱꓸ ꓡꓰ ꓒꓴꓽ ꓒꓴꓽ ꓗ ꓬꓰ ꓪ ꓡꓰ ꓣꓳ ꓔꓯ ꓢꓴ ꓟꓽ ꓐꓯ ꓠꓬ ꓡꓲ ꓐꓯ ꓠꓬ ꓓꓳ ꓐꓰ ꓠꓲ ꓙꓽ ꓟꓶ ꓡ ꓕꓽ ꓠꓽ ꓠꓲ ꓶꓻ ꓟ ꓟꓯꓹ ꓣꓳ ꓔꓲ ꓡꓲꓽ ꓬꓰ ꓕꓲ ꓔ ꓐꓷ ꓖꓳ ꓟ ꓑꓶꓸ ꓓꓴ ꓠꓲ ꓟꓽ ꓓ ꓟꓽ ꓢ ꓟ ꓠꓽ ꓠꓲ ꓣꓳ ꓠꓲꓹ ꓟ ꓗ ꓘꓶꓽ ꓔꓯ ꓡꓯꓼ ꓫꓵ ꓒꓴ ꓡꓯ꓿ ꓢꓲ ꓒꓽ ꓡꓰ ꓙꓽ ꓖꓶ ꓖꓶ ꓟ ꓠꓽ ꓠꓲ ꓣꓳ ꓐꓳ ꓐꓱ ꓶ ꓙꓽ ꓐꓳ ꓡꓰ ꓠꓹ ꓟ ꓮꓽ ꓟꓬꓹ ꓫꓵ ꓔꓲ ꓙꓽ ꓖꓶ ꓔ ꓐꓷ ꓐꓯ ꓓꓳ ꓟ ꓔꓯ ꓙꓽ ꓜꓲꓼ ꓪ ꓡꓰ ꓝꓲ꓿ ꓮ ꓟꓶ ꓠꓬꓲꓽ ꓘꓶꓽ ꓢꓪ ꓠꓲ ꓫꓱꓸ ꓤ ꓡꓯꓽ ꓘꓳ ꓠꓯꓹ ꓟ ꓔꓯ ꓟꓳꓸ ꓢꓳ ꓓꓴ ꓥ ꓪ꓿ ꓠꓬꓲꓽ ꓘꓶꓽ ꓠꓽ ꓠꓲ ꓮꓽ ꓢꓳ ꓑ ꓠꓽ ꓠꓲ ꓞꓳ ꓤ ꓐꓱ ꓶ ꓪꓴ-ꓢ ꓙꓽ ꓖꓶ ꓓꓴ ꓟ ꓠꓽ ꓠꓲ ꓙꓽ ꓫꓵꓽ ꓙꓽ ꓙꓰ ꓣꓱꓻ ꓡ ꓝꓲ ꓢꓲ ꓠꓬꓲ ꓮꓽ ꓟꓬꓹ ꓫꓵ ꓔꓯ ꓣꓳ ꓐꓳ ꓔꓯ ꓙꓽ ꓐꓳ ꓡꓰ ꓝꓲ꓿ ꓕꓱ ꓕꓲ ꓧꓪ ꓠꓽ ꓠꓲ ꓫꓱꓸ ꓤ ꓡꓯꓽ ꓘꓳ ꓠꓯꓹ ꓟ ꓔꓯ ꓟꓳꓸ ꓐꓯ ꓓꓴ ꓥ ꓪ꓿ ꓙꓴꓽ ꓗ ꓐꓯ ꓟꓸ ꓕꓳ ꓶ 24 ꓕꓱ 19 ꓝꓲꓸ ꓗꓪ ꓜꓻ ꓢꓸ ꓕꓯ ꓠꓴ ꓪꓽ ꓦ ꓟꓲ ꓗꓪ ꓜꓻ ꓧꓶꓹ ꓟꓲ ꓡꓰ ꓠꓬ ꓕꓽ ꓣꓳ ꓬꓰ꓿ ꓞꓳ ꓬꓯꓼ ꓟꓴ ꓔꓬ ꓢꓴ ꓐꓰ ꓤ ꓛꓲ ꓟꓶ ꓛꓲ ꓐꓴ ꓖꓳ ꓜꓽ ꓝꓲ꓿ ꓕꓱ ꓡꓱ ꓬꓰ ꓠꓬ ꓠꓴ ꓪꓽ ꓬꓰ ꓟ ꓟꓵꓽ ꓮꓽ ꓙꓵ ꓗꓪ ꓬꓰ ꓧꓳꓽ ꓧꓪ ꓡꓰ ꓶꓻ ꓞꓳ ꓫꓱꓹ ꓞꓳ ꓡ ꓝꓲ ꓥꓳ ꓕꓱ ꓡꓱ ꓐꓯ꓿ ꓖꓳ ꓟ ꓑꓶꓸ ꓓꓴ ꓠꓲ ꓟꓸ ꓖꓶ ꓡ ꓕꓱ ꓠꓴ ꓪꓽ ꓠꓽ ꓠꓲ ꓢꓴ ꓔꓯ ꓫꓱꓸ ꓤ ꓡꓯꓽ ꓘꓳ ꓟꓽ ꓥ꓿ ꓦ ꓟꓲ ꓗꓪ ꓜꓻ ꓧꓶꓹ ꓞꓰꓻ ꓡꓰ ꓕꓲ ꓧꓶꓸ ꓕꓽ ꓡꓽ ꓬꓰ꓿ ꓬꓲ ꓪꓽ ꓞꓳ ꓫꓸ ꓐꓰ ꓞꓳ ꓬꓯꓼ ꓟꓳ ꓢꓴ ꓕꓲ ꓜꓴꓻ ꓟ ꓔꓯ ꓤ ꓛꓲ ꓟꓶ ꓛꓲ ꓔꓯ ꓖꓪꓽ ꓝꓲ ꓟꓽ ꓥ ꓕꓱ ꓡꓱ ꓐꓯ꓿ ꓖꓪ ꓑꓶꓸ ꓓꓴ ꓠꓲꓹ ꓟꓲ ꓗꓴ ꓣꓳ ꓗꓳ ꓡꓳ ꓗꓪ ꓐꓯ ꓠꓲꓹ ꓫꓵ ꓟ ꓠꓽ ꓠꓲ ꓮ ꓡꓲ ꓥ꓿ ꓣꓳ ꓠꓯꓸꓼ ꓗꓪ ꓶꓼ ꓤ ꓫꓱꓸ ꓤ ꓐꓯ ꓓꓴ ꓟꓽ ꓟꓬꓹ ꓫꓵ ꓙꓳ ꓠꓲ ꓠꓴ ꓟ ꓫꓬꓹ ꓧꓪ ꓐꓴ꓿ ꓮꓸ ꓫꓵ ꓟ ꓥꓳ ꓐꓯ ꓕ ꓠꓽ ꓠꓲ ꓢꓴ ꓔꓯ ꓖꓶ ꓠ ꓔꓳꓸ ꓫꓵ ꓶꓼ ꓤ ꓫꓱꓸ ꓤ ꓡꓰ ꓮꓽ ꓟꓬꓹ ꓙꓳ꓿ ꓠꓲꓸ ꓟꓲ ꓣꓳ ꓐꓴ ꓟꓷꓽ ꓠꓷꓹ ꓘꓶꓽ ꓗꓪ ꓚꓳ ꓢꓴ ꓔꓯ ꓫꓱꓸ ꓤ ꓟ ꓟꓵꓽ ꓐꓯ ꓟꓽ ꓗꓴꓸ ꓢꓴ ꓖꓶ ꓮꓽ ꓟꓬꓹ ꓙꓳ꓿ ꓮ ꓕꓽ ꓟ ꓥ ꓕꓲ ꓧꓪꓹ ꓧꓪ ꓕꓽ ꓠꓽ ꓠꓲ ꓮ ꓠ ꓠꓬꓲ ꓔꓲ ꓟꓽ ꓕꓱ ꓫꓵꓽ ꓣꓱꓽ ꓫꓬ ꓢꓯꓼ ꓐꓯ ꓓꓴ ꓕꓽ ꓢ ꓠꓽ ꓠꓲ ꓪꓴꓸ ꓡꓰ ꓬꓰ ꓕꓽ ꓠꓽ ꓠꓲ ꓟꓽ ꓙꓳˍ ꓟ ꓐꓯ ꓓꓴ ꓕꓲ ꓘꓶꓽ ꓟ ꓠꓽ ꓠꓲ ꓢꓴ ꓐꓱ ꓶ ꓙꓲ ꓖꓴ ꓙꓳ ꓫꓵꓽ ꓐꓯ ꓘꓶ ꓕꓲ ꓘꓶꓽ ꓔꓲ ꓥ ꓐꓷ ꓐꓯ ꓓꓴ ꓠꓯꓸ ꓟꓽ ꓥ꓿ ꓢꓴ ꓔꓯ ꓠꓲꓹ ꓟ ꓟꓽ ꓫꓸ ꓡꓰ ꓝꓲ ꓠꓹ ꓟ ꓐꓱ ꓶ ꓣꓳ ꓟꓷꓽ ꓠꓷꓹ ꓘꓶꓽ ꓗꓪ ꓚꓳꓹ ꓟꓽ ꓠꓽ ꓠ ꓤ ꓟꓳ ꓡꓯꓼ ꓔꓯ ꓡꓯ ꓐꓯ ꓓꓴ ꓟ ꓠꓽ ꓕꓲ ꓡꓰ ꓐꓯ ꓠꓲꓹ ꓫꓵ ꓥ꓿ ꓮ ꓕꓽ ꓫꓱꓸ ꓤ ꓡꓯꓽ ꓘꓳˍ ꓟ ꓠꓬ ꓠꓴ ꓛꓱꓼ ꓡꓱꓼ ꓐꓱ ꓗꓪ ꓟ ꓢꓷꓸ ꓢꓶꓽ ꓐꓯ ꓔꓯˍ ꓟꓲ ꓖꓳ ꓫꓸ ꓟꓽ ꓓ꓿ ꓞꓳ ꓫꓸ ꓐꓰ ꓞꓳ ꓬꓯꓼ ꓟꓳ ꓢꓴ ꓐꓱ ꓶ ꓥ ꓡꓳ꓿ ꓕꓱ ꓡꓱ ꓡꓯꓼ ꓫꓵ ꓟꓸ ꓖꓶˍ꓿ ꓖꓳ ꓟ ꓑꓶꓸ ꓓꓴ ꓠꓲ ꓕꓲ ꓧꓪꓹ ꓕꓲ ꓧꓪ ꓢꓴ ꓔꓯ ꓬꓰ ꓙ ꓠ ꓗꓷ ꓡꓰˍ ꓟꓲ ꓠꓲꓹ ꓡꓳ ꓡꓳˍ ꓡꓰ ꓔꓲ ꓡꓯꓼ ꓫꓵ ꓗꓳꓸ ꓑꓶꓸ ꓕ ꓑꓳꓸ ꓫꓱꓸ ꓤ ꓡꓯꓽ ꓘꓳˍ ꓟ ꓟꓵꓽ ꓬꓰ ꓡꓯ꓿ ꓞꓲ ꓠꓲꓹ ꓕꓲ ꓗꓳꓼ ꓗꓪ ꓠꓽ ꓠꓲ ꓣꓳ ꓐꓳ ꓔꓯ ꓟꓸ ꓒ ꓐꓴ ꓡꓰ ꓫꓱꓸ ꓤ ꓟ ꓟꓵꓽ ꓮꓽ ꓟꓬꓹ ꓬꓰ ꓡ ꓢꓲ ꓠꓲ ꓟꓶ ꓥ꓿ ꓦꓲ ꓘꓴꓽ ꓗꓪ ꓙꓳˍ ꓠꓴ ꓙ ꓕꓲ ꓢꓯꓸ ꓤ ꓟ ꓡꓰ ꓐꓶꓽ ꓓꓳꓸ ꓙꓽ ꓬꓰ ꓠ ꓔ ꓓꓶꓽ ꓔꓲ ꓟꓶ ꓥ꓿ ꓪꓴꓸ ꓡꓰ ꓟꓸ ꓒ ꓐꓴ ꓖꓶ ꓠꓲ ꓣꓳ ꓔꓯ ꓕꓱ ꓡꓱ ꓔꓲ ꓬꓰ ꓙ ꓡ ꓪ꓿ ꓳꓸ ꓟ ꓶ ꓫꓱꓸ ꓤ ꓡꓯꓽ ꓘꓳˍ ꓟ ꓟꓵꓽ ꓥ꓿ ꓖꓳ ꓟ ꓑꓶꓸ ꓓꓴ ꓫꓱꓸ ꓤ ꓡꓯꓽ ꓘꓳˍ ꓟ ꓟꓵꓽ ꓕꓱ ꓟ ꓠꓽ ꓠꓲ ꓟꓽ ꓓ ꓟꓽ ꓢ ꓣꓳ ꓗꓳ ꓡꓳ ꓘꓴꓽ ꓠꓯꓸꓼ ꓗꓪ ꓥ ꓟꓲ ꓬꓰ ꓠ ꓔꓳꓸ ꓫꓵꓽ ꓟꓵꓽ ꓥ ꓐꓷ꓿ ꓖꓳ ꓟ ꓕꓯꓽ ꓢꓲ ꓗꓪ ꓣꓳ ꓒꓴ ꓤ ꓫꓱꓸ ꓤ ꓗꓪ ꓚꓳꓸ ꓢꓴ ꓔꓯ ꓬꓰ ꓙ ꓟꓽ ꓐ ꓡ ꓐꓯ ꓕꓽ ꓠꓽ ꓠꓲ ꓬꓲ ꓙꓵꓽ ꓔꓯ ꓞꓳ ꓢꓲ ꓠꓬꓲ ꓪꓽ ꓘꓴ ꓙ ꓟ ꓟꓵꓽ ꓟꓽ ꓠꓽ ꓠ ꓬꓰ ꓢꓲ ꓠꓬꓲ ꓦ ꓠꓯꓸꓼ ꓗꓪ ꓪꓴꓽ ꓡ ꓝꓲ꓿ ꓪꓴꓸ ꓡꓰ ꓐꓯ ꓠꓲꓹ ꓫꓵꓽ ꓥ꓿ ꓡꓱꓼ ꓬꓰ 19 ꓕꓱ 9 ꓝꓲ ꓗꓪ ꓡꓰ ꓐꓯˍ ꓐꓯ ꓠꓬ ꓠꓴ ꓦ ꓛꓲ ꓦ ꓡꓯꓼ ꓗꓪ ꓶꓼ ꓞꓰꓻ ꓡꓰˍ ꓟ ꓟꓲ ꓖꓳ ꓫ ꓟꓽ ꓓ꓿ ꓦ ꓟꓲ ꓬꓲ ꓘꓶꓽ ꓬꓲ ꓡꓯꓼ ꓗꓪ ꓟ ꓔꓯ ꓐꓯˍ ꓥ ꓕꓱ ꓡꓱ ꓐꓯ꓿ ꓦ ꓟꓲ ꓬꓲ ꓘꓶꓽ ꓬꓲ ꓡꓯꓼ ꓗꓪ ꓙꓳ ꓫꓵꓽ ꓠꓽ ꓠꓲ ꓔꓶ ꓕꓽ ꓫ ꓟꓽ ꓥ ꓐꓯ ꓫ ꓟꓽ ꓓ ꓟꓽ ꓪꓴꓸ ꓟ ꓠꓽ ꓫꓸ ꓢꓴ ꓐꓱ ꓶ ꓥ ꓕꓲ ꓐꓯ ꓚꓰꓼ ꓥ꓿ ꓪꓴꓸ ꓔ ꓣꓳ ꓟꓵꓽ ꓗꓪ ꓮꓽ ꓟꓬꓹ ꓗꓪ ꓕꓲ ꓚꓬꓹ ꓪ ꓟꓽ ꓥ꓿ ꓜꓻ ꓤ ꓶꓻ ꓬꓰ ꓕꓽ ꓠꓯꓸ ꓖꓯ ꓪꓴꓸ ꓡꓰ ꓜꓻ ꓐꓯ ꓤ ꓖꓳ ꓢꓴ ꓐꓯ ꓢꓲ ꓥꓳ ꓡꓰ ꓠꓴ ꓘꓴꓽ ꓤ ꓟꓯ ꓠꓲ ꓟꓴ ꓠꓴ ꓤ ꓔꓯꓹ ꓠꓲ ꓬꓲ ꓢꓲ ꓠꓲ ꓖꓳ ꓫꓸ ꓓꓴ ꓟ ꓔꓯ ꓓꓵꓽ ꓙ ꓟꓶ ꓕꓲ ꓗꓪ ꓛꓳ ꓕꓽ ꓥꓳ ꓡꓰ꓿ ꓪꓴꓸ ꓟ ꓑꓶꓸ ꓓꓴ ꓠꓲ ꓮꓸ ꓔꓲꓸ ꓔꓲꓸ ꓤ ꓞꓰꓻ ꓦꓲ ꓔ ꓓꓴ ꓟ ꓔꓯ ꓠꓽ ꓠꓲ ꓔꓶ ꓔꓲꓸ ꓔꓶ ꓠꓴ ꓪꓽ ꓠꓽ ꓠꓲ ꓡꓽ ꓢꓲ ꓡꓽ ꓢꓲ ꓠꓲ ꓕꓽ ꓖꓳ ꓟꓽ ꓥ ꓐꓯ꓿ ꓪꓴꓸ ꓟ ꓠꓽ ꓠꓲ ꓞꓳ ꓫꓸ ꓐꓱ ꓶ ꓥ ꓕꓱ ꓡꓱ ꓐꓯ꓿ ꓖꓳ ꓟ ꓑꓶꓸ ꓓꓴ ꓠꓲ ꓫꓸ ꓢꓴ ꓟꓽ ꓢꓴ ꓔꓯ ꓬꓰ ꓙ ꓓꓴ ꓟ ꓠꓽ ꓠꓲ ꓮꓸ ꓔꓲꓽ ꓣꓳ ꓚꓲꓸ ꓫꓵꓽ ꓥ ꓐꓷ ꓐꓯ ꓓꓴ ꓟ ꓕꓲ ꓗꓪ ꓚꓳ ꓡꓯꓼ ꓫꓵ ꓢꓴ ꓪ ꓥ꓿ ꓡꓱꓼ ꓬꓰ 23 ꓕꓱ 22 ꓝꓲ ꓗꓪ ꓡꓰ ꓐꓯ ꓐꓯ ꓠꓬ ꓦ ꓟꓲ ꓬꓲ ꓘꓶꓽ ꓬꓲ ꓡꓯꓼ ꓗꓪ ꓞꓰꓻ ꓡꓰ ꓟ ꓠꓲ ꓕꓽ ꓖꓳ ꓫꓸ ꓗꓹ ꓞꓳ ꓫꓸ ꓐꓱ ꓶ ꓟꓽ ꓥ ꓟꓽ ꓥ ꓐꓯ ꓢꓲ ꓡꓲ ꓡꓲ ꓕꓲ ꓡꓰ ꓟꓸ ꓖꓶ ꓫꓵꓽ ꓐꓯ ꓘꓶ ꓙꓳ꓿ ꓥꓳ ꓙꓱ 19 ꓕꓱ 17 ꓝꓲ ꓗꓪ ꓠꓬ ꓡꓰ ꓐꓯ ꓐꓯ ꓠꓬ ꓞꓳ ꓫꓸ ꓔꓯ ꓫꓱꓸ ꓤ ꓢꓴ ꓠꓬ ꓬꓰ ꓧꓳꓽ ꓧꓪꓽ ꓔꓯ ꓥꓪꓸ ꓖꓶˍ ꓟ ꓥ ꓡꓳ꓿ ꓬꓰ ꓧꓳꓽ ꓧꓪꓽ ꓡꓰ ꓬꓲ ꓔꓯ ꓚꓱꓹ ꓖꓶ ꓡ ꓥꓳ ꓕꓱ ꓡꓰ ꓐꓯ ꓠꓲꓹ ꓠꓴ ꓟ ꓫꓬꓹ ꓧꓪ ꓐꓴ ꓡꓯꓽ ꓧꓪ ꓕꓲ ꓧꓪꓹ ꓧꓪ ꓕꓽ ꓠꓽ ꓠꓲ ꓟꓽ ꓥ꓿ ꓣꓳ ꓔꓯ ꓥꓪꓸ ꓖꓶ ꓡꓳ ꓫꓵꓽ ꓥꓪꓸ ꓡꓳ ꓫꓵꓽ ꓞꓳ ꓫꓸ ꓠꓲ ꓛꓵꓽ ꓡꓳ ꓫꓵꓽ ꓤ ꓖꓶ ꓠꓯ ꓮꓽ ꓟꓬꓹ ꓫꓵꓽ ꓣꓳ ꓤꓶꓻ ꓦꓬꓼ ꓠꓬꓲ ꓠꓯꓸꓼ ꓗꓪ ꓔꓳꓹ ꓜꓳꓽ ꓗꓪ ꓖꓳ ꓡꓱ ꓥ ꓟꓲ ꓮ ꓡꓲ ꓐꓯˍ ꓐꓯ ꓕꓽ ꓠꓽ ꓠꓴ ꓞꓳ ꓫꓸ ꓔꓯ ꓬꓰ ꓙ ꓗꓷ ꓠꓴ ꓫꓱꓸ ꓤ ꓗꓷ ꓓꓴ ꓟ ꓮꓽ ꓙꓵ ꓠꓽ ꓠꓲ ꓬꓰ ꓧꓳꓽ ꓧꓪꓽ ꓔꓯ ꓛꓵꓽ ꓖꓴ ꓫꓬ ꓟꓽ ꓥ ꓐꓯ꓿ ꓪꓴꓸ ꓑꓶꓸ ꓓꓴ ꓬꓰ ꓧꓳꓽ ꓧꓪꓽ ꓡꓰ ꓠꓴ ꓔꓯ ꓛꓵꓽ ꓖꓴ ꓡꓳ ꓫꓬ ꓙꓬ ꓫꓸ ꓟꓽ ꓛꓵ ꓕꓱ ꓡꓱ ꓐꓯ꓿ ꓖꓳ ꓑꓳ ꓕꓽ ꓑꓳ ꓫꓱꓸ ꓤ ꓠꓹ ꓔꓳꓸ ꓫꓵꓽ ꓟꓲꓽ ꓙꓳ ꓕꓽ ꓠꓽ ꓠꓲ ꓡꓯꓼ ꓫꓵ ꓟꓲꓽ ꓬꓰ ꓢꓲ ꓦ ꓠꓯꓸꓼ ꓗꓪ ꓡꓯꓼ ꓫꓵ ꓪꓴꓽ ꓡ ꓝꓲ ꓐꓰ ꓢꓯꓼ ꓖꓶ ꓠꓲꓹ ꓫꓵ ꓥ꓿ ꓬꓲ ꓚꓰ ꓪꓴꓸ ꓕꓳ 1 ꓕꓱ 30 ꓝꓲꓸ ꓗꓪ ꓡꓰ ꓐꓯ ꓐꓯ ꓕꓽ ꓠꓽ ꓠꓲ ꓝꓮꓲ ꓠꓬ ꓟꓲ ꓠꓯ ꓗꓪ ꓟ ꓦꓵ ꓙꓱꓽ ꓠꓲꓸ ꓙꓱꓽ ꓐꓰ ꓐꓶꓽ ꓓꓰ ꓡꓯꓹ ꓓꓰ ꓐꓰ ꓟꓵꓽ ꓪꓴꓽ ꓗꓪ ꓟ ꓠꓬꓹ ꓫꓵꓽ ꓠꓬꓹ ꓙꓰ ꓮꓽ ꓙꓵ ꓐꓱ ꓶ ꓟꓲ ꓬꓲ ꓡꓰ ꓜꓽ ꓓꓴ ꓬꓰ ꓠꓹ ꓟ ꓠꓲꓹ ꓛꓵꓽ ꓟ ꓣꓱꓽ ꓫꓵꓽ ꓣꓱꓽ ꓙꓰ ꓜꓽ ꓖꓶ ꓔ ꓡꓳ ꓐꓰ ꓐꓯ ꓗꓷ ꓠꓬ ꓬꓲ ꓖꓳ ꓡꓱ ꓒꓱꓼ ꓡ ꓡꓳ ꓕꓱ ꓡꓱ ꓐꓯ꓿ ꓖꓳ ꓟ ꓑꓶꓸ ꓓꓴ ꓪꓴ-ꓢ ꓡꓰ ꓜꓽ ꓖꓶ ꓖꓶ ꓟ ꓠꓬ ꓦꓵ ꓙꓱꓽ ꓠꓲꓸ ꓙꓱꓽ ꓐꓲ ꓓꓰ ꓡꓯꓹ ꓓꓰ ꓗꓪ ꓛꓲ ꓪꓴꓸ ꓡꓰ ꓜꓽ ꓖꓶ ꓖꓶ ꓪꓴꓸ ꓫꓬꓼ ꓐꓷ ꓐꓱ ꓫꓬꓼ ꓠꓬ ꓣꓳ ꓞꓳ ꓤ ꓔꓯ ꓠꓽ ꓠꓲ ꓬꓲ ꓠꓲ ꓮꓽ ꓔꓳ ꓟꓽ ꓡꓳ ꓩ ꓐꓯ ꓓꓳ ꓟ ꓕꓱ ꓗꓪ ꓚꓳ ꓚꓬ ꓪ ꓥ꓿ ꓬꓲ ꓚꓰ ꓪꓴꓸ ꓕꓳ 1 ꓕꓱ 19 ꓝꓲꓸ ꓗꓪ 29 ꓝꓲꓸ ꓗꓪ ꓥ ꓟꓲ ꓕꓲ ꓘꓶꓽ ꓐꓯ ꓓꓳ ꓟ ꓠꓽ ꓠꓲ ꓖꓳ ꓡꓱ ꓢꓲ ꓪꓴ-ꓢ ꓡꓰ ꓠꓬꓲ ꓠꓹ ꓟꓲ ꓠꓯ ꓕꓯꓽ ꓢꓲ ꓗꓪ ꓬꓲ ꓫꓵꓸ ꓙꓳˍ ꓟ ꓣꓱꓽ ꓫꓵꓽ ꓣꓱꓽ ꓙꓰ ꓐꓰ ꓢꓷꓸ ꓢꓷ ꓮꓽ ꓙꓵ ꓠꓬ ꓠꓴ ꓪꓽ ꓜꓽ ꓓꓴ ꓬꓰ ꓠꓹ ꓟ ꓠꓴ ꓪꓽ ꓔꓯ ꓖꓶ ꓔ ꓡꓳ ꓕꓱ ꓡꓱ ꓐꓯ꓿ ꓖꓳ ꓟ ꓑꓶꓸ ꓓꓴ ꓠꓲꓸ ꓟꓲ ꓣꓳ ꓐꓴ ꓜꓽ ꓠꓹ ꓟ ꓓꓳ ꓠꓹ ꓟ ꓐꓱ ꓶ ꓮꓽ ꓟꓬꓹ ꓫꓵꓽ ꓪꓴ-ꓢ ꓡꓰ ꓣꓳ ꓐꓴ ꓐꓱ ꓶ ꓖꓶ꓿ ꓖꓳ ꓡꓱ ꓥ ꓟꓲ ꓞꓳ ꓡꓯꓸ ꓐꓴ ꓕꓲ ꓐꓱ ꓠꓽ ꓠꓲ ꓚꓲ ꓛꓬ ꓒꓵꓽ ꓶ ꓔꓯ ꓟꓽ ꓢꓷꓸ ꓟ ꓑꓶꓸ ꓓꓴ ꓠꓲ ꓕꓽ ꓢꓳꓽ ꓠꓬꓲ ꓟꓽ ꓥ ꓐꓯ ꓓꓴ ꓟ ꓔꓯ ꓢꓳꓽ ꓠꓬꓲ ꓢꓲ ꓠꓲ ꓤꓶꓻ ꓦꓬꓼ ꓠꓬꓲ ꓔꓯ ꓮꓽ ꓟꓬꓹ ꓐꓬ ꓡꓰ ꓔꓬ ꓟ ꓔꓯ ꓡꓳꓸ ꓟꓳˍ ꓕꓯ ꓠꓽ ꓠꓲ ꓮꓽ ꓘꓶꓸ ꓔꓲ ꓣꓳ ꓠꓲꓹ ꓟ ꓠꓻ ꓓꓴ ꓔꓲ ꓙꓳˍ ꓠꓲ ꓠꓴ ꓟ ꓫꓬꓹ ꓧꓪ ꓐꓴ꓿ ꓪꓴ-ꓢ ꓠꓽ ꓠꓲ ꓣꓳ ꓐꓴ ꓐꓱ ꓶ ꓜꓽ ꓠꓹ ꓟ ꓐꓱ ꓶ ꓣꓳ ꓐꓴ ꓐꓱ ꓶ ꓡꓰ ꓟꓽ ꓞꓲ ꓐꓶꓽ ꓓꓲ ꓡꓯꓹ ꓓꓲ ꓗꓪ ꓛꓲ ꓬꓲ ꓜꓽ ꓪ ꓜꓽ ꓠꓹ ꓟ ꓐꓱ ꓶ ꓪꓴ-ꓢ ꓡꓰ ꓕꓲ ꓜꓽ ꓖꓶ ꓔ ꓖꓶ ꓐꓷˍ ꓐꓯ ꓓꓳ ꓟ ꓔꓯ ꓡꓳꓸ ꓠꓬꓲ ꓕꓽ ꓠꓽ ꓠꓲ ꓣꓳ ꓤꓲ ꓦꓬꓼ ꓠꓬꓲ ꓟ ꓮꓽ ꓔꓳ ꓑ ꓒꓲꓼ ꓔꓬ ꓐꓷ ꓐꓯ ꓢꓲ ꓠꓲ ꓮꓽ ꓟꓬꓹ ꓧꓪ ꓕꓱ ꓡꓱ ꓓꓵꓽ ꓙ ꓟꓶ ꓢꓲ ꓠꓲ ꓮꓽ ꓟꓬꓹ ꓧꓪ ꓖꓶ ꓪꓽ ꓘꓴ ꓠꓹ ꓔꓲ ꓗ ꓬꓰ ꓥꓳ ꓡꓰ꓿ ꓪ ꓕꓽ ꓕꓲ ꓧꓪꓹ ꓙꓳ ꓕꓽ ꓠꓽ ꓠꓲ ꓤ ꓖꓴ ꓡꓯꓸ ꓤ ꓤ ꓕꓲ ꓣꓳ ꓟ ꓠꓽ ꓠꓲ 13 ꓘꓪ ꓡꓰ ꓔ ꓕꓽ ꓠꓲ ꓬꓲ ꓒꓽ ꓟ ꓟꓽ ꓠꓬꓲ ꓬꓲ ꓒꓽ ꓟ ꓟꓽ ꓠꓬꓲ ꓟ ꓑꓶꓸ ꓓꓴ ꓬꓲ ꓒꓽ ꓟ ꓫꓵꓻ ꓘꓶꓽ ꓡꓰ ꓕꓽ ꓠꓽ ꓠꓲ ꓬꓲ ꓠꓲ ꓕꓲ ꓠꓬꓲ ꓕꓲ ꓠꓬꓲ ꓪꓽ ꓟꓴ ꓢꓲ ꓠꓲ ꓥ ꓙꓳ ꓟ ꓐꓯ ꓢꓳ ꓠ ꓔ ꓪ ꓪꓽ ꓐꓯ ꓐꓴ ꓠ ꓔ ꓪ ꓬꓰ ꓢꓲ ꓠꓲ ꓬꓲ ꓪꓽ ꓕꓲ ꓦꓲ ꓔꓯ ꓬꓲ ꓠꓬꓲ ꓟ ꓪꓴ ꓬꓲ ꓟ ꓪꓴ ꓔꓯ ꓫꓳ ꓖꓶ ꓥ ꓕꓲ ꓐꓯ꓿ ꓪ ꓕꓽ ꓠꓽ ꓠꓲ ꓬꓲ ꓫꓵꓽ ꓟꓲꓽ ꓬꓰ ꓐꓯ ꓕꓽ ꓠꓽ ꓠꓲ ꓥ ꓜꓽ ꓜꓽ ꓢꓯꓼ ꓕꓲ ꓟ ꓗꓪ ꓟꓲꓽ ꓬꓰ ꓐꓯ ꓢꓲ ꓠꓲ ꓤ ꓠꓱ ꓕꓱ ꓟ ꓠꓽ ꓠꓲ ꓟꓶꓽ ꓘꓶꓽ ꓕꓽ ꓠꓽ ꓠꓲ ꓪꓴꓸ ꓟ ꓜꓽ ꓜꓽ ꓢꓯꓼ ꓟ ꓗꓪ ꓟꓲꓽ ꓤ ꓬꓰ ꓗ ꓮ ꓡꓲ ꓐꓯ ꓐꓯ ꓕꓽ ꓠꓽ ꓠꓲ ꓖꓪ ꓜꓽ ꓚ ꓖꓴ ꓗꓪ ꓟꓲꓽ ꓬꓰ ꓜꓽ ꓢꓴ ꓠꓯ ꓪꓴꓸ ꓡꓰ ꓬꓰ ꓜꓽ ꓪꓴꓸ ꓫꓬ ꓙꓳ꓿ ꓪꓴꓸ ꓡꓰ ꓬꓰ ꓜꓽ ꓪꓴꓸ ꓕꓽ ꓠꓽ ꓠꓲ ꓟꓶꓽ ꓘꓶꓽ ꓛꓲ ꓡ ꓕꓽ ꓠꓽ ꓠꓲ ꓪꓴꓸ ꓡꓰ ꓟꓲꓽ ꓟ ꓬꓰ ꓓꓳ ꓡ ꓠꓲꓹ ꓞ ꓡ ꓬꓰ ꓠꓯꓼ ꓠꓯꓼ ꓔꓴ ꓡ ꓕꓽ ꓠꓽ ꓠꓲꓹ ꓞ ꓬꓰ ꓢꓲ ꓙꓳꓽ ꓟꓽ ꓦꓬꓼ ꓬꓰ ꓪꓴꓸ ꓡꓰ ꓬꓳ ꓫꓬꓼ ꓐꓷ ꓕꓲ ꓣꓳ ꓐꓷ ꓢꓲ ꓠꓲ ꓮ ꓕꓲ ꓦꓬꓼ ꓙꓳ ꓕꓽ ꓠꓽ ꓠꓲ ꓪꓴꓸ ꓟ ꓗꓪ ꓮꓽ ꓘꓶꓸ ꓫꓸ ꓫꓸ ꓔ ꓢꓴ ꓞꓳ ꓟ ꓕꓲ ꓣꓳ ꓠꓯꓸ ꓥꓳ ꓡꓰ ꓞꓳ ꓟ ꓟ ꓕꓲ ꓣꓳ ꓟ ꓓꓵꓽ ꓡ ꓢꓲ ꓠꓲ ꓗꓪ ꓮ ꓡꓲ ꓟꓽ ꓬꓰ ꓠꓲ ꓫꓱꓸ ꓤ ꓤ ꓐꓰ ꓠꓲ ꓪꓴꓸ ꓡꓰ ꓛꓳꓽ ꓠꓬꓹ ꓢꓲ ꓠꓲ ꓮꓽ ꓘꓶꓸ ꓦꓲ ꓟꓶ ꓛꓲ ꓠꓲ ꓪꓴꓸ ꓡꓰ ꓕꓲ ꓣꓳ ꓠꓬꓹ ꓡ ꓙꓳ꓿ ꓬꓲ ꓠꓲꓹ ꓟ ꓘꓴ ꓠꓯꓸꓼ ꓗꓪ ꓡꓰ ꓙꓽ ꓟꓶ ꓮ ꓬꓲ ꓫꓸ ꓤ ꓠꓲ ꓥ ꓡꓰ ꓔꓲ ꓫꓸ ꓔꓳ ꓫꓵꓽ ꓞꓳ ꓟꓳꓽ ꓖꓶ ꓠꓬꓹ ꓚꓰꓼ ꓐꓷ ꓖꓳ ꓟ ꓑꓶꓸ ꓓꓴ ꓠꓲ ꓥ ꓬꓲ ꓔꓯ ꓕꓲ ꓘꓰꓸ ꓤ ꓔꓲ ꓖꓶ ꓜꓽ ꓪ ꓐꓯ ꓐꓯ ꓠꓴ ꓬꓲ ꓠꓲꓹ ꓟ ꓘꓴ ꓠꓯꓸꓼ ꓗꓪ ꓟꓬꓹ ꓘꓪ ꓓꓵꓽ ꓙꓽ ꓟꓶ ꓙꓳ꓿ ꓪꓴꓸ ꓡꓰ ꓡ ꓐꓯ ꓖꓶ ꓬꓲ ꓠꓽ ꓠꓲ ꓡꓳ ꓑ ꓠꓲ ꓬꓲ ꓔꓯ ꓖꓶ ꓜꓽ ꓟꓽ ꓐꓯ ꓕꓽ ꓠꓽ ꓠꓲ ꓬꓲ ꓣꓴ ꓢꓲ ꓖꓶ ꓜꓽ ꓟꓽ ꓙꓵ꓿ ꓪꓴꓸ ꓡꓰ ꓔꓳ ꓫꓬꓼ ꓠꓯ ꓪꓴꓸ ꓕꓽ ꓠꓽ ꓠꓲ ꓬꓲ ꓮꓽ ꓘꓶꓸ ꓠꓲꓹ ꓟ ꓪꓴꓸ ꓡꓰ ꓓꓵꓽ ꓙꓽ ꓠꓬꓹ ꓕꓽ ꓠꓽ ꓠꓲ ꓪꓴꓸ ꓗꓪ ꓣꓱꓽ ꓙ ꓢꓴ ꓬꓲ ꓪꓴꓸ ꓗꓪ ꓒꓴ ꓚꓬꓼ ꓗ ꓠꓯꓸ ꓥ ꓪꓴꓸ ꓟ ꓡ ꓢꓲ ꓠꓲ ꓟ ꓠꓲ ꓙ ꓟ ꓡ ꓢꓲ ꓠꓲ ꓕꓲ ꓑ ꓞꓳ ꓟ ꓟ ꓔꓯ ꓠꓯ ꓖꓯ ꓓꓳ ꓬꓰ ꓠꓴ ꓥ ꓠꓴ ꓥ ꓥ ꓠꓴ ꓙꓲ ꓟ ꓗꓪ ꓕꓽ ꓠꓬ ꓠꓴ ꓑꓶꓸ ꓓꓴ ꓠꓲ ꓟꓶ ꓥ ꓕꓲ ꓗꓪ ꓪꓰ ꓤ ꓕꓲ ꓜꓴ ꓟ ꓖꓶ ꓠꓲ ꓮꓽ ꓘꓶꓸ ꓬꓲ ꓪꓽ ꓐꓱ ꓶ ꓘꓶꓻ ꓡꓶꓽ ꓥ ꓐꓯ ꓢꓲ ꓐꓯ ꓖꓶ ꓙꓳ꓿ ꓮ ꓕꓯ ꓞꓳ ꓟ ꓟ ꓠꓲ ꓓꓳ ꓬꓰ ꓡꓰ ꓟꓽ ꓥ ꓠꓬꓹ ꓡꓰ ꓟꓽ ꓥ ꓗꓹ ꓕꓽ ꓠꓲ ꓞꓳ ꓟ ꓟ ꓔꓯ ꓕꓲ ꓡꓰ ꓖꓳ ꓓꓳ ꓩꓴ ꓐꓷ ꓙꓳ꓿ ꓖꓳ ꓓꓳ ꓩꓴ ꓟ ꓠꓽ ꓠꓲ ꓞꓳ ꓟꓳꓽ ꓟ ꓠꓽ ꓠꓲ ꓮ ꓡꓲ ꓬꓰ ꓐꓯ ꓔ ꓖꓪ ꓕꓲ ꓠꓽ ꓤ ꓖꓰ ꓗ ꓢꓲ ꓬꓰ ꓮꓽ ꓘꓶꓸ ꓠꓲꓹ ꓟ ꓫꓸ ꓢꓲ ꓙ ꓖꓴ ꓘꓶꓽ ꓗꓪ ꓠꓬꓹ ꓠꓬꓹ ꓣꓳ꓿ ꓮ ꓕꓽ ꓠꓲ ꓮꓽ ꓢꓳ ꓑ ꓙꓽ ꓖꓴ ꓡꓯꓸ ꓤ ꓤ ꓟ ꓠꓽ ꓕꓲ ꓠꓬꓲ ꓐꓱ ꓶ ꓕꓲ ꓠꓬꓲ ꓬꓲ ꓕꓲ ꓟ ꓪ ꓠꓬꓹ ꓕꓽ ꓠꓽ ꓠꓲ ꓟꓶ ꓥ꓿ ꓬꓲ ꓪꓸ ꓓꓴ ꓪꓽ ꓒꓵꓽ ꓤ ꓟ ꓠꓽ ꓠꓲ ꓫꓸ ꓤ ꓢꓲ ꓞꓳ ꓟꓳꓽ ꓟ ꓔꓯ ꓖꓪ ꓒ ꓠꓽ ꓣꓳ ꓐꓯ ꓕꓽ ꓢꓯꓸ ꓟ ꓒ ꓠꓽ ꓣꓳ ꓐꓯ ꓕꓽ ꓘꓹ ꓑꓲꓸ ꓓꓳ ꓠꓽ ꓬꓲ ꓠꓽ ꓔ ꓛꓲ ꓔꓷꓹ ꓢꓲ ꓞꓳ ꓟꓳꓽ ꓕꓲ ꓣꓳ ꓟ ꓔꓯ ꓕꓱ ꓟ ꓠꓲꓸ ꓟꓲ ꓕꓲ ꓠꓬꓲ ꓥꓪ ꓬꓰ ꓔ ꓟ ꓪꓽ ꓒꓵꓽ ꓥ꓿ ꓳ ꓟ ꓮ ꓬꓰ ꓠꓴ ꓣꓱꓽ ꓬꓰ ꓐꓯ ꓢꓲ ꓠꓲ ꓬꓲ ꓔꓯ ꓕꓱ ꓡꓱ ꓡꓯꓽ ꓘꓪ ꓧꓪ ꓙꓳ꓿ ꓪ ꓕꓽ ꓠꓽ ꓠꓲ ꓞꓳ ꓟꓳꓽ ꓠꓲ ꓮ ꓡꓲ ꓙꓽ ꓟꓶ ꓐꓯ ꓕꓽ ꓮ ꓬꓲ ꓕꓲ ꓠꓬ ꓗꓪ ꓛꓲ ꓠꓲꓹ ꓟ ꓙꓵꓻ ꓫꓵꓽ ꓢꓴ ꓔꓯ ꓕꓲ ꓠꓬ ꓗꓪ ꓛꓲ ꓫꓱꓸ ꓤ ꓗꓴꓸ ꓫꓵꓽ ꓠꓽ ꓮ ꓠꓯ ꓕꓲ ꓞꓲꓼ ꓖꓶ ꓟꓽ ꓟꓳꓻ ꓠꓬꓲ ꓟꓽ ꓳ ꓟ ꓑꓶꓸ ꓓꓴ ꓠꓲ ꓠꓴ ꓔꓯ ꓮꓽ ꓘꓶꓸ ꓫꓸ ꓟꓳ ꓟꓽ ꓤ ꓖꓴ ꓡꓯꓸ ꓤꓽꓳ ꓕꓲ ꓐꓯ ꓖꓶ ꓬꓳ꓿ ꓪ ꓕꓽ ꓠꓽ ꓠꓲ ꓬꓲ ꓠꓽ ꓠꓲ ꓦꓲ ꓘꓪ ꓕꓲ ꓒꓯꓹ ꓡꓰ ꓟꓽ ꓔꓯꓹ ꓬꓰ ꓦꓲ ꓘꓪ ꓮ ꓟ ꓜꓽ ꓠ ꓔ ꓬꓲ ꓠꓬꓲ ꓜꓽ ꓜꓽ ꓠ ꓔ ꓓꓴ ꓟ ꓕꓽ ꓢ ꓠꓲ ꓬꓲ ꓕꓽ ꓢ ꓫꓸ ꓫꓬ ꓙꓽ ꓟꓶ ꓢꓲ ꓠꓲ ꓬꓲ ꓠꓲ ꓖꓴꓽ ꓩꓴ ꓫꓬ ꓠꓯ ꓠꓲ ꓪ ꓕꓽ ꓠꓽ ꓠꓲ ꓦꓯꓸ ꓠꓯ ꓕꓲ ꓧꓶꓸ ꓖꓰ ꓕꓽ ꓠꓽ ꓠꓲ ꓮ ꓡꓲ ꓬꓰ ꓐꓯ ꓕꓽ ꓢꓯꓼ ꓟ ꓗꓪ ꓔꓲ ꓬꓲ ꓢꓲꓽ ꓢꓲꓽ ꓟꓲꓽ ꓬꓰ ꓠꓬꓹ ꓕꓽ ꓠꓽ ꓠꓲ ꓞꓳ ꓟ ꓕꓲ ꓣꓳ ꓡ ꓢꓲ ꓠꓲ ꓮꓽ ꓘꓶꓸ ꓐꓲ ꓠ ꓔꓲ ꓗꓪ ꓠꓽ ꓔꓲ ꓡꓰ ꓠꓯꓸ ꓖꓯ ꓟꓶ ꓥ ꓙꓲ ꓙꓲ ꓐꓲ ꓠ ꓡ ꓕꓽ ꓠꓽ ꓠꓲ ꓮ ꓡꓲ ꓬꓰ ꓐꓯ ꓕꓽ ꓠꓽ ꓠꓲ ꓡꓯꓽ ꓧꓪ ꓢꓴ ꓑ ꓒꓴ ꓚꓬ ꓗ ꓟ ꓡ ꓢꓲ ꓠꓯꓸ ꓖꓯ ꓬꓲ ꓔꓯ ꓠꓽ ꓠꓲ ꓙꓲ ꓙꓲ ꓣꓳ ꓔꓲ ꓫꓸ ꓪ ꓟ ꓕꓱ ꓖꓴ ꓳ ꓡꓰ ꓮꓸ ꓫꓵ ꓜꓽ ꓐꓯ ꓮ ꓡꓲ ꓫꓵ ꓣꓱꓽ ꓬꓰ ꓥ ꓐꓯ ꓢꓲ ꓠꓲ ꓕꓲ ꓡꓰ ꓔ ꓙꓳ꓿ ꓪ ꓕꓽ ꓠꓽ ꓠꓲ ꓞꓳ ꓟ ꓟ ꓡꓰ ꓐꓯ ꓖꓶ ꓥ ꓐꓯ ꓕꓽ ꓠꓽ ꓠꓲ ꓥ ꓪ ꓠꓴ ꓮ ꓡꓲ ꓠꓲꓹ ꓟ ꓟꓽ ꓙꓵꓻ ꓢꓴ ꓔꓯ ꓠꓽ ꓠꓲ ꓕꓱ ꓗꓪ ꓒꓴ ꓚꓬ ꓗ ꓬꓰ ꓠꓹ ꓟ ꓐꓱ ꓶ ꓐꓰ ꓕꓱ ꓗꓪ ꓟ ꓠꓲ ꓙ ꓬꓰ ꓠꓹ ꓟ ꓐꓱ ꓠꓽ ꓠꓲꓸ ꓟꓲ ꓗꓪ ꓑꓳꓸ ꓟ ꓥ ꓠꓴ ꓔꓯ ꓮ ꓡꓳ ꓒꓬꓱꓼ ꓩꓴ ꓐꓯ ꓙꓳ꓿ ꓠꓴ ꓔꓯ ꓥ ꓟꓽ ꓠꓴ ꓬꓰ ꓪ꓿ ꓳ ꓟ ꓑꓶꓸ ꓓꓴ ꓕꓱ ꓤ ꓖꓴ ꓡꓯꓸ ꓕꓲ ꓕꓲ ꓣꓳ ꓟ ꓔꓯ ꓠꓲꓸ ꓟꓲ ꓗꓪ ꓚꓳꓸ ꓠꓽ ꓠꓲ ꓟ ꓠꓲ ꓙ ꓗꓷ ꓠꓹ ꓟ ꓐꓱ ꓥꓪ ꓓꓵꓽ ꓙꓽ ꓞꓰꓹ ꓗꓷꓳ꓿ ꓬꓲ ꓮ ꓡꓲ ꓐꓰ ꓫꓱꓸ ꓤ ꓠꓲꓹ ꓜꓳ ꓢꓴ ꓔꓯ ꓢꓲ ꓥꓪ ꓣꓱꓽ ꓬꓯꓼ ꓡꓳ ꓕꓱ ꓡꓱ ꓐꓯ ꓙꓳ꓿ ꓠꓲꓹ ꓠꓴ ꓟ ꓫꓬꓹ ꓧꓪ ꓐꓴ ꓥꓪ ꓪꓴꓸ ꓟ ꓑꓶꓸ ꓓꓴ ꓠꓲ ꓕꓲ ꓖ ꓕꓲ ꓧꓪ ꓣꓳ ꓤꓲ ꓦꓬꓼ ꓠꓬꓲ ꓠꓯꓸꓼ ꓗꓪ ꓔꓳꓹ ꓜꓳꓽ ꓡꓳ ꓫꓵꓽ ꓮꓽ ꓟꓬꓹ ꓫꓵꓽ ꓙꓳ ꓗꓪ ꓥꓳ ꓡꓰ꓿ ꓮꓽ ꓟꓬꓹ ꓫꓵꓽ ꓔꓳꓹ ꓜꓳꓽ ꓡ ꓕꓽ ꓠꓽ ꓠꓲ ꓮ ꓡꓲ ꓔ ꓐꓯ ꓕꓽ ꓖꓪꓽ ꓓꓴ ꓔꓯ ꓟꓽ ꓛꓳꓽ ꓛꓳꓽ ꓠꓯꓸꓼ ꓗꓷ ꓠꓲꓹ ꓟ ꓔꓯ ꓛꓳꓽ ꓢꓲ ꓠꓲ ꓮ ꓡꓲ ꓐꓯ ꓖꓶ ꓠꓲ ꓮ ꓡꓲ ꓫꓵꓽ ꓣꓳ ꓗꓳ ꓡꓳ ꓘꓴꓽ ꓠꓯꓸꓼ ꓗꓪ ꓡꓻˍ ꓟꓲ ꓪꓴ-ꓢ ꓬꓲ ꓒꓬꓱꓽ ꓥ ꓡꓳ ꓐꓯ ꓓꓳ ꓟ ꓔꓯ ꓡꓯꓼ ꓫꓵ ꓟꓳꓻ ꓢꓲ ꓠꓲ ꓜꓽ ꓜꓲꓼ ꓢꓲ ꓠꓲ ꓫꓱꓸ ꓤ ꓡꓯꓽ ꓘꓳˍ ꓟ ꓟꓬꓱꓽ ꓡꓯꓼ ꓫꓵ ꓬꓰ ꓪ ꓡꓰ ꓝꓲ ꓡꓯ ꓐꓰ ꓕꓲ ꓟ ꓤ ꓖꓴ ꓡꓯꓸ ꓤ ꓗꓪ ꓚꓳ ꓢꓳ ꓓꓴ ꓕꓲ ꓡꓰ ꓙꓳ ꓐꓷ꓿ ꓳ ꓟ ꓑꓶꓸ ꓓꓴ ꓠꓲ ꓬꓲ ꓤꓲ ꓦꓬꓼ ꓠꓬꓲ ꓠꓯꓸꓼ ꓗꓪ ꓬꓲ ꓟꓽ ꓒꓵꓽˍ ꓟ ꓟꓬꓱꓽ ꓔꓯ ꓬꓰ ꓪ ꓡꓰꓳ ꓕꓲ ꓡꓰ ꓐꓯ꓿ ꓖꓳ ꓟ ꓡꓰ ꓐꓰ ꓕꓲ ꓡꓰ ꓣꓳ ꓤꓲ ꓦꓬꓼ ꓠꓬꓲ ꓗꓪ ꓥ ꓟꓲ ꓢꓴ ꓡꓰ ꓣꓳ ꓔꓯ ꓮ ꓠꓯ ꓮ ꓠꓬ ꓗꓪ ꓫꓵꓸ ꓔꓲ ꓐꓯ ꓓꓻ ꓟꓴ ꓐꓯ ꓢꓲ ꓠꓲ ꓕꓲ ꓘꓶꓽ ꓐꓯ ꓡ ꓓꓴ ꓟ ꓠꓽ ꓠꓲ ꓮꓽ ꓘꓶꓸ ꓒꓵꓽ ꓥ ꓞꓳ ꓟꓳꓽ ꓡꓰ ꓶꓼ ꓥꓳꓽ ꓙꓱꓽ ꓖꓶˍ ꓟ ꓥ ꓕꓱ ꓟ ꓠꓽ ꓠꓲ ꓳ ꓟꓽ ꓑꓶꓸ ꓓꓴ ꓠꓲ ꓣꓳ ꓟꓳꓻ ꓢꓴ ꓥ ꓕ ꓑꓳꓸ ꓔꓯ ꓠꓽ ꓠꓲ ꓡꓯꓼ ꓫꓵ ꓗꓳꓸ ꓑꓳꓸ ꓕ ꓑꓳꓸ ꓫꓱꓸ ꓤ ꓡꓯꓽ ꓘꓳˍ ꓟ ꓟꓬꓱꓽ ꓟ ꓡꓯꓼ ꓫꓵ ꓬꓰ ꓢꓲ ꓟꓳꓻ ꓠꓲꓹ ꓔꓯ ꓠꓽ ꓗꓷ ꓡꓯ꓿ ꓟꓳꓻ ꓠꓲꓹ ꓣꓱꓽ ꓠꓹ ꓟ ꓐꓱ ꓶ ꓠꓲꓹ ꓟ ꓗꓹ ꓘꓶꓽ ꓕꓱ ꓟ ꓔꓯ ꓟꓽ ꓚꓵꓸ ꓔ ꓔ ꓡꓰ ꓡꓯꓼ ꓫꓵ ꓒꓴ ꓡꓯ ꓐꓯ ꓓꓳ ꓟ ꓕꓲ ꓕꓲ ꓘꓶꓽ ꓟ ꓢꓯꓼ ꓖꓶ ꓠꓲꓹ ꓫꓵ ꓥ꓿ ꓥ ꓪ ꓠꓲꓹ ꓠꓴ ꓟ ꓫꓬꓹ ꓧꓪ ꓐꓴ ꓮ ꓕꓽ ꓠꓲ ꓢ ꓘꓶꓽ ꓠꓽ ꓠꓲ ꓶꓻ ꓥꓳ ꓙꓱꓽ ꓖꓶ ꓡꓺꓳ ꓕꓲ ꓡꓰ ꓐꓯ ꓪꓴ-ꓢ ꓬꓲ ꓔꓯ ꓫꓸ ꓟꓳ ꓠꓹ ꓟ ꓐꓱ ꓶ ꓠꓽ ꓠꓲ ꓣꓳ ꓐꓴ ꓔꓯ ꓶꓻ ꓥꓳ ꓙꓱꓽ ꓖꓶˍ ꓟ ꓟꓬꓱꓽ ꓟꓽ ꓠꓽ ꓠ ꓬꓲˍ ꓟ ꓑꓶꓸ ꓓꓴ ꓶꓻ ꓥꓳ ꓙꓱꓽ ꓖꓶˍ ꓥ ꓕꓱ ꓡꓰ ꓐꓯˍ꓿ ꓖꓳ ꓟ ꓑꓶꓸ ꓓꓴ ꓠꓲ ꓬꓲ-ꓫꓲ-ꓚꓰ ꓕꓳ ꓶ 34 ꓕꓱ 27 ꓝꓲ ꓗꓪ ꓡꓰ ꓐꓯˍ ꓐꓰ ꓠꓬ ꓬꓰ-ꓟꓲ ꓗꓪ ꓟ ꓢꓷꓹ ꓢꓷ ꓠꓬ ꓬꓲ ꓢꓶꓽ ꓓꓱꓼ ꓡ ꓥꓳ꓿ ꓟꓲ ꓠꓯ ꓗꓪˍ ꓟꓲ ꓜꓽ ꓪꓳꓽ ꓡꓳ ꓪꓳꓽ ꓓꓱꓼ ꓓꓳ ꓡ ꓥꓳ꓿ ꓬꓲ ꓪꓽ ꓚꓲ ꓛꓬ ꓟꓵꓽ ꓗꓪ ꓮꓸ ꓫꓵ ꓟꓽ ꓘꓳ ꓟꓽ ꓟꓳꓻ ꓔꓬ ꓪ ꓥꓳ꓿ ꓬꓲ ꓪꓽ ꓮ ꓑꓶ ꓔꓯ ꓘꓳꓻ ꓡꓰ ꓝꓲˍ ꓥꓳ꓿ ꓚꓳ ꓑꓸ ꓬꓲ ꓝꓲ ꓢꓴ ꓡꓯꓼ ꓒꓯꓹ ꓗꓪ ꓐꓰ ꓚꓳꓸ ꓓꓳ ꓡ ꓥꓳ꓿ ꓖꓳ ꓕꓯ ꓥꓪ ꓠꓬ ꓬꓰ ꓧꓳꓽ ꓧꓪꓽ ꓥ ꓟ ꓠꓴ ꓪꓽ ꓢꓷꓸˍ ꓥꓳ ꓕꓲ ꓐꓯ꓿ ꓖꓳ ꓟ ꓑꓶꓸ ꓓꓴ ꓬꓲ-ꓢꓷ-ꓡꓰ ꓐꓴ ꓫꓸ ꓙꓵˍ ꓟ ꓦꓬꓼ ꓠꓬꓲ ꓗꓪ ꓬꓲ ꓪꓽ ꓚꓳ ꓑꓸ ꓬꓰˍ ꓟ ꓦꓬꓼ ꓠꓬꓲ ꓗꓪ ꓪꓴ-ꓢ ꓡꓰ ꓬꓲ ꓪꓽ ꓮ ꓑꓶ ꓮꓽ ꓙꓵ ꓔꓯ ꓡꓱꓸ ꓗꓷ ꓢꓲ ꓠꓬꓲ ꓬꓲ ꓪꓽ ꓔꓯ ꓶꓻ ꓥꓳꓽ ꓙꓱꓽ ꓖꓶˍ ꓡꓳ ꓕꓲ ꓡꓰ ꓐꓯ꓿ ꓖꓳ ꓟ ꓡꓰ ꓐꓰ ꓕꓲ ꓡꓰ ꓣꓳ ꓐꓴ ꓥ ꓟꓲ ꓪꓴ-ꓢ ꓟꓲꓽ ꓙꓬ ꓗꓪ ꓶꓻ ꓥꓳꓽ ꓙꓱꓽ ꓖꓶ ꓟꓶ ꓠꓹ ꓟ ꓐꓱ ꓶ ꓠꓬ ꓮꓽ ꓟꓬꓹ ꓫꓵꓽ ꓔꓯ ꓣꓳ ꓐꓴ ꓬꓰ ꓠ ꓔꓳꓸ ꓫꓵꓽ ꓥ ꓐꓯ ꓓꓳ ꓟ ꓕꓲ ꓗꓪ ꓚꓳ ꓜꓽ ꓜꓲꓼ ꓓꓳ ꓙꓳˍ ꓐꓷ꓿ ꓙꓵꓽ ꓗ 26 ꓕꓱ 19 ꓝꓲ ꓗꓪ ꓡꓰ ꓐꓯˍ ꓐꓰ ꓠꓬ ꓬꓲ ꓧꓳꓽ ꓧꓪꓽ ꓬꓲ ꓟꓬꓱ ꓓꓳꓽ ꓔꓯ ꓓꓳꓹ ꓟꓴ ꓠꓹ ꓟ ꓬꓲ ꓜ ꓟꓳ ꓗꓷˍ ꓟ ꓡꓰ ꓐꓰ ꓠꓴ ꓪꓽ ꓔꓯ ꓠꓬ ꓮ ꓡꓲ ꓫꓵꓽ ꓬꓰ ꓝꓲ ꓠꓲꓹ ꓫꓵˍ ꓡꓳ ꓐꓯ꓿ ꓕꓲ ꓫꓱꓸ ꓖꓶ ꓓꓴ ꓗꓪ ꓠꓬꓲꓽ ꓟꓬꓱ ꓓꓳꓽ ꓗꓪ ꓞꓳ ꓒꓵꓽ ꓡ ꓟ ꓗꓪ ꓞꓳ ꓫꓵꓽ ꓐꓴ ꓕꓯꓽ ꓢꓲ ꓓꓽ ꓪꓴꓸ ꓒꓵꓽ ꓡ ꓝꓲˍ ꓥꓳ ꓕꓱ ꓡꓱ ꓐꓯ ꓢꓲ ꓠꓬꓲ ꓐꓯ ꓔ ꓥ꓿ ꓠꓴ ꓪꓽ ꓠꓬ ꓬꓲ ꓚꓲ ꓛꓬ ꓡꓯꓼ ꓪ ꓥꓳ ꓐꓰ ꓐꓯ ꓪ ꓥ ꓕꓱ ꓡꓱ ꓐꓯ꓿ ꓖꓳ ꓟ ꓑꓶꓸ ꓓꓴ ꓠꓲ ꓫꓱꓸ ꓖꓶ ꓓꓴ ꓗꓪ ꓟꓬꓱ ꓓꓳꓽ ꓗꓪ ꓞꓳ ꓒꓵꓽ ꓡ ꓟ ꓗꓪ ꓞꓳ ꓫꓵꓽ ꓕꓯꓽ ꓢꓲ ꓓꓽ ꓪꓴꓸ ꓒꓵꓽ ꓡ ꓝꓲ ꓕꓱ ꓡꓱ ꓐꓯ꓿ ꓪꓴ-ꓢ ꓔꓯ ꓘꓳ ꓣꓴ ꓟꓶ ꓢꓴ ꓥ ꓕ ꓑꓳꓸ ꓔꓯ ꓠꓽ ꓠꓲ ꓓꓽ ꓪꓴꓸ ꓒꓵꓽ ꓡ ꓝꓲ ꓠꓹ ꓟ ꓐꓱ ꓪꓴ-ꓢ ꓬꓲ ꓔꓶ ꓙꓱꓼ ꓗꓷ ꓔ ꓡꓳ ꓐꓯ ꓓꓳ ꓟ ꓕꓲ ꓗꓪ ꓚꓳ ꓢꓷ ꓪ ꓓꓻ ꓡꓳ꓿ ꓖꓳ ꓟ ꓡꓰ ꓐꓰ ꓕꓲ ꓡꓬ ꓥ ꓪ꓿ ꓖꓳ ꓕꓯ ꓠꓽ ꓠꓲ ꓣꓳ ꓐꓴ ꓔꓯ ꓖꓶˍ ꓟ ꓶꓼ ꓤ ꓫꓱꓸ ꓤ ꓮꓽ ꓟꓬꓹ ꓗꓪ ꓚꓳ ꓡꓯꓼ ꓫꓵ ꓔꓲ ꓖꓶ ꓠꓯꓹ ꓟ ꓔꓯ ꓟꓳꓸ ꓟꓸ ꓖꓶˍ ꓥ ꓠꓲ ꓠꓴ ꓟ ꓫꓬꓹ ꓧꓪ ꓐꓴ꓿ ꓔꓲ ꓖꓶ ꓠꓯꓹ ꓟ ꓔꓯ ꓟꓳꓸ ꓟꓸ ꓖꓶˍ ꓕꓯ ꓮ ꓡꓲ ꓫꓵ ꓔꓲ ꓢꓲ ꓠꓬꓲ ꓪꓴ-ꓢ ꓟꓬꓱꓽ ꓬꓰ ꓡꓯ ꓐꓯ ꓓꓳ ꓓꓳ ꓙꓰ 13 ꓕꓱ 1 ꓝꓲꓸ 2 ꓝꓲꓸ ꓗꓪ ꓬꓲ ꓪꓴꓸ ꓟ ꓔꓲ ꓓꓴ ꓠꓽ ꓠꓲ ꓮꓸ ꓫꓵ ꓥ ꓐꓯ ꓔ ꓬꓲ-ꓢꓷ-ꓡꓰ ꓐꓴ ꓗꓳ ꓡꓳ ꓗꓪ ꓬꓲ ꓪꓴꓸ ꓦꓵꓻ ꓔ ꓟ ꓙꓱꓽ ꓤ ꓥ ꓟꓲ ꓞꓳ ꓤ ꓥ ꓟꓲ ꓙꓱꓽ ꓤ ꓥ ꓟꓲ ꓮꓽ ꓙꓵ ꓠꓬ ꓥꓪ ꓔꓯ ꓟ ꓥ ꓠꓬꓲ ꓥꓪ ꓐꓱ ꓶ ꓝꓲꓸ ꓔ ꓠ ꓗꓹ ꓡꓳ ꓕꓱ ꓡꓱ ꓐꓯ꓿ ꓬꓲ ꓪꓽ ꓔꓯ ꓟꓸ ꓖꓶ ꓕꓱ ꓡꓰ ꓮ ꓕꓽ ꓬꓲ-ꓢꓷ-ꓡꓰ ꓐꓴ ꓗꓳ ꓡꓳ ꓗꓪ ꓠꓽ ꓠꓲ ꓬꓲ ꓪꓴꓸ ꓦꓵꓻ ꓡ ꓟ ꓤ ꓞꓳ ꓤ ꓞꓳ ꓑ ꓤ ꓠꓬ ꓬꓲ ꓔꓯ ꓫꓵꓸ ꓠ ꓗꓹ ꓕꓲ ꓐꓯ ꓟ ꓥ꓿ ꓙꓱꓽ ꓤ ꓥ ꓟꓲ ꓥꓪ ꓔꓯ ꓟ ꓥ ꓥꓪ ꓐꓱ ꓶ ꓝꓲꓸ ꓔ ꓠ ꓗꓹ ꓟ ꓥ ꓠꓴ ꓪꓽ ꓕꓲ ꓡꓰ ꓐꓯ꓿ ꓔꓲ ꓖꓶ ꓠꓹ ꓟ ꓚꓱꓹ ꓗꓪ ꓮꓽ ꓟꓬꓹ ꓫꓵ ꓕꓲ ꓡꓰ ꓟꓸ ꓖꓶ ꓥ꓿ ꓙꓵꓽ ꓗ 26 ꓕꓱ 2 ꓝꓲ ꓗꓪ ꓡꓰ ꓐꓯ ꓐꓯ ꓠꓬ ꓬꓲ ꓪꓴꓸ ꓟꓲ ꓡ ꓟ ꓜꓽ ꓪꓴꓽ ꓡꓳ ꓪꓴꓽ ꓕꓲ ꓐꓱ ꓠꓴ ꓘꓴꓽ ꓗꓪ ꓗꓷ ꓧꓳꓽ ꓢꓲ ꓠꓬꓲ ꓬꓲꓻ ꓧꓳꓽ ꓧꓪꓽ ꓠꓴ ꓪꓽ ꓪꓴ-ꓢ ꓬꓲ ꓔꓯ ꓪꓴꓸ ꓓꓵ ꓕꓱꓼ ꓗꓴ ꓗꓪ ꓔꓯꓹ ꓙꓰ ꓕꓱ ꓡꓱ ꓐꓯ꓿ ꓖꓳ ꓟ ꓑꓶꓸ ꓓꓴ ꓠꓲ ꓮꓽ ꓠꓲꓹ ꓕꓲ ꓘꓳꓼ ꓟ ꓗꓪ ꓕꓲ ꓗꓪ ꓠꓬꓹ ꓟꓽ ꓪ ꓠꓴ ꓟ ꓟꓲꓽ ꓙꓲ ꓠꓹ ꓛꓲ ꓕꓽ ꓠꓽ ꓠꓲ ꓒ ꓗꓸ ꓟꓵꓽ ꓟ ꓗꓪ ꓛꓲ ꓕꓽ ꓬꓲ ꓪꓽ ꓠꓽ ꓠꓲ ꓕꓱ ꓟ ꓔꓯ ꓞꓳ ꓢꓲ ꓬꓰ ꓐꓴ ꓢꓲ ꓠꓲ ꓟꓽ ꓥ꓿ ꓠꓴ ꓘꓴꓽ ꓕꓲ ꓣꓳ ꓡꓰ ꓕꓲ ꓟ ꓬꓲ ꓙꓵꓻ ꓛꓲ ꓡ ꓕꓽ ꓠꓽ ꓠꓲ ꓠꓴ ꓘꓴꓽ ꓟ ꓗꓪ ꓥꓳ ꓡꓰ ꓤ ꓟꓶ ꓤ ꓐꓴ ꓬꓲ ꓔꓲ ꓟꓴ ꓢꓯꓸ ꓠꓴ ꓮꓽ ꓙꓵ ꓠꓽ ꓠꓲ ꓓꓽ ꓖꓸ ꓗꓪ ꓚꓳ ꓐꓶ ꓞꓶꓽ ꓗꓪ ꓚꓳ ꓬꓲ ꓔꓲ ꓠꓹ ꓔ ꓠꓴ ꓟ ꓤ ꓫꓵꓽ ꓓꓳ ꓫꓵꓽ ꓗꓪ ꓚꓳ ꓬꓲ ꓠꓲꓹ ꓫꓵ ꓠꓴ ꓮꓽ ꓙꓵ ꓠꓽ ꓠꓲ ꓠꓴ ꓘꓴꓽ ꓟ ꓗꓪ ꓗꓷ ꓢꓲ ꓠꓲ ꓕꓲ ꓕꓲ ꓑ ꓠꓽ ꓠꓴ ꓘꓴꓽ ꓟ ꓟꓯꓻ ꓓꓵꓽ ꓡꓳ ꓟ ꓐꓯ ꓗꓷ ꓕꓽ ꓠꓽ ꓠꓲ ꓕꓲ ꓡꓰ ꓝꓮꓲ ꓣꓵꓽ ꓟꓯꓻ ꓢꓲ ꓠꓬꓲ ꓕꓲ ꓗꓪ ꓕꓲ ꓔꓲ ꓡ ꓟ ꓔꓯ ꓟꓳꓻ ꓕꓽ ꓠꓽ ꓠꓲ ꓪꓴ-ꓢ ꓐꓯ ꓘꓶ ꓕꓲ ꓕꓲ ꓝꓲꓸ ꓟ ꓔꓯ ꓓꓵꓽ ꓙꓽ ꓛꓲ ꓡ꓿ ꓮ ꓡꓲ ꓓꓵꓽ ꓙꓽ ꓛꓲ ꓡ ꓐꓯ ꓕꓽ ꓮ ꓠꓯ ꓬꓲ ꓪꓽ ꓠꓽ ꓠꓴ ꓘꓴꓽ ꓗꓪ ꓐꓯ ꓓꓳ ꓟ ꓪꓴ-ꓢ ꓬꓲ ꓢꓶꓽ ꓫꓬ ꓕꓳ ꓶ ꓗꓪ ꓙꓳ ꓠꓴ ꓟ ꓐꓯ ꓘꓶ ꓕꓱ ꓟ ꓔꓯ ꓗꓹ ꓣꓴ ꓢꓲ ꓠꓬꓲ ꓟꓸ ꓔꓳ ꓫꓬꓼ ꓐꓷˍ ꓟ ꓐꓯ ꓓꓳ ꓟ ꓗꓹ ꓔꓲ ꓜꓽ ꓜꓲꓼ ꓓꓴ ꓕꓲ ꓕꓲ ꓙꓳˍ ꓐꓷˍ꓿ ꓳ ꓟ ꓑꓶꓸ ꓓꓴ ꓕꓲ ꓗꓪ ꓕꓲ ꓐꓱ ꓜꓽ ꓪꓳꓽ ꓡꓳꓸ ꓪꓳꓽ ꓕꓲ ꓐꓱ ꓠꓴ ꓒꓴꓽ ꓗꓪ ꓗꓷ ꓢꓲ ꓠꓬꓲ ꓧꓳꓽ ꓢꓲ ꓠꓬꓲ ꓬꓰ ꓧꓳꓽ ꓧꓪꓽ ꓟꓲꓽ ꓙꓬ ꓗꓪ ꓟꓯꓻ ꓔꓯꓹ ꓡꓯ ꓕꓲ ꓐꓯ ꓐꓷˍ꓿ ꓳ ꓟ ꓑꓶꓸ ꓓꓴ ꓠꓲꓸ ꓟꓲ ꓠꓴ ꓪꓴ-ꓢ ꓟꓲꓽ ꓙꓬ ꓗꓪ ꓟꓯꓻ ꓔꓯꓹ ꓡ ꓟ ꓮꓸ ꓫꓵ ꓕꓲ ꓫꓵꓽ ꓟꓯꓻ ꓔꓯꓹ ꓡ ꓪꓯ꓾ ꓠꓴ ꓢꓶꓹ ꓢꓶ ꓟꓯꓻ ꓔꓯꓹ ꓡ ꓪꓯ꓾ ꓥ ꓠꓬ ꓠꓴ ꓠꓲꓹ ꓟ ꓟꓯꓻ ꓢꓲ ꓬꓰ ꓧꓳꓽ ꓧꓪꓽ ꓟꓲꓽ ꓙꓬ ꓗꓪ ꓡ ꓗꓷ ꓪꓯ ꓐꓯ ꓓꓳ ꓟ ꓔꓯ ꓓꓵꓽ ꓙ ꓠꓬꓲ ꓡꓯ ꓠꓲꓹ ꓠꓴ ꓟ ꓫꓬꓹ ꓧꓪ ꓐꓴ꓿ ꓟꓽ ꓓ ꓟ ꓠꓽ ꓬꓲ ꓣꓳ ꓠꓴ ꓘꓴꓽ ꓗꓪ ꓗꓷ ꓠ ꓔ ꓟ ꓠꓽ ꓠꓲ ꓠꓲꓹ ꓟ ꓥ ꓐꓯ ꓓꓳ ꓟ ꓡꓯꓼ ꓫꓵ ꓟꓸ ꓠꓲ ꓕꓲ ꓔꓲ ꓐꓯ ꓠꓲꓹ ꓫꓵˍ ꓟ ꓥ꓿ ꓔꓲ ꓫꓵ ꓔꓲ ꓙꓰ ꓮꓽ ꓙꓵ ꓠꓽ ꓠꓲ ꓔꓲ ꓗꓷ ꓕꓽ ꓖꓴ ꓣꓳ꓿ ꓖꓳ ꓡꓱ ꓥ ꓟꓲ ꓣꓳ ꓠꓲꓹ ꓟ ꓠꓽ ꓠꓲ ꓪꓴ-ꓢ ꓔꓯ ꓔꓲ ꓖꓶˍ ꓟ ꓟꓵꓽ ꓟꓽ ꓠꓽ ꓠ ꓬꓰ ꓠ ꓔ ꓐꓷ ꓕꓲ ꓘꓶꓽ ꓐꓯ ꓢ ꓠꓲ ꓬꓲ ꓧꓹ ꓤ ꓥꓳ ꓡꓰ꓿ ꓕꓲ ꓘꓳꓼ ꓡꓱꓸꓼ ꓗꓪ ꓣꓳ ꓐꓴ ꓗꓳꓸ ꓡ ꓟꓶˍ ꓟ ꓑꓶꓸ ꓓꓴ ꓠꓲ ꓦꓲ ꓢꓲ ꓒꓽ ꓙꓳ ꓢꓴ ꓠꓽ ꓠꓲ ꓦꓲ ꓢꓲ ꓟ ꓔꓯ ꓦꓲ ꓢꓲ ꓟꓽꓳ ꓠꓴ ꓕꓲ ꓘꓳꓼ ꓡꓱꓸꓼ ꓗꓪ ꓥꓪ ꓔꓯ ꓙꓽ ꓪꓳꓽ ꓒꓬꓽ ꓤ ꓚꓸ ꓖꓶ ꓠꓲ ꓐꓶꓸ ꓞꓲ ꓤ ꓞꓲ ꓖꓶ ꓠꓲ ꓕꓱ ꓡꓱ ꓮꓽ ꓟꓬꓹ ꓫꓵꓽ ꓗꓪ ꓗꓪ ꓫꓵꓽ ꓖꓶ ꓡ꓿ ꓥꓪ ꓤ ꓠꓱ ꓔꓯ ꓠꓴ ꓡꓰ ꓡꓳꓸ ꓙ ꓖꓶˍ ꓟ ꓑꓶꓸ ꓓꓴ ꓫꓸ ꓟꓴ ꓟ ꓐꓰ ꓤ ꓑꓸ ꓤ ꓐꓴ ꓕꓲ ꓐꓱ ꓟ ꓐꓯ ꓠꓬꓲˍ ꓥ ꓐꓯ ꓓꓴ ꓟ ꓣꓳ ꓔꓲ ꓓꓵꓽ ꓙ ꓠꓬꓲ ꓡꓯ꓿ ꓠꓲꓹ ꓠꓴ ꓟ ꓫꓬꓹ ꓧꓪ ꓐꓴ ꓕꓲ ꓧꓪꓹ ꓕꓲ ꓧꓪ ꓣꓳ ꓦꓲ ꓢꓲ ꓒꓽ ꓔꓯ ꓣꓳ ꓮꓽ ꓟꓬꓹ ꓧꓪ ꓟꓽ ꓒꓵꓽ ꓟ ꓗꓷ ꓡꓰ ꓔ ꓐꓯ ꓕꓽ ꓠꓽ ꓠꓲ ꓥꓪ ꓟꓽ ꓠꓬꓹ ꓕꓽ ꓠꓽ ꓐꓯ ꓓꓴ ꓟ ꓮꓽ ꓟꓬꓹ ꓫꓵꓽ ꓗꓪ ꓣꓳ ꓕꓲ ꓗꓷ ꓡꓰ ꓟ ꓥ꓿ ꓦꓲ ꓢꓲ ꓒꓽ ꓖꓶ ꓠꓲ ꓥ ꓠꓲ ꓔꓲ ꓬꓰ ꓧꓪ ꓠꓲ ꓔꓲ ꓮ ꓠꓯ ꓟꓽ ꓥ ꓐꓯ ꓫꓬ ꓦꓬꓱ ꓐꓯ ꓠꓲ ꓟꓽ ꓥ ꓮꓽ ꓟꓬꓹ ꓫꓵꓽ ꓗꓪ ꓣꓳ ꓫꓸ ꓟꓴ ꓐꓯ ꓟꓽ ꓪꓳ ꓫꓬ ꓕꓲ ꓡꓰ ꓙꓳ ꓐꓯ ꓠꓯ ꓪ ꓑꓶꓸ ꓠꓲ ꓣꓳ ꓕꓲ ꓘꓳꓼ ꓮꓽ ꓡ ꓡꓳꓹ ꓬꓰ ꓟ ꓬꓲ ꓘꓳꓼ ꓟ ꓛꓲ ꓡ ꓔꓬ ꓮ ꓟꓶ ꓕꓲ ꓦ ꓙ ꓬꓰ ꓕꓽ ꓠꓽ ꓠꓲ ꓘꓳꓼ ꓫꓵꓽ ꓟ ꓗꓪ ꓓꓵꓽ ꓬꓰ ꓳ ꓐꓯ ꓠꓽ ꓠꓲ ꓕꓲ ꓘꓳꓼ ꓡꓱꓸꓼ ꓗꓪ ꓥ ꓦꓲ ꓢꓲ ꓒꓽ ꓠꓴ ꓔꓯ ꓫꓸ ꓟꓴ ꓟ ꓐꓰ ꓠꓲ ꓣꓳ ꓮ ꓟꓬ ꓧꓪ ꓐꓯ ꓠꓬꓲ ꓥ ꓐꓯ ꓓꓳ ꓟ ꓔꓯ ꓠꓲ ꓡꓲ ꓡꓲ ꓕꓲ ꓡꓲ ꓔꓲ ꓓꓵꓽ ꓙ ꓠꓬꓲ ꓢꓲ ꓠꓲ ꓣꓳ ꓦꓲ ꓢꓲ ꓒꓽ ꓔꓯ ꓖꓶ ꓫꓸ ꓟꓴ ꓖꓶ ꓐꓯ ꓙꓲꓽ ꓙꓳ ꓐ ꓐꓯ ꓓꓳ ꓟ ꓕꓲ ꓡꓲ ꓔꓲ ꓚꓬ ꓪ ꓥ꓿ ꓪ ꓔ ꓠꓽ ꓠꓲ ꓦꓲ ꓢꓲ ꓒꓽ ꓐꓴ ꓪꓴꓸ ꓡꓰ ꓦꓲ ꓢꓲ ꓟ ꓐꓴ ꓪꓴꓸ ꓡꓰ ꓐꓯ ꓗꓷ ꓕꓽ ꓦꓲ ꓢꓲ ꓒꓽ ꓖꓶ ꓠꓲ ꓟꓶ ꓥ꓿ ꓦꓲ ꓢꓲ ꓟ ꓕꓲ ꓛꓱꓽ ꓗꓪ ꓮꓽ ꓘꓶꓸ ꓫꓸ ꓟꓴ ꓟ ꓐꓯ ꓓꓳ ꓟ ꓖꓶ ꓗꓳꓸ ꓑꓳꓸ ꓕ ꓑꓳꓸ ꓮꓽ ꓑꓬ ꓡ ꓐꓯ ꓓꓳ ꓟ ꓥꓳ ꓡꓰ ꓫꓸ ꓟꓴ ꓐꓯ ꓓꓳ ꓟ ꓠꓽ ꓠꓲ ꓐꓯ ꓙꓲꓽ ꓙꓳ ꓐꓷ ꓐꓯ ꓓꓳ ꓟ ꓪꓴꓸ ꓡꓰ ꓔꓲ ꓟꓽ ꓠꓽ ꓠꓽ ꓔꓲ ꓓꓵꓽ ꓙ ꓛꓲ ꓡ꓿ ꓥ ꓠꓽ ꓠꓲ ꓮꓽ ꓘꓶꓸ ꓔꓬ ꓐꓯ ꓟꓽ ꓪ ꓟꓽ ꓐꓯ ꓪ ꓐꓯ ꓓꓳ ꓟ ꓠꓽ ꓠꓲ ꓥ ꓖꓶ ꓠꓲ ꓪꓴ-ꓢ ꓡꓰ ꓟꓽ ꓠꓸ ꓮꓽ ꓘꓶꓸ ꓙꓳ ꓟ ꓑꓶꓸ ꓓꓴ ꓟꓽ ꓥ ꓟꓳꓸ ꓠꓲ ꓮꓽ ꓘꓶꓸ ꓙꓳ ꓥꓪ ꓠꓯꓸꓼ ꓗꓪ ꓪꓴꓸ ꓔ ꓠꓽ ꓠꓲ ꓥ ꓦꓲ ꓢꓲ ꓒꓽ ꓠꓲ ꓥ ꓔꓯ ꓬꓲꓻ ꓙ ꓡ ꓡꓰ ꓠꓲ ꓮ ꓠꓯ ꓬꓲꓻ ꓙ ꓡ ꓠꓲ ꓫꓸ ꓟꓳ ꓟꓽ ꓥ ꓠꓽ ꓠꓲ ꓪꓴꓸ ꓡꓰ ꓐꓯ ꓫꓵꓽ ꓟ ꓟꓽ ꓚ꓿ ꓮ ꓑꓶꓸ ꓓꓴ ꓠꓲ ꓟꓽ ꓥ ꓮꓽ ꓟꓬꓹ ꓧꓪ ꓥ ꓦꓲ ꓢꓲ ꓒꓽ ꓠꓲ ꓕꓲ ꓐꓯ ꓮ ꓠꓯ ꓠꓴ ꓠꓲ ꓮ ꓢꓳ ꓠꓴ ꓠꓲ ꓥ ꓔꓯ ꓬꓲꓻ ꓙ ꓡ ꓟ ꓑꓶꓸ ꓓꓴ ꓕꓲ ꓘꓳꓼ ꓡꓱꓸꓼ ꓗꓪ ꓠꓽ ꓠꓲ ꓥ ꓠꓻ ꓡ ꓕꓯ ꓥ ꓜ ꓒ ꓡ ꓟ ꓜꓽ ꓠ ꓔ ꓕꓯ ꓥ ꓔꓯ ꓠꓴ ꓠꓲ ꓬꓲꓻ ꓡ ꓟ ꓑꓶꓸ ꓓꓴ ꓫꓸ ꓟꓳ ꓟꓽ ꓥ꓿ ꓕꓱ ꓡꓱ ꓮꓽ ꓟꓬꓹ ꓧꓪ ꓐꓯ ꓡ ꓕꓱ ꓪꓴꓸ ꓔ ꓠꓽ ꓠꓲ ꓮ ꓠ ꓗꓳ ꓓꓵ ꓘꓳꓼ ꓠꓲ ꓟꓽ ꓓꓳꓹ ꓟ ꓐꓯ ꓕꓽ ꓠꓽ ꓠꓲ ꓟꓽ ꓥ꓿ ꓥ ꓔꓯ ꓮ ꓔꓲ ꓠꓴ ꓡꓯ ꓐꓯ ꓕꓽ ꓠꓲ ꓫꓬꓹ ꓦꓬꓼ ꓠꓯ ꓖꓳ ꓠꓴ ꓤ ꓠꓴ ꓜꓴ ꓟ ꓔꓯ ꓠꓴ ꓝꓲ ꓥ ꓠꓽ ꓠꓲ ꓬꓲ ꓫꓵꓽ ꓡꓱ ꓔ ꓥ꓿ ꓪꓴꓸ ꓡꓰ ꓡ ꓐꓯ ꓖꓶ ꓬꓲ ꓠꓽ ꓠꓲ ꓥ ꓔꓯ ꓡꓰ ꓐꓯ ꓐꓯ ꓕꓽ ꓥ ꓫꓸ ꓔ ꓕꓽ ꓠꓴ ꓥ ꓔꓯ ꓮꓽ ꓟꓬꓹ ꓧꓪ ꓬꓲꓼ ꓙ ꓗꓷꓳ꓿ ꓥ ꓔꓯ ꓠꓴ ꓡꓯꓼ ꓒꓯꓹ ꓝꓸ ꓖꓶ ꓕꓲ ꓠꓬꓲ ꓗꓪ ꓚꓴꓸ ꓬꓲꓼ ꓙ ꓟ ꓑꓶꓸ ꓓꓴ ꓫꓸ ꓟꓳ ꓟꓽ ꓥ꓿ ꓕꓲ ꓘꓳꓼ ꓖꓶ ꓐꓲ ꓡ ꓔꓬ ꓕꓲ ꓐꓯ ꓕꓽ ꓠꓽ ꓠꓲ ꓥꓳ ꓡꓰ ꓣꓳ ꓖꓶ ꓟꓽ ꓬꓲꓼ ꓙ ꓪ ꓓꓴ ꓟ ꓔꓯ ꓬꓲ ꓠꓲ ꓖꓶ ꓠꓲ ꓬꓲꓼ ꓙ ꓡ ꓪ ꓡꓰ ꓪꓴꓸ ꓡꓰ ꓕꓱ ꓡ ꓕꓽ ꓠꓽ ꓠꓲ ꓟ ꓘꓴ ꓠꓯꓸꓼ ꓗꓪ ꓔ ꓐꓯ ꓕꓽ ꓳ ꓥ ꓬꓲꓻ ꓙ ꓠ ꓔꓳꓸ ꓫꓬꓼ ꓐꓷˍ ꓬꓲ ꓥ ꓔꓯ ꓫꓸ ꓟꓳ ꓔꓲ ꓐꓯ ꓠꓬ ꓐꓴ ꓫꓵꓽ ꓐꓯ ꓓꓴ ꓟ ꓡꓰ ꓬꓰ ꓟꓬ ꓗꓪ ꓕꓲ ꓓꓵꓽ ꓙ ꓓꓴ ꓔꓲ ꓗ ꓬꓰ꓿ ꓖꓳ ꓟ ꓑꓶꓸ ꓓꓴ ꓦꓲ ꓢꓲ ꓒꓽ ꓦꓲ ꓢꓲ ꓟ ꓐꓯ ꓓꓴ ꓠꓲ ꓮꓽ ꓑꓬ ꓡ ꓫꓸ ꓟꓳ ꓐꓯ ꓓꓴ ꓟ ꓘꓶꓽ ꓟ ꓠꓽ ꓠꓲ ꓟꓽ ꓠꓽ ꓠꓽ ꓔꓲ ꓐꓯ ꓧꓳ ꓠ ꓔ ꓐꓷ꓿ ꓳ ꓟ ꓟ ꓡꓰ ꓐꓰ ꓕꓲ ꓡꓰ ꓥꓳ ꓡꓰ꓿ ꓘꓴ ꓜꓲ ꓞꓳ ꓗꓪ ꓣꓳ ꓟꓸ ꓒ ꓟꓸ ꓟ ꓐꓴ ꓣꓳ ꓢꓴ ꓥ ꓟꓲ ꓕꓲ ꓔꓲ ꓥꓳ꓿ ꓮ ꓔ ꓐ ꓕ ꓠꓽ ꓠꓲ ꓕꓲ ꓘꓳ ꓡꓱꓸꓼ ꓗꓪ ꓠꓴ ꓪꓽ ꓡꓰ ꓥ ꓠꓴ ꓔꓯ ꓜꓽ ꓖꓴ ꓔꓬ ꓖꓴ ꓖꓶ ꓡ ꓢꓲ ꓠꓬꓲ ꓜꓽ ꓓꓴ ꓓꓳ ꓓꓴ ꓖꓶ ꓡ ꓠꓬꓲ ꓥ ꓠꓴ ꓕꓲ ꓘꓳ ꓡꓱꓸꓼ ꓗꓪ ꓜꓽ ꓪ ꓓꓳ ꓪ ꓢꓲ ꓢꓲ ꓡꓲ ꓤ ꓔꓬ ꓪ ꓓꓳ ꓟ ꓠꓽ ꓠꓲ ꓘꓴ ꓜꓲ ꓞꓳ ꓢꓲ ꓤ ꓐꓴ ꓐꓰ ꓧꓳꓽ ꓢꓴ ꓔꓯ ꓮꓽ ꓘꓶꓸ ꓫꓸ ꓟꓳ ꓟꓽ ꓐꓯ ꓓꓴ ꓟ ꓟꓽ ꓠꓽ ꓠꓽ ꓔꓲ ꓕꓲ ꓡꓰ ꓐꓯ ꓒꓬꓸ ꓥ ꓐꓯ ꓓꓴ ꓟ ꓥ ꓕꓲ ꓡꓰ ꓔꓲ ꓙꓽ ꓟꓶ꓿ ꓪ ꓔ ꓠꓽ ꓠꓲ ꓢꓲ ꓤ ꓐꓴ ꓖꓶ ꓥ ꓪ ꓕꓲ ꓘꓳ ꓡꓱꓸꓼ ꓗꓪ ꓦ ꓜ ꓚꓸ ꓖꓶ ꓡ ꓢꓴ ꓟꓸ ꓒ ꓠꓴ ꓔꓯ ꓠꓽ ꓠꓲ ꓥ ꓠꓴ ꓮꓽ ꓘꓶꓸ ꓫꓸ ꓟꓳ ꓔꓬ ꓟ ꓫꓸ ꓟꓳ ꓟ ꓐꓯ ꓓꓴ ꓟ ꓕꓲ ꓡꓰ ꓮꓽ ꓑꓬ ꓡ ꓐꓯ ꓓꓴ ꓟ ꓠꓲ ꓫꓸ ꓟꓳ ꓟ ꓠꓲꓹ ꓟ ꓠꓽ ꓠꓲ ꓟꓽ ꓠꓽ ꓠꓽ ꓔꓲ ꓕꓲ ꓡꓰ ꓐꓯ ꓧꓳ ꓙꓲ ꓣꓳ ꓐꓷ ꓥ ꓐꓯ ꓓꓴ ꓟ ꓕꓲ ꓡꓰ ꓬꓲꓼ ꓠꓬꓲꓸ ꓖꓶ ꓠꓲꓹ ꓫꓵ ꓖꓳ ꓟ ꓡꓰ ꓐꓰ ꓕꓲ ꓡꓰ ꓥꓳ꓿ ꓪꓴ-ꓢ ꓔꓯ ꓥ ꓟꓲ ꓮ ꓡꓲ ꓐꓯ ꓠ ꓔ ꓐꓯ ꓠꓽ ꓠꓲ ꓕꓲ ꓘꓳ ꓡꓱꓸꓼ ꓗꓪ ꓠꓴ ꓡꓰ ꓥꓪ ꓔꓯ ꓟꓽ ꓠ ꓟꓽ ꓒꓬꓽ ꓝꓲ ꓠꓻ ꓡ ꓐꓯ ꓡꓰ ꓥꓪ ꓶꓻ ꓟ ꓟꓯꓻ ꓟꓽ ꓘꓴ ꓠ ꓞꓲ ꓥꓪ ꓔꓯ ꓟꓽ ꓗꓷ ꓡꓰ ꓝꓲ ꓟ ꓑꓶꓸ ꓓꓴ ꓐꓹ ꓐ ꓪꓴ-ꓢ ꓫꓸ ꓟꓳ ꓟ ꓐꓯ ꓓꓴ ꓟ ꓠꓽ ꓠꓲ ꓟꓽ ꓠꓽ ꓠ ꓕꓲ ꓘꓳ ꓟ ꓮꓽ ꓡ ꓐꓲ ꓡ ꓕꓽ ꓣꓳ ꓐꓴ ꓕꓲ ꓘꓳ ꓟ ꓐꓲ ꓡ ꓕꓽ ꓟꓽ ꓥ꓿ ꓘꓳ ꓪꓴꓸ ꓗꓪ ꓚꓳꓹ ꓡꓰ ꓫꓸ ꓟꓳ ꓫꓸ ꓟꓳ ꓐꓯ ꓓꓴ ꓟ ꓠꓽ ꓠꓲ ꓟꓽ ꓠꓽ ꓠ ꓪꓴ-ꓢ ꓟꓲꓽ ꓙꓬ ꓗꓪ ꓕꓲ ꓡꓰ ꓐꓯ ꓠ ꓔꓳꓸ ꓫꓬꓼ ꓐꓷ꓿ ꓪꓴꓸ ꓕꓽ ꓠꓽ ꓠꓲ ꓔꓲ ꓖꓶ ꓚꓱꓹ ꓡꓰ ꓢꓴ ꓑ ꓐꓱ ꓬꓲ ꓪꓴꓸ ꓟꓲ ꓡ ꓟ ꓛꓱꓼ ꓡꓱꓼ ꓙꓵꓻ ꓙꓳ꓿ ꓪꓴꓸ ꓟ ꓖꓶ ꓠꓲ ꓮꓽ ꓛꓬ ꓞꓷꓹ ꓙꓳ꓿ ꓪꓴꓸ ꓟ ꓖꓶ ꓬꓲ ꓪꓴꓸ ꓖꓳ ꓟ ꓠꓽ ꓠꓲ ꓥ ꓔꓯ ꓔꓲ ꓖꓶ ꓡ ꓠ ꓔ ꓟ ꓐꓯ꓿ ꓪꓴꓸ ꓟ ꓑꓶꓸ ꓓꓴ ꓠꓲꓹ ꓟꓲ ꓬꓲ ꓪꓴꓸ ꓟ ꓙꓳ ꓮꓸ ꓫꓵ ꓕꓲ ꓫꓵ ꓔꓲ ꓡꓯ ꓐꓯ꓿ ꓟꓽ ꓥ ꓐꓯ ꓖꓳ ꓢ ꓘꓳꓼ ꓪꓴꓸ ꓟ ꓛꓲ ꓡ ꓕꓽ ꓢꓲ ꓠꓲ ꓥ ꓘꓳꓼ ꓪꓴꓸ ꓟ ꓮꓽ ꓙꓵ ꓪꓽ ꓒꓵꓽ ꓟꓶ ꓟ ꓮꓽ ꓙꓵ ꓠꓬ ꓥꓪ ꓪꓴ-ꓢ ꓐꓱ ꓶ ꓔꓲ ꓶ ꓐꓰ ꓓꓵꓽ ꓙꓽ ꓐꓯ꓿ ꓠꓲꓹ ꓠꓵ ꓟ ꓫꓬꓹ ꓧꓪ ꓐꓴ ꓕꓲ ꓦ ꓡꓰ ꓕꓲ ꓦ ꓠꓽ ꓠꓲ ꓣꓳ ꓐꓴ ꓐꓱ ꓶ ꓘꓳꓼ ꓪꓴꓸ ꓥ ꓠꓲ ꓠꓵ ꓟ ꓫꓬꓹ ꓧꓪ ꓐꓴ ꓐꓯ ꓠꓴ ꓕꓲ ꓔꓲ ꓥ ꓠꓽ ꓠꓲ ꓕꓲ ꓔꓲ ꓓꓵꓽ ꓙꓽ ꓠꓴ ꓪꓽ ꓠꓽ ꓠꓲ ꓟꓽ ꓢꓷꓸ ꓔ ꓠꓯ ꓠꓯ꓿ ꓪꓴꓸ ꓟ ꓑꓶꓸ ꓓꓴ ꓠꓲ ꓘꓳꓼ ꓪꓴꓸ ꓟ ꓗꓪ ꓕꓽ ꓐꓯ ꓕꓲ ꓦꓬꓼ ꓡꓰ ꓕꓲ ꓦꓬꓼ ꓠꓽ ꓠꓲ ꓣꓳ ꓐꓴ ꓪꓴ-ꓢ ꓟꓲꓽ ꓙꓬ ꓗꓪ ꓔꓲ ꓖꓶ ꓟ ꓣꓷꓠꓽ ꓕꓲ ꓟ ꓟꓽ ꓠꓽ ꓠꓽ ꓬꓰ ꓒꓬꓸ ꓡꓳ ꓕꓲ ꓡꓰ ꓐꓯ ꓠꓲꓹ ꓫꓵ ꓥ ꓥꓳ ꓡꓰ꓿ ꓮ ꓡꓲ ꓐꓯ ꓠꓲ ꓪꓴꓸ ꓟ ꓑꓶꓸ ꓓꓴ ꓠꓲ ꓠꓲꓸ ꓟꓲ ꓗꓪ ꓚꓳꓸ ꓠꓽ ꓠꓲ ꓦꓲ ꓢꓲ ꓒꓽ ꓔꓯ ꓫꓸ ꓟꓳ ꓕꓲ ꓘꓶꓸ ꓟꓽ ꓐꓯ ꓪ ꓢꓴ ꓠꓽ ꓠꓲ ꓦꓲ ꓗꓪ ꓛꓲ ꓕꓽ ꓫꓸ ꓟꓳ ꓐꓯ ꓙ ꓥꓳ ꓡꓰ꓿ ꓠꓴ ꓟꓲꓽ ꓛꓵꓽ ꓟ ꓪꓸ ꓡꓰ ꓕꓲ ꓣꓳ ꓠꓬꓹ ꓕꓽ ꓠꓽ ꓠꓲ ꓮꓽ ꓘꓶꓸ ꓬꓲ ꓫꓸ ꓥ ꓠꓲ ꓠꓴ ꓟ ꓫꓬꓹ ꓧꓪ ꓐꓴ ꓥ ꓟꓯꓹ ꓧꓪ ꓓꓵꓽ ꓙ ꓠꓬꓲ ꓥ ꓠꓴ ꓮꓽ ꓬꓲ ꓔꓯ ꓡꓰ ꓥ ꓟꓯꓹ ꓧꓪ ꓓꓵꓽ ꓙ ꓛꓲ ꓡ ꓥ ꓟꓯꓹ ꓧꓪ ꓫꓱꓸ ꓤ ꓗꓷ ꓥꓳ ꓡꓰ꓿ ꓪꓴꓸ ꓕꓽ ꓠꓽ ꓠꓲ ꓤ ꓠꓱ ꓤ ꓐꓴ ꓣꓳ ꓔꓯ ꓣꓱꓽ ꓙ ꓟꓽ ꓗꓴꓸ ꓕꓽ ꓣꓳ ꓦꓲ ꓢꓲ ꓒꓽ ꓠꓲ ꓣꓳ ꓔꓯ ꓣꓱꓽ ꓙ ꓡ꓿ ꓜꓻ ꓒ ꓡ ꓕꓲ ꓘꓶꓽ ꓜꓽ ꓪ ꓬꓲ ꓙꓬ ꓕꓲ ꓘꓶꓽ ꓓꓳ ꓪ ꓟ ꓮꓽ ꓙꓵ ꓠꓽ ꓠꓲ ꓫꓸ ꓟꓳ ꓐꓯ ꓙꓲꓽ ꓙꓳ ꓥ ꓐꓯ ꓠꓯ ꓥꓳ ꓡꓰ꓿ ꓪꓴꓸ ꓕꓽ ꓠꓽ ꓠꓲ ꓕꓲ ꓣꓳ ꓟ ꓔꓲ ꓕꓲ ꓗꓪ ꓣꓳ ꓗꓳ ꓡꓳ ꓘꓳꓽ ꓤ ꓟ ꓗꓪ ꓔꓲ ꓟꓽ ꓠꓬꓹ ꓗꓹ ꓕꓽ ꓠꓽ ꓠꓲ ꓪꓴꓸ ꓟ ꓠꓽ ꓠꓲ ꓣꓳ ꓔꓯ ꓣꓳ ꓮ ꓠꓬ ꓓꓳꓹ ꓫꓵꓽ ꓕꓲ ꓣꓳ ꓐꓯ ꓡꓰ ꓠꓬꓲ ꓟꓽ ꓒꓵꓽ ꓫꓵꓽ ꓣꓳ ꓔꓯ ꓢꓴ ꓠꓲ ꓟꓶ ꓥ꓿ ꓖꓳ ꓟ ꓠꓽ ꓟꓶꓽ ꓛꓵꓽ ꓟ ꓐꓷ꓾ ꓖꓳ ꓟ ꓠꓽ ꓕꓱ ꓡꓱ ꓔꓳꓸ ꓫꓵꓽ ꓬꓲ ꓢꓲ ꓒꓽ ꓔꓯ ꓒꓵꓽ ꓟꓽ ꓗꓴꓸ ꓫꓵꓽ ꓞꓳ ꓤ ꓐꓷ ꓐꓯ ꓢꓲ ꓮ ꓟꓬꓹ ꓧꓪ ꓐꓯ ꓡ ꓕꓽ ꓠꓲ ꓣꓳ ꓠꓲꓹ ꓟ ꓠꓯꓸꓼ ꓗꓪ ꓠꓲꓹ ꓟ ꓣꓳ ꓓꓴ ꓡꓰ ꓗꓷ ꓡ ꓚꓰꓼ ꓐꓷ ꓐꓯ ꓠꓯꓸ ꓟꓶ ꓥ꓿ ꓪꓴꓸ ꓟ ꓑꓶꓸ ꓓꓴ ꓠꓲ ꓫꓸ ꓟꓴ ꓐꓯ ꓓꓴ ꓟ ꓮ ꓡꓲ ꓔꓳꓸ ꓫꓵꓽ ꓕꓲ ꓣꓳ ꓡꓰ ꓤ ꓑꓸ ꓤ ꓠꓽ ꓗꓴ ꓙꓳˍ ꓡꓳ ꓕꓱ ꓡꓱ ꓐꓯ ꓠꓲꓹ ꓫꓵˍ ꓥ꓿ ꓗꓴ ꓙꓳ ꓫꓵꓽ ꓥ ꓬꓲ ꓠꓽ ꓠꓲ ꓟꓶ ꓥ꓿ ꓮ ꓟ ꓑꓶꓸ ꓓꓴ ꓗꓴ ꓙꓳˍ ꓟ ꓤ ꓑꓸ ꓤ ꓔꓯ ꓠꓽ ꓠꓲ ꓫꓸ ꓟꓴ ꓟ ꓐꓯ ꓓꓴ ꓟ ꓠꓽ ꓠꓲ ꓟꓽ ꓙꓬ ꓐꓯ ꓪ ꓡꓰ ꓝꓲ꓿ ꓪꓴꓸ ꓕꓽ ꓠꓽ ꓠꓲ ꓤ ꓑꓸ ꓤ ꓖꓶ ꓢꓯꓼ ꓢꓯꓼ ꓐꓰ ꓠꓲ ꓥ ꓦꓲ ꓢꓲ ꓟ ꓔꓯ ꓥ ꓔꓯ ꓫꓸ ꓟꓴ ꓐꓯ ꓚꓬ ꓐꓯ ꓠ ꓔ ꓙꓳ ꓐꓳ ꓟꓸ ꓟ ꓠꓬꓲ ꓐꓯ ꓠꓲ ꓠꓲ ꓪꓴꓸ ꓘꓶꓽ ꓟ ꓕꓽ ꓐꓯ꓿ ꓮ ꓔ ꓐꓯ ꓕꓽ ꓠꓲ ꓠꓴ ꓖꓶ ꓠꓲ ꓥ ꓐꓱ ꓶ ꓕꓲ ꓘꓳ ꓡꓱꓸ ꓗꓪ ꓣꓱꓽ ꓙ ꓗꓷ ꓟ ꓑꓶꓸ ꓓꓴ ꓠꓴ ꓟꓽ ꓠꓬꓹ ꓡꓰ ꓥ ꓟꓽ ꓠꓬꓹ ꓟꓽ ꓙꓽ꓿ ꓪꓴꓸ ꓟ ꓑꓶꓸ ꓓꓴ ꓠꓲ ꓫꓸ ꓟꓴ ꓟꓽ ꓐꓯ ꓠꓽ ꓗꓳꓸ ꓑꓳꓸ ꓕ ꓑꓳꓸ ꓮ ꓑꓬ ꓡ ꓐꓯ ꓠꓴ ꓟ ꓪꓴꓸ ꓡꓰ ꓐꓯ ꓧꓳ꓿ ꓪꓴꓸ ꓔ ꓠꓬꓲ ꓤ ꓠꓬꓲ ꓟ ꓙꓳ ꓢꓴ ꓠꓽ ꓠꓲ ꓕꓲ ꓔꓲ ꓥꓳ꓿ ꓠꓬꓲ ꓤ ꓠꓬꓲ ꓟ ꓐꓯ ꓟꓽ ꓘꓪ ꓖꓶ ꓠꓲ ꓥ꓿ ꓣꓳ ꓮꓽ ꓙꓵ ꓠꓽ ꓠꓲ ꓫꓸ ꓟꓴ ꓐꓯ ꓓꓴ ꓟ ꓠꓽ ꓠꓲ ꓟꓽ ꓙꓬ ꓐꓯ ꓠ ꓔ꓿ ꓣꓳ ꓠꓬꓲ ꓟ ꓠꓬꓲ ꓤ ꓔꓯ ꓖꓶ ꓠꓲ ꓣꓳ ꓖꓶ ꓠꓲ ꓟꓶ ꓥ꓿ ꓮ ꓠꓯ ꓮꓽ ꓙꓵ ꓠꓬ ꓕꓱ ꓡꓱ ꓠꓬ ꓪ ꓓꓴ ꓟ ꓠꓽ ꓠꓲ ꓥ ꓠꓬꓲ ꓤ ꓠꓬꓲ ꓟ ꓠꓴ ꓪꓽ ꓑꓶꓸ ꓓꓴ ꓥ ꓡꓳ꓿ ꓖꓳ ꓟ ꓑꓶꓸ ꓓꓴ ꓠꓲ ꓮ ꓑꓬ ꓡ ꓪꓴꓸ ꓡꓰ ꓫꓸ ꓟꓴ ꓐꓯ ꓧꓪ ꓓꓴ ꓠꓲ ꓟꓽ ꓙꓬ ꓣꓳ ꓗꓳ ꓡꓳ ꓘꓴ ꓠꓯꓸ ꓗꓪ ꓡꓯꓽ ꓫꓵ ꓐꓯ ꓪ ꓡꓰ ꓝꓲ ꓐꓯ ꓠꓴ ꓟ ꓕꓱ ꓡꓱ ꓔꓲ ꓢꓯꓼ ꓖꓶ ꓠꓲꓹ ꓫꓵ ꓥ꓿ ꓮ ꓟꓶ ꓘꓳ ꓫꓵ ꓛꓲ ꓡ ꓟ ꓑꓶꓸ ꓓꓴ ꓣꓳ ꓢꓳ ꓟꓶ ꓓꓴ ꓟ ꓖꓶ ꓡꓯꓽ ꓫꓵ ꓡꓯꓽ ꓫꓵ ꓟꓶ ꓥ꓿ ꓪꓴꓸ ꓡꓰ ꓐꓯ ꓟ ꓖꓶ ꓠꓲꓹ ꓫꓵ ꓫꓬ ꓠꓯ ꓪꓴꓸ ꓟ ꓖꓶ ꓬꓲ ꓡꓯꓼ ꓗꓹ ꓬꓲ ꓡꓯꓼ ꓧꓹ ꓤ ꓠꓯ ꓠꓲ ꓕꓲ ꓗꓪ ꓝꓮꓲ ꓕꓲ ꓘꓶꓽ ꓐꓯ ꓢ ꓠꓲ ꓙꓵꓽ ꓗ ꓐꓯ ꓟꓸ ꓕꓳ ꓶ 14 ꓕꓱ 22 ꓞꓲ ꓗꓪ ꓕꓲ ꓘꓳꓼ ꓡꓰ ꓕꓲ ꓘꓳꓼ ꓠꓴ ꓪꓽ ꓦ ꓟꓲ ꓗꓪ ꓢ ꓟꓶˍ ꓟ ꓜꓽ ꓪꓳꓽ ꓡꓳꓸ ꓪꓳ ꓗꓪ ꓐꓰ ꓞꓲ ꓐꓱ ꓕꓲ ꓐꓱ ꓔꓲ ꓖꓶ ꓠ ꓗꓹ ꓡꓳ ꓕꓱ ꓡꓱ ꓐꓯˍ꓿ ꓞꓲ ꓐꓱ ꓕꓲ ꓐꓱ ꓠꓽ ꓠꓲ ꓥ ꓔꓯ ꓗꓹ ꓔꓲ ꓖꓶ ꓡꓯ ꓟꓽ ꓥ ꓐꓯ ꓕꓱ ꓐꓯˍ꓿ ꓮ ꓔ ꓠꓽ ꓠꓲ ꓕꓲ ꓧꓪꓹ ꓕꓲ ꓧꓪ ꓞꓳ ꓤ ꓜꓴ ꓓꓵꓽ ꓙ ꓠꓴ ꓠꓲ ꓮ ꓠꓽ ꓪꓴ-ꓢ ꓠꓽ ꓒꓴ ꓡꓲ ꓥꓪ ꓔꓯ ꓫꓵꓻ ꓡꓲ ꓥꓪ ꓔꓯ ꓥꓪ ꓮꓽ ꓚꓸ ꓮꓽ ꓙꓵ ꓙꓳ ꓫꓬ ꓟꓽ ꓐꓯ ꓖꓶ ꓠꓲ ꓞꓲ ꓐꓱ ꓔꓲ ꓖꓶ ꓡꓯ ꓔꓲ ꓐꓯˍ ꓟ ꓪꓴꓸ ꓟ ꓗꓷ ꓞꓲ ꓐꓱ ꓔꓲ ꓔꓲ ꓗꓷ ꓕꓽ ꓠꓽ ꓠꓲ ꓮꓽ ꓟꓬꓹ ꓗꓪ ꓓꓵꓽ ꓙꓽ ꓢꓴ ꓙꓳˍ ꓥ꓿ ꓖꓳ ꓡꓱ ꓥ ꓟꓲ ꓪꓴ-ꓢ ꓠꓯꓸꓼ ꓗꓪ ꓐꓳ ꓶ ꓮꓽ ꓟꓬꓹ ꓙꓳˍ ꓟ ꓑꓶꓸ ꓓꓴ ꓠꓲ ꓐꓳ ꓶ ꓖꓳ ꓟ ꓔꓯ ꓣꓳ ꓟꓽ ꓫꓸ ꓟ ꓒꓴ ꓗꓪ ꓐꓰ ꓐꓳ ꓶ ꓖꓳ ꓟ ꓗꓪ ꓚꓳ ꓟꓶ ꓥ꓿ ꓬꓲ ꓔꓯ ꓐꓳ ꓶ ꓙꓳˍ ꓟ ꓣꓳ ꓖꓶ ꓟꓽ ꓒꓵꓽˍ ꓓꓴ ꓟ ꓗꓪ ꓣꓳ ꓪ ꓟꓽ ꓒꓵꓽˍ ꓓꓴ ꓟ ꓗꓪ ꓬꓲ ꓠꓲ ꓣꓳ ꓔꓯ ꓖꓶ ꓠꓲꓹ ꓒꓴ ꓒꓴˍ ꓡꓰ ꓕꓲ ꓦꓬꓼ ꓡꓰ ꓕꓲ ꓦꓬꓼ ꓖꓶ ꓔꓬ ꓟ ꓑꓶꓸ ꓓꓴ ꓠꓲ ꓫꓸ ꓟꓴ ꓟ ꓐꓯ ꓢꓲ ꓠꓲ ꓟꓶ ꓥ꓿ ꓟꓽ ꓓ ꓟꓽ ꓢ ꓟ ꓠꓽ ꓠꓲ ꓞꓲ ꓐꓱ ꓔꓲ ꓖꓶˍ ꓡꓳ ꓐꓯ ꓓꓴ ꓔꓯ ꓢ ꓡꓲ ꓖꓶ ꓠ ꓗꓹ ꓡꓳ ꓕꓱ ꓡꓱ ꓢꓲ ꓐꓯ ꓡꓯ꓿ ꓞꓲ ꓐꓱ ꓠꓽ ꓠꓲ ꓪꓴ-ꓢ ꓔꓯ ꓔꓲ ꓖꓶ ꓫꓵꓽ ꓟꓽ ꓥ꓿ ꓬꓲ ꓔꓯ ꓬꓲ ꓒꓴ ꓥ ꓟ ꓑꓶꓸ ꓓꓴ ꓬꓲ ꓔꓯ ꓡꓲ ꓖꓶ ꓫꓵꓽ ꓥ ꓐꓯ ꓓꓴ ꓟ ꓔꓯ ꓙꓽ ꓜꓲꓼ ꓪ ꓡꓰ ꓝꓲ꓿ ꓪꓴꓸ ꓟ ꓑꓶꓸ ꓓꓴ ꓠꓲ ꓮꓽ ꓠꓱ ꓕꓯ ꓒ-ꓡꓲ-ꓢꓷ ꓐꓴ ꓔꓲ ꓖꓶˍ ꓪ ꓡꓰ ꓟꓽ ꓥ ꓥ ꓡꓰ ꓟꓽ ꓥ꓿ ꓡꓲ ꓡꓲ ꓤ ꓟ ꓣꓳ ꓠꓲꓹ ꓟ ꓬꓲ ꓧꓳꓽ ꓧꓪ ꓪꓴ-ꓢ ꓔꓯ ꓔꓲ ꓖꓶˍ ꓟ ꓟꓬꓱꓽ ꓬꓰ ꓡꓯ ꓐꓯ ꓢꓲ ꓠꓲ ꓪꓴꓸ ꓡꓰ ꓔꓲ ꓢꓯꓼ ꓖꓶ ꓠꓲꓹ ꓫꓵ ꓥ꓿ ꓠꓲꓹ ꓠꓵ ꓟ ꓫꓵꓽ ꓤ ꓧꓪ ꓤ ꓐꓴ ꓞꓲ ꓐꓱ ꓕꓯ ꓢ ꓠꓽ ꓠꓲ ꓟꓽ ꓓ ꓟꓽ ꓢ ꓠꓲꓹ ꓟ ꓪꓴ-ꓢ ꓟꓲꓽ ꓙꓬ ꓗꓪ ꓔꓲ ꓖꓶ ꓢꓲ ꓠꓬꓲ ꓪꓴ-ꓢ ꓟꓲꓽ ꓙꓬ ꓗꓪ ꓠꓴ ꓠꓲꓹ ꓟ ꓗꓹ ꓘꓶꓽ ꓛꓳ ꓟ ꓔꓯ ꓒꓴ ꓢꓲ ꓠꓲ ꓔꓲ ꓖꓶ ꓗꓷꓳ ꓐꓯ ꓕꓽ ꓠꓽ ꓠꓲ ꓗꓸ ꓠꓯꓸ ꓢ ꓬꓰ ꓠ ꓔ ꓓꓴ ꓟꓲꓽ ꓟ ꓠꓽ ꓠꓲ ꓮ ꓡꓳ ꓡꓳ ꓬꓲ ꓗꓪ ꓚꓳ ꓡꓰ ꓛꓱꓼ ꓡ ꓝꓴ ꓫꓵꓽ ꓥ ꓐꓯ ꓓꓴ ꓟ ꓕꓱ ꓡꓱ ꓔꓲ ꓢꓯꓼ ꓖꓶ ꓠꓲꓹ ꓫꓵ ꓥ꓿ ꓖꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓕꓲ ꓖ ꓕꓲ ꓘꓶꓽ ꓤ ꓠꓯ ꓮ ꓕꓽ ꓮ ꓡꓲ ꓐꓯ ꓐꓯ ꓕꓽ ꓠꓽ ꓠꓲ ꓮꓽ ꓘꓶꓸ ꓖꓶ ꓪꓴ-ꓢ ꓐꓯ ꓘꓶ ꓔꓯ ꓖꓶ ꓛꓳꓽ ꓖꓶ ꓪꓴꓸ ꓡꓰ ꓟꓽ ꓛꓳꓽ ꓠꓸ ꓪꓴꓸ ꓕꓽ ꓠꓲ ꓮꓽ ꓟꓯꓹ ꓜꓳꓽ ꓖꓶ ꓢꓯꓼ ꓩꓴ ꓟꓽ ꓙ ꓔ ꓕꓽ ꓠꓽ ꓠꓲ ꓥꓳ ꓡꓰ ꓕꓲ ꓖ ꓕꓲ ꓘꓶꓽ ꓤ ꓔꓲ ꓖꓽ ꓡꓯꓼ ꓡꓯꓼ ꓔꓲ ꓗ ꓣꓳ ꓬꓰ ꓠꓯ ꓞꓲ ꓡꓲ ꓟꓶ ꓡꓲ ꓔꓲ ꓠꓽ ꓠꓲ ꓪꓴꓸ ꓡꓰ ꓟꓸ ꓒ ꓐꓴ ꓚ ꓪ ꓡꓰ ꓔꓲ ꓠꓲ ꓟꓽ ꓗꓷ ꓡ ꓠꓯ ꓥꓳ ꓡꓰ ꓪꓴꓸ ꓡꓰ ꓡ ꓐꓯ ꓖꓶ ꓠꓲ ꓪꓴ-ꓢ ꓐꓯ ꓘꓶ ꓕꓱ ꓟ ꓗꓪ ꓚꓳ ꓡꓯꓼ ꓫꓵ ꓦ ꓜꓽ ꓓꓴ ꓒꓬꓱꓼ ꓡ ꓠꓹ ꓟ ꓐꓱ ꓶ ꓠꓽ ꓠꓲ ꓪꓴ-ꓢ ꓔꓯ ꓫꓸ ꓟꓳ ꓠꓯꓹ ꓟ ꓮꓸ ꓫꓵ ꓑꓶꓸ ꓓꓴ ꓮ ꓡꓲ ꓢꓲ ꓫꓸ ꓟꓳ ꓡꓯ ꓐꓯ ꓕꓲ ꓘꓳ ꓡꓱꓸꓼ ꓗꓪ ꓪꓴ-ꓢ ꓡꓰ ꓣꓳ ꓐꓴ ꓔꓯ ꓧꓳꓽ ꓗꓳꓸ ꓖꓶ ꓡ ꓟ ꓑꓶꓸ ꓓꓴ ꓫꓸ ꓟꓳ ꓐꓯ ꓓꓴ ꓟꓽ ꓟꓽ ꓠꓽ ꓠꓽ ꓔꓲ ꓐꓯ ꓡꓯ꓿ ꓪꓴ-ꓢ ꓡꓰ ꓣꓳ ꓐꓴ ꓔꓯ ꓜꓽ ꓓꓴ ꓓꓳ ꓓꓴ ꓶꓼ ꓓꓴ ꓖꓪꓽ ꓓꓴ ꓠꓬꓲ ꓖꓴ ꓔꓬ ꓖꓴ ꓜꓽ ꓖꓶ ꓖꓶ ꓟ ꓑꓶꓸ ꓓꓴ ꓫꓸ ꓟꓳ ꓐꓰ ꓥ ꓟꓲ ꓡꓯꓼ ꓫꓵ ꓐꓯ ꓪ ꓡꓰ ꓝꓲ ꓐꓯ ꓓꓴ ꓟ ꓕꓱ ꓡꓱ ꓔꓲ ꓢꓯꓼ ꓖꓶ ꓠꓲꓹ ꓫꓵ ꓓꓴ ꓟ ꓥ ꓪ꓿ ꓖꓳ ꓟ ꓑꓶꓸ ꓓꓴ ꓫꓱꓸ ꓤ ꓟ ꓟꓵꓽ ꓗꓳꓸ ꓑꓳꓸ ꓕ ꓑꓳꓸ ꓫꓱꓸ ꓤ ꓡꓯꓽ ꓘꓳˍ ꓟ ꓟꓵꓽ ꓐꓰ ꓢꓯꓼ ꓖꓶ ꓡꓯꓽ ꓘꓳˍ ꓟ ꓟꓵꓽ ꓟꓽ ꓠꓽ ꓠꓽ ꓬꓰ ꓢꓲ ꓠꓬꓲ ꓣꓳ ꓤꓲ ꓦꓬꓼ ꓠꓬꓲ ꓔꓯ ꓡꓯꓼ ꓫꓵ ꓫꓬꓹ ꓔꓱꓹ ꓡꓯ ꓐꓰ ꓠꓲ ꓢꓯꓼ ꓖꓶ ꓠꓲꓹ ꓫꓵ ꓥ꓿ ꓪꓴꓸ ꓕꓽ ꓢꓲ ꓠꓲ ꓥ ꓪ꓿ ꓪꓴꓸ ꓕꓽ ꓠꓲ ꓠꓲ ꓣꓳ ꓐꓴ ꓫꓱꓸ ꓤ ꓟ ꓟꓵꓽ ꓮꓽ ꓟꓬꓹ ꓬꓰ ꓗꓷ ꓐꓯ ꓕꓽ ꓠꓽ ꓠꓲ ꓪꓴ-ꓢ ꓡꓰ ꓶꓼ ꓞꓳ ꓫꓱꓹ ꓞꓳ ꓡ ꓝꓸ ꓡꓳ ꓕꓱ ꓡꓱ ꓐꓯ꓿ ꓶꓼ ꓞꓳ ꓫꓱꓹ ꓞꓳ ꓡ ꓠꓹ ꓟ ꓐꓱ ꓶ ꓠꓽ ꓠꓲ ꓪꓴ-ꓢ ꓬꓲ ꓙꓵꓽ ꓗ ꓐꓰ ꓙꓵꓽ ꓚꓱꓹ ꓔꓯ ꓗꓼ ꓞꓳ ꓐꓲ ꓡꓰ ꓕꓽ ꓪꓴ-ꓢ ꓡꓰ ꓣꓳ ꓐꓴ ꓔꓯ ꓖꓶ ꓡ ꓓꓴ ꓥ꓿ ꓖꓳ ꓟ ꓘꓴꓽ ꓠꓯꓸꓼ ꓗꓪ ꓠꓽ ꓠꓲ ꓔꓲ ꓖꓶ ꓠꓯꓹ ꓟ ꓟꓵꓽ ꓶꓻ ꓠꓲ ꓮ ꓡꓲ ꓫꓵꓽ ꓙꓳˍ ꓐꓯ ꓠꓴ ꓟ ꓠꓽ ꓠꓲ ꓟꓶ ꓥ꓿ ꓞꓲ ꓐꓱ ꓕꓲ ꓐꓱ ꓬꓲ ꓪꓴꓸ ꓟꓲ ꓡ ꓟ ꓜꓽ ꓪꓳꓽ ꓡꓳ ꓪꓽ ꓐꓰ ꓞꓲ ꓐꓱ ꓕꓲ ꓐꓱ ꓮꓽ ꓙꓵ ꓠꓽ ꓠꓲ ꓪꓴ-ꓢ ꓔꓯ ꓟ ꓥ꓿ ꓡꓯꓼ ꓫꓴ ꓗꓳꓸ ꓑꓳꓸ ꓕ ꓑꓳꓸ ꓡꓲ ꓖꓶ ꓔꓲ ꓖꓶˍ ꓟ ꓟꓵꓽ ꓥ ꓟꓲ ꓡꓯꓼ ꓫꓴ ꓬꓰ ꓢꓲ ꓠꓬꓲ ꓦ ꓠꓯꓸꓼ ꓗꓪ ꓪꓴꓽ ꓡ ꓝꓲ ꓟꓽ ꓓ ꓟ ꓠꓽ ꓠꓲ ꓣꓳ ꓠꓲꓹ ꓟ ꓔꓲ ꓖꓶ ꓢꓲ ꓠꓬꓲ ꓤꓶꓻ ꓦꓬꓼ ꓠꓬꓲ ꓔꓯ ꓡꓯꓼ ꓫꓴ ꓪꓴꓽ ꓡ ꓝꓲ ꓡꓯ ꓐꓰ ꓢꓯꓼ ꓖꓶˍ ꓟ ꓐꓯ ꓘꓶ ꓕꓱ ꓗꓪ ꓥꓳ ꓪꓽ ꓘꓴˍ ꓠꓲ ꓮꓽ ꓐꓽ ꓐ ꓐꓽ ꓠꓴ ꓔꓯ ꓫꓸ ꓟꓽ ꓡꓳ꓿ ꓠꓬꓲꓸ ꓠꓬꓲ ꓟꓶꓽ ꓘꓶꓽ ꓗꓪ ꓥꓪ ꓠꓴꓽ ꓮꓽ ꓐꓽ ꓐ ꓐꓽ ꓠꓴ ꓔꓯ ꓫꓸ ꓟꓳ ꓐꓯ ꓠꓽ ꓟ ꓕꓲ ꓘꓶꓽ ꓡꓰ ꓥ ꓟ ꓑꓶꓸ ꓓꓴ ꓠꓬꓲ ꓬꓲ ꓕꓲ ꓟꓳꓼ ꓔꓯ ꓞꓳ ꓢꓲ ꓫꓸ ꓟꓳ ꓐꓯ ꓠꓲ ꓠꓴ ꓟꓲꓽ ꓙꓬ ꓗꓪ ꓠꓴ ꓐꓯ ꓘꓶꓽ ꓔꓯ ꓢꓳ ꓣꓴ ꓟꓶ ꓗꓷꓳ꓿ ꓥꓪ ꓠꓴꓽ ꓤꓶꓻ ꓦꓬꓼ ꓠꓬꓲ ꓠꓯꓸꓼ ꓗꓪ ꓠꓴ ꓜꓽ ꓓꓴ ꓓꓳ ꓓꓴ ꓜꓽ ꓖꓶ ꓖꓶˍ ꓟ ꓡꓰ ꓐꓰ ꓕꓲ ꓡꓬ ꓢꓴ ꓔꓯ ꓫꓱꓸ ꓤ ꓠꓹ ꓟ ꓟꓵꓽ ꓟꓰ ꓮ ꓡꓲ ꓬꓰ ꓠ ꓔ ꓔꓲ ꓖꓶˍ ꓟ ꓟꓵꓽ ꓮ ꓡꓲ ꓬꓰ ꓠ ꓔ ꓮꓽ ꓟꓬꓹ ꓫꓵꓽ ꓗꓪ ꓥꓪ ꓠꓴꓽ ꓢꓳ ꓣꓴ ꓟꓶ ꓗꓷ ꓪ꓿ ꓕꓱ ꓟ ꓮꓽ ꓙꓵ ꓔꓯ ꓥꓪ ꓠꓴꓽ ꓠꓲꓹ ꓟ ꓠꓯꓸꓼ ꓗꓪ ꓠꓴ ꓢꓲꓽ ꓫꓬ ꓟ ꓦ ꓡꓰ ꓔꓳꓹ ꓠꓷꓼ ꓖꓶ ꓢꓲ ꓠꓬꓲ ꓣꓱꓽ ꓬꓯꓼ ꓟ ꓝꓲꓸ ꓗꓪ ꓣꓱꓽ ꓐ ꓡ ꓠꓹ ꓟ ꓐꓱ ꓶ ꓠꓴ ꓢꓲꓽ ꓫꓬ ꓟ ꓦ ꓡꓰ ꓥ ꓟꓳꓸ ꓖꓶ ꓡꓯ ꓠꓴ ꓔꓯ ꓢꓸ ꓟꓴˍ ꓡꓳ꓿ ꓙꓵꓻ ꓕꓲ ꓟ ꓠꓯꓸꓼ ꓗꓪ ꓘꓳ ꓣꓴ ꓟꓶ ꓗꓷ ꓢꓴ ꓮꓽ ꓚꓵ ꓠꓬ ꓡꓯꓼ ꓕꓲ ꓐꓹ ꓐꓽꓳ ꓠꓴ ꓐꓯ ꓘꓶ ꓕꓱ ꓟ ꓑꓶꓸ ꓓꓴ ꓜꓻ ꓫꓱꓽ ꓓꓴ ꓐꓰ ꓜꓻ ꓫꓱꓽ ꓓꓴ ꓒꓱꓼ ꓡ ꓢꓲ ꓠꓬꓲ ꓪ ꓜꓲ ꓞꓲ ꓠꓲꓹ ꓕꓲ ꓘꓳꓼ ꓕꓽ ꓠꓽ ꓠꓲ ꓮꓽ ꓠꓲꓹ ꓟ ꓡꓰ ꓟꓽ ꓥ ꓐꓯ ꓢꓲ ꓠꓲ ꓪ ꓜꓲ ꓠꓴ ꓔꓯ ꓠꓯꓸꓼ ꓗꓪ ꓢꓯꓼ ꓕꓵꓼ ꓐ ꓡ ꓠꓹ ꓟ ꓐꓱ ꓶ ꓡꓯꓼ ꓫꓵ ꓠꓴ ꓗꓪ ꓐꓰ ꓶꓻ ꓥꓳ ꓙꓱꓽ ꓖꓶ ꓡꓯ ꓑ ꓙꓽ ꓟꓶ ꓗꓷ ꓟ ꓟꓸ ꓟꓲ ꓔꓯ ꓔꓳꓹ ꓠꓷꓼ ꓖꓶ ꓡꓯ ꓒꓵꓽˍ ꓟ ꓬꓰ-ꓢꓴ ꓙꓲ-ꓢꓴ ꓬꓲ ꓟꓵ ꓗꓪ ꓞꓳ ꓐꓹ ꓐ ꓡꓯ ꓓꓰꓽˍ ꓥꓳ꓿ ꓛꓳ ꓡꓱ ꓒꓵꓽ ꓡ ꓝꓲ꓿